ꓙꓽ ꓪꓴꓸ ꓗꓪ ꓪꓴ-ꓢ ꓔꓯ ꓮꓽ ꓘꓶꓸ ꓫꓸ ꓟꓳ ꓥ꓿ ꓮ ꓕꓯ ꓠꓬ ꓟꓲ ꓟꓲ ꓮꓽ ꓘꓶꓸ ꓗꓸ ꓛꓲˍ ꓟ ꓙ ꓫꓵ ꓑꓮꓲ ꓕꓱ ꓟ ꓗꓪ ꓕꓱ ꓡꓱ ꓪꓴ-ꓢ ꓐꓯ ꓘꓶꓽ ꓗꓪ ꓐꓰ ꓐꓱ ꓡꓯꓽ ꓘꓳ ꓠꓹ ꓟ ꓢꓯꓼ ꓖꓶ ꓠꓹ ꓟ ꓬꓲ ꓙꓵꓹ ꓕꓲ ꓟ ꓘꓴ ꓣꓴ ꓟꓶˍ ꓠꓬꓲ ꓮꓽ ꓘꓶꓸ ꓠꓲꓹ ꓘꓪ ꓫꓵ ꓓꓴ ꓙꓳˍ ꓡꓳ ꓥ꓿ ꓣꓳ ꓧꓪꓽ ꓗꓳ ꓓꓵꓽ ꓕꓲ ꓒꓳꓹ ꓗꓪ ꓐꓯ ꓕꓽ ꓠꓲ ꓢꓯꓼ ꓖꓶ ꓓꓴ ꓠꓲ ꓮꓸ ꓫꓵ ꓖꓶ ꓟꓽ ꓙꓳˍ ꓟ ꓥ꓿ ꓪꓴꓸ ꓡꓰ ꓖꓶ ꓦ ꓕꓲ ꓒꓳꓹ ꓗꓪ ꓦ ꓐꓯ ꓘꓶꓽ ꓥ ꓦ ꓜꓽ ꓓꓴ ꓕꓱ ꓡꓱ ꓑꓶ ꓖꓶ ꓠꓲꓹ ꓫꓵˍ ꓥ꓿ ꓪꓴꓸ ꓡꓰ ꓠꓬꓲ ꓣꓳ ꓔꓯ ꓢꓯꓸ ꓔꓬ ꓝꓲ ꓢꓴ ꓪꓴ-ꓢ ꓔꓯ ꓫꓸ ꓟꓳ꓿ ꓮ ꓕꓯ ꓬꓲ ꓙꓵꓹ ꓐꓱ ꓖꓶ ꓡ ꓢꓴ ꓟꓸ ꓒ ꓔꓯ ꓥ ꓟꓲ ꓮꓽ ꓘꓶꓸ ꓫꓸ ꓟꓳ ꓪ ꓥ꓿ ꓟꓸ ꓒ ꓠꓲ ꓔꓲ ꓟꓽ ꓐꓱ ꓡ ꓐꓯ ꓔꓴ ꓗꓪ ꓦꓰꓼ ꓠꓹ ꓟ ꓟꓽ ꓢ ꓟꓴ ꓥ꓿ ꓬꓲ ꓙꓵꓹ ꓟꓽ ꓙꓳ꓿ ꓪꓽ ꓜꓲꓽ ꓗꓪ ꓠꓬ ꓙ ꓫꓵ ꓑꓮꓲ ꓬꓰ ꓐꓯ ꓕꓽ ꓠꓬ ꓮꓽ ꓟꓯꓹ ꓘꓹ ꓡꓰ ꓟꓴ ꓥ꓿ ꓮꓽ ꓟꓯꓹ ꓘꓴ ꓜꓲ ꓢꓴ ꓜꓲꓽ ꓡꓯꓽ ꓘꓳ ꓢꓲ ꓠꓲ ꓘꓴ ꓜꓲ ꓢꓴ ꓕꓲ ꓟ ꓗꓪ ꓙꓳ ꓠꓲ ꓛꓲ ꓡꓱ ꓡꓯꓼ ꓡꓱ ꓬꓰ ꓠꓴ ꓟ ꓖꓶ ꓠꓬꓲꓽ ꓚꓱꓹ ꓢ ꓚꓱꓹ ꓪꓴꓸ ꓡꓰ ꓩꓴ ꓡ ꓕꓽ ꓠꓬ ꓮ ꓟꓸ ꓟꓲ ꓟ ꓔ ꓔꓲ ꓚ ꓕꓽ ꓠꓬ ꓜꓻ ꓟ ꓠꓬ ꓠꓬꓲꓽ ꓙꓲ ꓚꓬ ꓜꓽ ꓪ ꓡ ꓟꓴ ꓡꓳ ꓠꓬꓲꓽ ꓙꓲ ꓕꓲ ꓗꓪ ꓗꓪ ꓠꓬ ꓮꓽ ꓘꓶꓸ ꓡꓰ ꓦꓲ ꓟꓶ ꓡ꓿ ꓮ ꓖꓶ ꓕꓲ ꓝꓮꓲ ꓠꓲ ꓕꓲ ꓗꓪ ꓠꓲ ꓬꓲ ꓚ ꓟꓴ ꓖꓪ ꓟ ꓮꓽ ꓘꓶꓸ ꓟꓽ ꓙꓳ ꓫꓬ ꓠꓲ ꓟꓸ ꓟꓲ ꓪ ꓢꓲ ꓠꓬꓲꓽ ꓙꓲ ꓛꓲ ꓩꓴ ꓓꓴ ꓢꓪ ꓠꓬꓲ ꓥ ꓐꓯ ꓠꓴ ꓟ ꓪꓴꓸ ꓡꓰ ꓠꓬ ꓮꓽ ꓘꓶꓸ ꓫꓸ ꓟꓳ ꓪ ꓟꓽ ꓥ꓿ ꓣꓳ ꓫꓸ ꓟꓳ ꓟ ꓑꓮꓲ ꓕꓱ ꓟ ꓠꓬ ꓣꓳ ꓮꓽ ꓘꓶꓸ ꓬꓲ ꓙꓲꓽ ꓙꓳˍ ꓟ ꓕꓲ ꓫꓵꓽ ꓥꓳ꓿ ꓮ ꓕꓯ ꓥꓪ ꓚꓲ ꓛꓬ ꓤꓶꓻ ꓗꓪ ꓚꓳꓸ ꓥ ꓟꓲ ꓪꓴꓸ ꓡꓰ ꓢꓳ ꓟꓶˍ ꓫꓸ ꓟꓳ ꓠꓲꓹ ꓕꓱ ꓟ ꓙꓳ ꓠꓹ ꓟ ꓠꓬ ꓮꓽ ꓘꓶꓸ ꓣꓳ ꓚꓬꓸ ꓐꓷˍ ꓐꓯ ꓠꓴ ꓟ ꓪꓴ-ꓢ ꓐꓯ ꓘꓶꓽ ꓗꓪ ꓚꓳꓸ ꓐꓯˍ ꓟ ꓡꓰ ꓟꓽ ꓞꓲ ꓣꓳ ꓚꓲ ꓛꓬ ꓗꓪ ꓚꓳꓸ ꓥ ꓟꓲ ꓟꓽ ꓥ꓿ ꓪꓴꓸ ꓡꓰ ꓢꓳ ꓟꓶ ꓓꓴ ꓕꓱ ꓡꓰ ꓙꓳˍ ꓟꓽ ꓥ꓿ ꓪꓴꓸ ꓟ ꓑꓶꓸ ꓓꓴ ꓟꓲꓸ ꓟꓲ ꓣꓳ ꓫꓸ ꓟꓳ ꓠꓹ ꓟ ꓕꓱ ꓟ ꓮ ꓡꓲ ꓡꓰ ꓮ ꓡꓲ ꓫꓵꓽ ꓔꓯ ꓫꓸ ꓟꓳ ꓠ ꓔ ꓮꓽ ꓟ ꓔꓯ ꓫꓸ ꓟꓳ ꓠ ꓔ ꓐꓯˍ ꓟ ꓕꓱ ꓟ ꓔꓯ ꓟꓳꓸ ꓔꓲ ꓡꓰ ꓢꓯꓼ ꓖꓶ ꓓꓴ ꓥꓳ ꓥ꓿ ꓮ ꓕꓯ ꓠꓬ ꓣꓳ ꓫꓸ ꓟꓳ ꓠꓲꓹ ꓟꓽ ꓙꓳˍ ꓟ ꓘꓴꓽ ꓠꓯꓸꓼ ꓗꓪ ꓠꓬ ꓟꓽ ꓥ꓿ ꓘꓶꓻ ꓡꓶꓽ ꓓꓴ ꓪꓴꓸ ꓡꓰ ꓫꓸ ꓓꓴ ꓬꓲ ꓫꓵꓹ ꓙꓵꓽ ꓡꓰ ꓔꓳꓹ ꓜꓳꓽ ꓡ ꓐꓷˍ ꓢꓯꓼ ꓪꓽ ꓟꓽ ꓙꓳˍ ꓟꓽ ꓥ꓿ ꓣꓳ ꓫꓸ ꓟꓳ ꓠꓲꓹ ꓟꓽ ꓙꓳˍ ꓟ ꓗꓪ ꓞꓳ ꓤ ꓔꓯ ꓣꓳ ꓔꓲ ꓙꓻ ꓡꓯꓽ ꓘꓳ ꓕꓯ ꓠꓬꓲ ꓪꓴꓸ ꓡꓰ ꓚꓽ ꓪ ꓟꓽ ꓥ꓿ ꓮ ꓠꓬꓲ ꓣꓳ ꓙꓲ-ꓢꓴ ꓢꓲ ꓤ ꓐꓴ ꓠꓯꓸꓼ ꓗꓪ ꓣꓳ ꓫꓸ ꓟꓳ ꓠꓹ ꓟ ꓠꓬ ꓬꓲ ꓓꓽ ꓟ ꓠꓬ ꓠꓬꓲꓽ ꓚꓱꓹ ꓕꓱ ꓡꓰ ꓙꓳˍ ꓐꓷˍ ꓥ꓿ ꓮ ꓕꓯ ꓬꓲ ꓪꓴꓸ ꓕꓲ ꓚꓱꓹ ꓟ ꓠꓽ ꓠꓲ ꓣꓳ ꓪꓴ-ꓢ ꓔꓯ ꓣꓳ ꓫꓸ ꓟꓳ ꓗꓴˍ ꓟ ꓕꓱ ꓟ ꓥ ꓪ ꓥ꓿ ꓪꓴ-ꓢ ꓔꓯ ꓫꓸ ꓟꓳ ꓗꓴˍ ꓟ ꓕꓱ ꓟ ꓠꓬ ꓮꓽ ꓘꓶꓸ ꓣꓳ ꓚꓲˍ ꓟ ꓕꓲ ꓫꓵꓽ꓿ ꓮ ꓕꓯ ꓠꓬꓲꓽ ꓫꓵꓽ ꓕꓲ ꓫꓵꓽ ꓗꓪ ꓣꓳ ꓫꓸ ꓟꓳ ꓠꓹ ꓟ ꓕꓱ ꓟ ꓔꓯ ꓟꓳꓸ ꓕꓽ ꓐꓯ ꓕꓽ ꓠꓲꓹ ꓕꓲ ꓣꓳ ꓛꓳꓽ ꓕꓲ ꓣꓳ ꓫꓸ ꓟꓳ ꓡꓯꓽ ꓘꓳ ꓠꓹ ꓟ ꓕꓱ ꓟ ꓥ ꓟꓲ ꓮꓽ ꓘꓶꓸ ꓣꓳ ꓚꓲˍ ꓐꓷˍ ꓐꓯ ꓕꓱ ꓟ ꓥꓪ ꓜꓶꓻ ꓗꓪ ꓥ ꓟꓲ ꓕꓱ ꓡꓰ ꓢꓳ ꓟꓶˍ ꓥ꓿ ꓮ ꓡꓲ ꓠꓬ ꓓꓴ ꓓꓴ ꓤ ꓕꓱ ꓡꓱ ꓖꓬ ꓥꓳ꓿ ꓮ ꓪꓴꓸ ꓕꓲ ꓕꓳ ꓗꓪ ꓥ ꓪꓴ-ꓢ ꓔꓯ ꓣꓳ ꓫꓸ ꓟꓳ ꓠꓹ ꓟ꓾ ꓮ ꓪꓴꓸ ꓕꓲ ꓕꓳ ꓗꓪ ꓣꓳ ꓪꓴ-ꓢ ꓔꓯ ꓫꓸ ꓟꓳ ꓠꓹ ꓟ ꓕꓱ ꓟ ꓠꓬ ꓮꓸ ꓫꓵ ꓑꓶꓸ ꓓꓴ ꓣꓳ ꓪꓴ-ꓢ ꓔꓯ ꓣꓳ ꓫꓸ ꓟꓳ ꓠ ꓔ ꓥ ꓐꓯ ꓕꓽ ꓠꓬ ꓪꓴ-ꓢ ꓠꓬ ꓣꓳ ꓔꓯ ꓡꓯꓼ ꓕꓲ ꓟꓶ ꓥ꓿ ꓕꓱ ꓟꓲ ꓟꓬ ꓥꓪ ꓤ ꓠꓴ ꓐꓱ ꓶ ꓐꓯ ꓢꓲ ꓠꓲ ꓒꓴ ꓕꓲ ꓦ ꓕꓲ ꓔꓴ ꓕꓲ ꓟꓶ ꓕꓱ ꓡꓱ ꓖꓴ ꓡꓳꓹ ꓫꓵ ꓟꓽ ꓙꓳˍ ꓟꓶ ꓥ꓿ ꓣꓳ ꓟꓽ ꓟꓳꓻˍ ꓟꓽ ꓟꓳꓻˍ ꓟ ꓑꓶꓸ ꓓꓴ ꓕꓲ ꓧꓪꓸ ꓧꓪ ꓠꓬ ꓫꓸ ꓟꓳ ꓟꓽ ꓗꓴꓸ ꓡꓰ ꓗꓷ ꓣꓳ ꓫꓬꓼ ꓠꓯ ꓕꓱ ꓟ ꓥꓪ ꓢꓯꓼ ꓕꓵꓼ ꓢꓲ ꓪꓽ ꓦꓴ ꓫꓵꓽ ꓥ꓿ ꓥꓪ ꓓꓻ ꓥꓪ ꓢꓯꓼ ꓕꓵꓼ ꓢꓲ ꓠꓲ ꓥꓪ ꓢꓯꓼ ꓪꓽ ꓗꓪ ꓐꓰ ꓧꓪ ꓔꓳ ꓫꓵꓽ ꓐꓯ ꓠꓲ ꓞꓳ ꓤ ꓠꓬ ꓪꓴꓸ ꓡꓰ ꓓꓵꓽ ꓙꓽ ꓢꓴ ꓖꓶ ꓙꓳ ꓡ ꓥ ꓕꓲ ꓧꓪꓸ ꓧꓪ꓿ ꓪꓴꓸ ꓡꓰ ꓖꓶ ꓣꓳ ꓙꓲ ꓙꓲ ꓓꓵꓽ ꓙꓽ ꓠꓬꓲ ꓕꓽ ꓠꓬ ꓙꓳˍ ꓟ ꓮꓽ ꓙꓵ ꓔꓯ ꓠꓬ ꓪꓴ-ꓢ ꓡꓰ ꓚꓰꓼ ꓔ ꓟ ꓥ ꓡꓳ ꓟꓶ ꓥ꓿ ꓬꓲ ꓠꓲ ꓟꓽ ꓚꓰꓼ ꓔ ꓟ ꓕꓲ ꓫꓵꓽ ꓟꓲ ꓟꓽ ꓙꓳˍ꓿ ꓮ ꓕꓽ ꓟꓲ ꓟꓲ ꓣꓳ ꓜꓱꓽ ꓔꓬ ꓟ ꓣꓳ ꓣꓱꓽ ꓔꓬ ꓟ ꓕꓲ ꓫꓵꓽ ꓡꓰ ꓕꓲ ꓫꓵꓽ ꓗꓪ ꓮꓽ ꓙꓵ ꓗꓪ ꓠꓬ ꓪꓴ-ꓢ ꓚꓰꓼ ꓔ ꓟ ꓡꓯꓼ ꓟꓲꓽ ꓕꓱ ꓟ ꓔꓯ ꓣꓳ ꓢꓲ ꓠꓲ ꓜꓱꓽ ꓠꓬꓲ ꓫꓵꓽ ꓥꓳ ꓥ꓿ ꓮ ꓡꓲ ꓠꓬꓲ ꓚꓰꓼ ꓔ ꓐꓯˍ ꓟ ꓐꓰ ꓫꓬꓹ ꓔ ꓐꓯˍ ꓟ ꓠꓬ ꓟꓽ ꓫꓱꓸ ꓡꓯꓽ ꓘꓳ ꓟꓶ ꓥ꓿ ꓚꓰꓼ ꓔ ꓐꓯˍ ꓟ ꓠꓬ ꓮꓸ ꓫꓵ ꓟꓽ ꓙꓳˍ ꓕꓱ ꓡꓱ ꓖꓳꓽ ꓟ ꓗꓪ ꓙꓳ ꓔꓯ ꓥꓳꓽ ꓐꓯˍ ꓠꓬ ꓢꓲ ꓗꓶꓸ ꓕꓲ ꓟ ꓙꓳ ꓡ ꓝꓲ ꓐꓯ ꓕꓽ ꓠꓬ ꓢꓲ ꓗꓶꓸ ꓕꓲ ꓟ ꓙꓳ ꓡ ꓟ ꓪꓴꓸ ꓟ ꓔꓯ ꓠꓬꓲ ꓚꓰꓼ ꓐꓯ ꓫꓵ꓿ ꓪ ꓡꓰ ꓥ ꓟꓲ ꓠꓴ ꓪꓽ ꓚꓴ ꓕꓲ ꓟ ꓗꓪ ꓙꓳ ꓢꓲ ꓗꓶꓸ ꓕꓲ ꓟ ꓡ ꓚ ꓓꓴ ꓗꓶꓸ ꓕꓲ ꓟ ꓫꓬꓹ ꓟ ꓠꓬꓲ ꓚꓰꓼ ꓟꓽ ꓥꓳ ꓫꓵꓽ ꓟ ꓠꓬꓲ ꓫꓬꓹ ꓔꓳ ꓫꓵꓽ ꓟꓽ ꓥ꓿ ꓪꓴꓸ ꓡꓰ ꓬꓲ ꓟꓸ ꓟꓲꓽ ꓟ ꓡꓰ ꓙꓳˍ ꓐꓯ ꓠꓴ ꓚꓬꓹ ꓪ ꓡ ꓟ ꓥ꓿ ꓪ ꓠꓬꓲ ꓪꓴ-ꓢ ꓡꓰ ꓚꓰꓼ ꓔ ꓐꓯ ꓕꓽ ꓠꓬ ꓣꓳ ꓬꓲ ꓪꓴꓸ ꓕꓲ ꓠꓬꓲ ꓗꓪ ꓠꓬ ꓪꓴ-ꓢ ꓠꓬ ꓮꓸ ꓫꓵ ꓚꓰꓼ ꓥ꓿ ꓠꓬꓲ ꓟꓳꓻ ꓓꓴ ꓬꓲ ꓪꓴꓸ ꓕꓲ ꓠꓬꓲ ꓗꓪ ꓠꓬ ꓠꓬꓲ ꓟꓳꓻ ꓓꓴ ꓧꓶꓸ ꓕꓯ ꓚꓰꓼ ꓟ ꓥ꓿ ꓕꓲ ꓧꓪꓹ ꓧꓪ ꓥ ꓠꓴ ꓖꓶ ꓮꓽ ꓘꓶꓸ ꓕꓲ ꓮ ꓡꓲ ꓗꓴꓸ ꓔ ꓑꓳꓸ ꓐꓯ ꓡꓯꓽ ꓘꓳ ꓓꓴ ꓙꓳ꓿ ꓠꓬꓲ ꓟꓳꓻ ꓓꓴ ꓚꓰꓼ ꓕꓽ ꓠꓬ ꓟꓲꓽ ꓟꓲ ꓦ ꓐ ꓡꓰ ꓟꓽ ꓙꓳ ꓢꓲ ꓠꓲ ꓮ ꓡꓲ ꓢꓲ ꓢꓪꓸ ꓔ ꓥ ꓐꓯ ꓠꓲ ꓟꓽ ꓥ꓿ ꓪꓴꓸ ꓡꓰ ꓐꓯ ꓧꓳꓽ ꓓꓴ ꓖꓶ ꓙꓳ꓿ ꓪꓴꓸ ꓡꓰ ꓖꓶ ꓟ ꓪꓴꓸ ꓟ ꓗꓪ ꓖꓬ ꓐꓯ ꓠꓬ ꓟꓸ ꓟꓲ ꓟꓽ ꓘꓶꓸ ꓫꓵꓻ ꓡ ꓠꓴ ꓔ ꓠꓲ ꓟꓽ ꓖꓰ ꓢꓲ ꓪ ꓐꓯ ꓠꓴ ꓥ꓿ ꓮ ꓕꓽ ꓠꓬꓲ ꓠꓬꓲ ꓕꓲ ꓠꓬꓲ ꓗꓪ ꓠꓬ ꓣꓳ ꓟꓴꓽ ꓗꓪ ꓐꓰ ꓬꓲꓻ ꓙꓬ ꓕꓱ ꓟ ꓐꓱ ꓩ ꓟ ꓟꓴ ꓥ꓿ ꓬꓲꓻ ꓙꓬ ꓠꓬ ꓟꓵꓽ ꓪꓴꓽ ꓗꓪ ꓫꓬꓻ ꓗꓷ ꓔ꓾ ꓟꓲ ꓠꓯ ꓠꓯꓸ ꓗꓪ ꓫꓬꓻ ꓗꓷ ꓔ ꓡꓰ ꓖꓬ ꓮ ꓕꓽ ꓡꓰ ꓐꓱ ꓩ ꓟ ꓟꓴꓽ ꓗꓪ ꓟꓲ ꓠꓯ ꓬꓲꓻ ꓙꓬ ꓕꓱ ꓟ ꓐꓱ ꓡꓯꓽ ꓘꓳˍ ꓟ꓿ ꓮ ꓕꓽ ꓢ ꓠꓬꓲ ꓕꓲ ꓠꓬꓲ ꓗꓪ ꓠꓬ ꓣꓳ ꓢꓷꓸ ꓓ ꓟ ꓡꓰ ꓐꓰ ꓢꓲꓹ ꓜꓲ ꓡꓳ ꓜꓲ ꓟꓶ ꓥ ꓟꓲ ꓠꓯ ꓗꓪ ꓪꓴꓸ ꓡꓰ ꓣꓱꓽ ꓡ ꓝꓲˍ ꓟ ꓪꓴꓸ ꓟ ꓔꓯ ꓟꓳꓻ ꓥ ꓪ꓿ ꓮ ꓕꓽ ꓡꓲ ꓠꓬꓲ ꓕꓲ ꓠꓬꓲ ꓗꓪ ꓥꓳ ꓐꓯ ꓠꓬ ꓪꓴ-ꓢ ꓠꓲ ꓚꓰꓼ ꓟ ꓗꓪ ꓠꓬ ꓢꓲ ꓤ ꓐꓯ ꓟ ꓟꓶ ꓥ ꓣꓳ ꓬꓲ ꓝꓲꓸ ꓡꓲ ꓢꓴ ꓥꓪ ꓠꓬ ꓬꓲ ꓝꓲꓸ ꓐꓯ ꓟ ꓥ ꓬꓰ ꓓꓰ ꓪꓴꓸ ꓓꓴ ꓕꓱ ꓟ ꓚꓰꓼ ꓣꓳ ꓫꓵꓽ ꓥꓳ꓿ ꓙꓬ ꓝꓲꓸ ꓞꓻ ꓝꓲꓸ ꓟꓶꓽ ꓦ ꓜꓯꓼ ꓝꓲꓸ ꓟꓶꓽ ꓥ꓿ ꓮ ꓕꓽ ꓠꓬ ꓟꓳꓼ ꓡꓳ ꓢ ꓘꓪ ꓪꓴꓸ ꓡꓰ ꓚꓰꓼ ꓟ ꓐꓱ ꓩꓴ ꓡ ꓟ ꓥ ꓪ ꓥ꓿ ꓮ ꓕꓽ ꓟ ꓗꓸ ꓠꓯꓸ ꓕꓽ ꓠꓬ ꓪꓴ-ꓢ ꓠꓬ ꓮꓽ ꓙꓵ ꓪꓴꓸ ꓡꓰ ꓙꓽ ꓖꓶ ꓓꓳ ꓐꓯ ꓕꓽ ꓠꓬ ꓮꓸ ꓫꓵ ꓚꓰꓼ ꓐꓯ ꓕꓽ ꓠꓬ ꓙꓱꓽ ꓤ ꓟ ꓞꓲ ꓟꓶꓽ ꓥ꓿ ꓟꓲ ꓠꓯ ꓗꓪ ꓙꓳˍ ꓟ ꓠꓬꓹ ꓫꓵꓽ ꓠꓬꓹ ꓙꓵꓽ ꓧꓪꓽ ꓫꓵꓽ ꓧꓪꓽ ꓙꓵꓽ ꓕꓲ ꓪꓴꓻ ꓫꓵꓽ ꓕꓲ ꓠꓶꓸ ꓫꓵꓽ ꓟꓳꓻ ꓟꓽ ꓟꓵ ꓫꓵꓽ ꓟꓶꓽ ꓥ꓿ ꓟꓲ ꓟꓲ ꓗꓪ ꓛꓲ ꓢꓷꓸ ꓠꓲꓹ ꓙꓳ ꓒ ꓐꓴ ꓮ ꓡꓲ ꓧꓪ ꓡꓰ ꓟꓲ ꓡꓰ ꓟꓲ ꓖꓴ ꓟꓽ ꓓ ꓟꓶꓽ ꓥ꓿ ꓪꓴꓸ ꓡꓰ ꓕꓲ ꓫꓵꓽ ꓗꓸ ꓠꓯꓸ ꓕꓲ ꓫꓵꓽ ꓪꓴꓸ ꓡꓰ ꓟꓳꓻ ꓡꓳ ꓫꓵꓽ ꓪꓴꓸ ꓡꓰ ꓙꓳˍ ꓢꓯꓸ ꓫꓵꓽ ꓢꓯꓸ ꓙꓵꓽ ꓪꓴ-ꓢ ꓚꓰꓼ ꓔ ꓟ ꓪ ꓕꓽ ꓠꓬ ꓮ ꓟ ꓚꓰꓼ ꓓꓳ ꓐꓯ ꓕꓽ ꓠꓬ ꓮꓸ ꓫꓵ ꓑꓶꓸ ꓓꓴ ꓪꓴꓸ ꓡꓰ ꓠꓽ ꓥꓪꓽ ꓠꓬꓲ ꓗꓪ ꓢꓲ ꓚꓰꓼ ꓥ ꓐꓯ ꓕꓽ ꓠꓬ ꓢꓯꓸ ꓫꓵꓽ ꓕꓱ ꓟ ꓠꓬ ꓜꓽ ꓠ ꓔꓳꓸ ꓫꓵꓽ ꓓꓳ ꓠ ꓔꓳꓸ ꓫꓵꓽ ꓟꓶꓽ ꓥ꓿ ꓪ ꓑꓶꓸ ꓓꓴ ꓖꓪ ꓟꓵꓽ ꓛꓱꓹ ꓟꓵꓽ ꓗ ꓔ ꓟ ꓗꓪ ꓧꓪꓽ ꓓꓴ ꓚꓰꓼ ꓩꓴ ꓐꓯ ꓠꓬ ꓮꓸ ꓫꓵ ꓜꓽ ꓓꓴ ꓟꓽ ꓙꓳ ꓢꓲ ꓠꓲ ꓫꓵꓻ ꓖꓶ ꓫꓵꓻ ꓡ ꓗꓴꓸ ꓟꓶꓽ ꓥ꓿ ꓪ ꓡꓰ ꓖꓶ ꓪꓴ-ꓢ ꓠꓬ ꓙꓽ ꓖꓶˍ ꓐꓯ ꓓꓴ ꓟ ꓪꓴꓸ ꓡꓰ ꓚꓽ ꓪ꓿ ꓪ ꓕꓽ ꓠꓬ ꓝꓮꓲ ꓪꓴꓸ ꓡꓰ ꓥꓪꓽ ꓫꓵꓽ ꓗꓪ ꓥꓪꓽ ꓠꓬꓲ ꓗꓪ ꓛꓲ ꓪꓴꓸ ꓡꓰ ꓚꓰꓼ ꓓꓳ ꓕꓽ ꓠꓬ ꓬꓲ ꓟꓶꓽ ꓗꓪ ꓠꓬ ꓞꓳ ꓤ ꓔꓯ ꓚꓰꓼ ꓐꓷˍ ꓥ꓿ ꓞꓳ ꓤ ꓔꓯ ꓚꓰꓼ ꓟ ꓕꓱ ꓟ ꓬꓲ ꓟꓸ ꓟꓲꓽ ꓥ ꓟꓬꓽ ꓘꓶꓸ ꓙꓳˍ꓿ ꓕꓲ ꓠꓬ ꓙꓳˍ ꓟ ꓥ ꓕ ꓑꓳꓸ ꓔꓯ ꓙꓵꓽ ꓢꓴ ꓬꓰ ꓠꓹ ꓟ ꓞꓳ ꓤ ꓔꓯ ꓠꓬ ꓬꓲ ꓟꓶꓽ ꓗꓪ ꓞꓳ ꓡꓰ ꓚꓰꓼ ꓫꓵꓽ ꓥꓳ ꓥ꓿ ꓮ ꓕꓽ ꓠꓬ ꓪꓴ-ꓢ ꓥ ꓟꓲ ꓮ ꓓꓯꓼ ꓬꓲ ꓪꓽ ꓜꓽ ꓠꓹ ꓟ ꓓꓳ ꓠꓹ ꓟ ꓐꓱ ꓶ ꓢꓶꓹ ꓢꓶ ꓡꓴ ꓢꓶ ꓟꓶ ꓥ꓿ ꓪꓴꓸ ꓡꓰ ꓮꓽ ꓙꓵ ꓙꓽ ꓖꓶ ꓢꓲ ꓠꓲ ꓬꓲ ꓪꓽ ꓞꓳ ꓤ ꓚꓰꓼ ꓩꓴ ꓓꓳ ꓡꓳ ꓐꓯ ꓕꓽ ꓠꓬ ꓬꓲ ꓪꓽ ꓐꓱ ꓶ ꓠꓬ ꓢꓶꓹ ꓢꓶ ꓡꓴ ꓢꓶ ꓡꓰ ꓪꓴꓸ ꓡꓰ ꓧꓹ ꓜꓽ ꓕꓲ ꓖꓼ ꓜꓽ ꓕꓲ ꓖꓼ ꓢꓯꓸ ꓔꓬ ꓐ ꓡ ꓠꓹ ꓟ ꓪꓴꓸ ꓡꓰ ꓬꓰ ꓐꓷ ꓐꓯ ꓓꓴ ꓟ ꓕꓱ ꓡꓱ ꓚꓽ ꓪ ꓥ꓿ ꓪꓴꓸ ꓡꓰ ꓠꓬꓲ ꓕꓱ ꓗꓪ ꓣꓳ ꓢꓳ ꓟꓶ ꓓꓴ ꓕꓲ ꓫꓵꓽ ꓙꓳˍ ꓠꓴ ꓟ ꓠꓽ ꓠꓲ ꓟꓲ ꓟꓲ ꓣꓳ ꓜꓴꓻ ꓟ ꓕꓱ ꓡꓱ ꓢꓯꓸ ꓔꓬ ꓐ ꓡ ꓟ ꓣꓳ ꓞꓲ ꓪꓴꓽ ꓢꓴ ꓖꓶ ꓙꓳˍ ꓟ ꓥ꓾ 70 80 ꓘꓳꓼ ꓖꓶ ꓙꓳˍ ꓕꓱ ꓗꓪ 60 50 ꓚꓳ ꓐꓳ 34 ꓞꓲ ꓟ ꓥ꓾ ꓚꓳ ꓐꓳ ꓬꓲꓼ ꓡ ꓐꓯ ꓗꓪ ꓜꓽ ꓠꓱ ꓖꓶ ꓙꓳˍ꓿ ꓕꓲ ꓣꓳ ꓡꓰ ꓕꓲ ꓣꓳ ꓮꓽ ꓙꓵ ꓣꓳ ꓢꓯꓸ ꓔꓬ ꓐ ꓡ ꓟ ꓠꓬ ꓪꓴ-ꓢ ꓡꓰ ꓣꓳ ꓔꓯ ꓙꓽ ꓖꓶ ꓦ ꓪꓴꓸ ꓫꓵꓽ ꓥ ꓐꓯ ꓠꓴ ꓟ ꓕꓱ ꓡꓱ ꓚꓽ ꓪ ꓟ ꓥ꓿ ꓮꓸ ꓫꓵ ꓑꓶꓸ ꓓꓴ ꓥ ꓮꓸ ꓓꓯ ꓔꓯ ꓡꓰ ꓬꓲ ꓪꓽ ꓔꓯ ꓡꓰ ꓜꓽ ꓓꓴ ꓓꓳ ꓓꓴ ꓟ ꓡꓰ ꓧꓶꓸ ꓕꓯ ꓡꓰ ꓬꓲ ꓪꓽ ꓟꓽ ꓚꓬꓸ ꓕꓽ ꓡꓰ ꓮꓽ ꓙꓵ ꓙꓽ ꓖꓶ ꓦ ꓪꓴꓸ ꓫꓵꓽ ꓠꓯ ꓪꓴꓸ ꓑꓶꓸ ꓓꓴ ꓬꓲ ꓪꓽ ꓢꓯꓸ ꓔꓬ ꓐ ꓡ꓿ ꓮ ꓕꓽ ꓣꓳ ꓠꓬꓲꓸ ꓠꓬꓲ ꓕꓱ ꓡꓱ ꓢꓯꓸ ꓔꓬ ꓐ ꓡ ꓟ ꓥ ꓟꓲ ꓪꓴ-ꓢ ꓠꓲ ꓣꓳ ꓔꓯ ꓦꓵꓻ ꓙ ꓔꓬ ꓟ ꓥ꓿ ꓤ ꓠꓱ ꓣꓳ ꓦꓵꓻ ꓡ ꓕꓲ ꓠꓬꓲ ꓗꓪ ꓚꓳ ꓤ ꓠꓱ ꓕꓱ ꓕꓲ ꓣꓳ ꓔꓯ ꓮ ꓡꓲ ꓢꓲ ꓠꓲ ꓜꓽ ꓠꓹ ꓟ ꓓꓳ ꓠꓹ ꓟ ꓬꓲ ꓜꓶꓻ ꓗꓪ ꓡꓰ ꓞꓳ ꓙꓳ ꓠꓹ ꓟ ꓙꓲꓽ ꓠꓬ ꓪꓴ-ꓢ ꓠꓲꓹ ꓡꓰ ꓙꓽ ꓖꓶ ꓡ ꓐꓷ ꓐꓯ ꓓꓴ ꓟ ꓥ꓿ ꓮ ꓕꓽ ꓟꓴꓽ ꓖꓪ ꓕꓳ 139 ꓕꓱ 13 ꓝꓲꓸ ꓐꓰ 14 ꓝꓲꓸ ꓗꓪ ꓵ ꓠꓬꓲ ꓡꓳ ꓬꓰ ꓡꓯ ꓥ꓿ ꓕꓲ ꓠꓲꓹ ꓕꓲ ꓪꓽ ꓵ ꓠꓬꓲ ꓡꓯ ꓡꓯ꓿ ꓥꓪ ꓢꓲ ꓤ ꓠꓲꓹ ꓤ ꓔꓯ ꓠꓴ ꓡꓰ ꓚꓰꓼ ꓔ ꓢꓲ ꓥꓪ ꓟꓹ ꓟ ꓤ ꓘꓶꓻ ꓗꓪ ꓠꓴ ꓡꓰ ꓥꓪ ꓔꓯ ꓤꓯꓼ ꓔ ꓡꓳ꓿ 14 ꓝꓲꓸ ꓟ ꓥꓪ ꓠꓬ ꓠꓴ ꓔꓯ ꓫꓸ ꓟꓳ ꓖꓶˍ ꓥꓳ꓿ ꓮ ꓡꓲꓳ ꓐꓯ ꓠꓬ ꓠꓴ ꓡꓰ ꓥꓪ ꓔꓯ ꓓꓵꓽ ꓙꓽ ꓟꓶ ꓟꓶ ꓔꓲ ꓔ ꓡꓳ꓿ ꓠꓴ ꓟꓲꓽ ꓠꓬ ꓓꓵꓽ ꓙꓽ ꓟꓶ ꓓꓴ ꓥꓳ ꓐꓰ ꓥꓪ ꓢꓷꓸˍ ꓡꓳ꓿ ꓕꓱ ꓗꓪ ꓪꓴ-ꓢ ꓡꓰ ꓡ ꓞꓳ ꓔꓯ ꓚꓰꓼ ꓔ ꓟ ꓕꓱ ꓟ ꓠꓬ ꓞꓳ ꓤ ꓠꓲ ꓓꓵꓽ ꓙꓽ ꓠꓬꓲ ꓕꓽ ꓠꓬ ꓮꓽ ꓘꓶꓸ ꓓꓵꓽ ꓙꓽ ꓟꓶ ꓓꓴ ꓙꓳˍ ꓐꓷˍ ꓐꓯ ꓓꓴ ꓟ ꓕꓱ ꓡꓱ ꓐꓯ ꓔꓬ ꓥ꓿ ꓮ ꓕꓯ ꓠꓬ ꓣꓳ ꓠꓬꓲꓸ ꓠꓬꓲ ꓢꓷꓸ ꓠꓲ ꓙꓳ ꓡ ꓟ ꓦꓬꓼ ꓠꓬꓲ ꓗꓪ ꓞꓳ ꓤ ꓕꓱ ꓟ ꓮ ꓠꓬꓲ ꓛꓲ ꓓꓵꓽ ꓙꓽ ꓟꓶˍ ꓐꓯ ꓓꓴ ꓟ ꓪꓴꓸ ꓡꓰ ꓚꓲꓸ ꓚ ꓠꓬꓲ ꓕꓽ ꓬꓲ ꓥ꓿ ꓬꓲ ꓪꓴꓸ ꓕꓲ ꓫꓵꓽ ꓗꓪ ꓮꓽ ꓟꓯꓸ ꓫꓵꓽ ꓠꓬ ꓟꓽ ꓐꓯ ꓥ꓿ ꓬꓲ ꓪꓴꓸ ꓕꓲ ꓫꓵꓽ ꓗꓪ ꓠꓬ ꓣꓳ ꓢꓲꓽ ꓚ ꓢꓲꓽ ꓙꓴꓽ ꓕꓱ ꓟ ꓔꓯ ꓢꓪꓸ ꓠꓬꓲ ꓕꓽ ꓠꓬ ꓮ ꓠꓬꓲ ꓗꓪ ꓛꓲ ꓞꓳ ꓤ ꓔꓲ ꓣꓳ ꓟ ꓟꓽ ꓥ꓿ ꓕꓲ ꓪꓴꓽ ꓔ ꓖꓶ ꓠꓲ ꓢꓲꓽ ꓙꓴꓽ ꓕꓱ ꓟ ꓮꓽ ꓙꓵ ꓕꓱ ꓡꓱ ꓝꓸ ꓡꓯꓽ ꓘꓳ ꓩꓴ ꓡ ꓕꓽ ꓠꓬ ꓮ ꓠꓬꓲ ꓛꓲ ꓙꓳˍ ꓕꓯ 60,000 ꓟ ꓛꓲ ꓙꓳˍ ꓐꓷˍ ꓙꓳ꓿ 60,000 ꓮ ꓕꓽ ꓟꓲ ꓠꓯ ꓟꓲ ꓠꓯ ꓡꓴꓸ ꓕꓱ ꓟ ꓡꓰ ꓟꓽ ꓥ꓿ 24,900 ꓟ ꓡꓰ ꓪꓴꓸ ꓡꓰ ꓙꓳˍ ꓐꓷˍ꓿ ꓮ ꓕꓽ ꓣꓳ ꓗꓴ ꓓꓵꓽ ꓗꓪ ꓢꓲꓽ ꓚ ꓙꓲꓽ ꓕꓱ ꓟ ꓜꓰꓽ ꓧꓳꓽ ꓐꓯ ꓟꓲ ꓠꓯ ꓡꓴꓸ ꓕꓱ ꓟ ꓡꓰ ꓠꓬꓲꓽ ꓧꓶꓸ ꓛꓲ ꓪꓴꓸ ꓡꓰ ꓚꓳ ꓐ ꓡꓳ ꓫꓬꓼ ꓐꓷˍ ꓐꓯ ꓓꓴ ꓟ ꓠꓯꓸ ꓥ꓿ ꓮ ꓕꓽ ꓠꓬ ꓕꓲ ꓧꓪꓸ ꓧꓪ ꓣꓳ ꓙꓲ ꓟꓽ ꓐ ꓡ꓿ ꓮꓸ ꓫꓵ ꓑꓶꓸ ꓓꓴ ꓣꓳ ꓢꓲꓽ ꓙꓴꓽ ꓠꓽ ꓪꓴꓸ ꓠꓬꓲ ꓔꓯ ꓟꓽ ꓫꓵꓸ ꓓꓳ ꓐꓯ ꓕꓽ ꓠꓬ ꓟꓽ ꓥ ꓐꓷˍ꓿ ꓣꓳ ꓕꓲ ꓗꓴꓸ ꓕꓲ ꓓꓵꓽ ꓗꓪ ꓠꓬ ꓢꓲꓽ ꓙꓴꓽ ꓓꓽ ꓟ ꓙꓳˍ ꓟꓽ ꓥ꓿ ꓢꓲꓽ ꓙꓴꓽ ꓕꓲ ꓠꓶꓸ ꓫꓵꓽ ꓖꓶ ꓙꓳˍ꓾ ꓮ ꓔꓲꓸ ꓫꓵꓽ ꓖꓶ ꓙꓳˍ ꓡꓰ꓿ ꓕꓲ ꓗꓴꓸ ꓕꓲ ꓓꓵꓽ ꓠꓯꓸ ꓣꓳ ꓞꓳ ꓧꓪꓽ ꓥ ꓕ ꓑꓳꓸ ꓗꓪ ꓠꓬ ꓢꓲꓽ ꓙꓴꓽ ꓕꓲ ꓢꓲꓽ ꓙꓴꓽ ꓕꓱ ꓡꓱ ꓐꓲ ꓓꓳ ꓫꓵꓽ꓿ ꓮ ꓕꓯ ꓠꓴ ꓟꓽ ꓙꓲ ꓥꓳ ꓐꓯ ꓠꓬ ꓠꓴ ꓡꓯꓼ ꓠꓬꓲ ꓗꓪ ꓪꓴꓽ ꓪ ꓠꓬ ꓕꓲ ꓕꓶꓻ ꓠꓬ ꓕꓲ ꓕꓲ ꓗꓸ ꓠꓬꓲ ꓟꓽ ꓥ꓿ ꓒ ꓗꓸ ꓠꓬꓲ ꓕꓽ ꓫꓵꓽ ꓓꓳ ꓡ꓾ ꓢꓲꓽ ꓓꓳ ꓡ ꓪ꓾ ꓫꓵꓽ ꓓꓳ ꓡ ꓪ꓿ ꓪꓴꓸ ꓟ ꓠꓬ ꓢꓲꓽ ꓙꓴꓽ ꓟ ꓐꓶꓽ ꓣꓳ ꓫꓵꓽ꓿ ꓐꓶꓽ ꓬꓰ ꓟ ꓑꓶꓸ ꓓꓴ ꓣꓳ ꓗꓴꓸ ꓓꓵꓽ ꓕꓲ ꓗꓴꓸ ꓓꓵꓽ ꓗꓪ ꓠꓬ ꓢꓲꓽ ꓙꓴꓽ ꓟ ꓡꓰ ꓙꓳˍ ꓟ ꓑꓶꓸ ꓓꓴ ꓮꓽ ꓙꓵ ꓡꓰ ꓔꓯ ꓠꓬꓲ ꓕꓽ ꓠꓬ ꓮꓽ ꓢꓳ ꓐꓯˍ ꓟ ꓡꓰ ꓐꓰ 60,000 ꓛꓲ ꓟꓽ ꓛꓲ ꓪꓴꓸ ꓠꓬꓲ ꓫꓵꓸ ꓫꓵꓽ꓿ ꓪꓴ-ꓢ ꓠꓲ ꓣꓳ ꓔꓯ ꓪꓴꓸ ꓡꓰ ꓚꓰꓼ ꓦ ꓐꓷ ꓐꓯ ꓠꓴ ꓟ ꓠꓯꓸ ꓥ꓿ ꓮ ꓕꓯ ꓕꓲ ꓧꓪꓹ ꓧꓪ ꓥꓪ ꓡꓰ ꓪꓴꓸ ꓡꓰ ꓓꓵꓽ ꓙ ꓠꓬ ꓣꓳ ꓗꓴ ꓓꓵꓽ ꓗꓪ ꓠꓲ ꓖꓴ ꓟ ꓥ꓾ ꓠꓲ ꓖꓴ ꓟ ꓡꓰ ꓕꓱ ꓟ ꓡꓰ ꓘꓯꓼ ꓡꓯꓼ ꓐꓯ ꓠꓬ ꓮꓸ ꓫꓵ ꓑꓶꓸ ꓓꓴ ꓕꓱ ꓡꓱ ꓚꓰꓼ ꓦ ꓟꓲ ꓐꓯ ꓕꓲ ꓧꓪꓹ ꓧꓪ ꓡꓰ ꓓꓵꓽ ꓙ ꓕꓽ ꓟꓽ ꓥ ꓪ꓿ ꓮꓽ ꓘꓶꓸ ꓒꓵꓽˍ ꓟ ꓥ ꓣꓳ ꓠꓲ ꓖꓴ ꓬꓲ ꓘꓴꓽ ꓠꓯꓸꓼ ꓗꓪ ꓬꓲ ꓔꓯ ꓗꓽ ꓙ ꓢꓴ꓾ ꓠꓲ ꓖꓴ ꓕꓱ ꓟ ꓠꓬ ꓗꓽ ꓙ ꓢꓴ ꓥꓳ꓿ ꓮ ꓕꓽ ꓕꓱ ꓟ ꓬꓲ ꓘꓴꓽ ꓠꓯꓸꓼ ꓗꓪ ꓠꓬ ꓣꓳ ꓠꓲꓹ ꓟ ꓙꓳˍ ꓟ ꓥ꓾ ꓣꓳ ꓢꓲꓽ ꓒꓯꓼ ꓙꓳˍ꓾ ꓪꓴꓸ ꓗꓪ ꓳ ꓓꓲ ꓙꓳˍ ꓡꓰ ꓪꓴꓸ ꓔꓯ ꓠꓻ ꓡ ꓠꓹ ꓔ ꓟ ꓲ ꓜꓯꓼ ꓡ ꓠꓹ ꓔ ꓟ ꓮꓽ ꓙꓵ ꓠꓬ ꓔꓴ ꓗꓪ ꓪꓴꓸ ꓟ ꓔꓯ ꓗꓽ ꓙ ꓢꓴ ꓟ ꓠꓬ ꓣꓳ ꓠꓲ ꓖꓴ ꓕꓱ ꓟ ꓠꓲ ꓪꓴꓸ ꓡꓰ ꓪꓴ-ꓢ ꓠꓲ ꓪꓴꓸ ꓡꓰ ꓚꓰꓼ ꓪꓴꓸ ꓫꓬꓼ ꓐꓷˍ꓿ ꓪꓴꓸ ꓓꓵ ꓡꓰ ꓖꓶ ꓢꓪ ꓠꓬꓲ ꓣꓳ ꓓꓵ ꓟ ꓔꓯ ꓣꓳ ꓔꓳ ꓟ ꓕꓲ ꓟꓽ ꓗꓹ ꓐꓯ ꓪꓴꓸ ꓠꓶ ꓕꓲ ꓑꓹ ꓟꓽ ꓥ ꓡꓰ ꓗꓷ ꓡꓰ ꓟꓽ ꓢꓳ ꓥ ꓐꓷ ꓖꓴ ꓪꓴꓸ ꓡꓰ ꓬꓲ ꓐꓽ ꓙꓳ ꓕꓲ ꓫꓵꓽ ꓫꓵꓽ ꓘꓰꓹ ꓕꓯ ꓡ ꓖꓶ ꓠꓲ ꓪꓴꓸ ꓠꓶ ꓟ ꓔꓯ ꓗꓽ ꓜꓯꓼ ꓡꓳ ꓙ ꓠꓯ ꓪꓴꓸ ꓔ ꓟ ꓔꓯ ꓪꓴꓸ ꓔ ꓑꓳꓸ ꓔꓯ ꓪꓴ-ꓢ ꓠꓲ ꓗꓽ ꓕꓲ ꓡꓰ ꓟꓽ ꓘꓶꓻ ꓡꓶꓻ ꓠꓹ ꓟ ꓐꓱ ꓪꓴꓸ ꓗꓽ ꓟꓽ ꓢꓲ ꓗꓽ ꓪꓴꓸ ꓡꓰ ꓬꓲ ꓔꓯ ꓪꓴꓸ ꓡꓰ ꓑꓲꓸ ꓣꓳ ꓦ ꓐꓷ ꓐꓯ ꓓꓴ ꓟ ꓥ꓿ ꓪꓴꓸ ꓡꓰ ꓠꓬꓲ ꓣꓳ ꓠꓬꓲꓸ ꓟꓲ ꓦꓵꓻ ꓡ ꓕꓲ ꓠꓬꓲ ꓗꓪ ꓚꓳ ꓠꓬꓲꓸ ꓠꓬꓲ ꓗꓪ ꓛꓲ ꓣꓳ ꓔꓴ ꓗꓪ ꓞꓳ ꓟꓳꓽ ꓞꓳ ꓡꓯꓸ ꓤ ꓠꓱ ꓕꓲ ꓠꓬ ꓥꓳ꓿ ꓠꓬꓲꓸ ꓠꓬꓲ ꓦꓬꓼ ꓠꓬꓲ ꓗꓪ ꓛꓲ ꓣꓳ ꓔꓲ ꓢꓯꓸ ꓔꓬ ꓐ ꓡ ꓟ ꓠꓬꓲ ꓮꓽ ꓟ ꓡꓰ ꓣꓳ ꓔꓯ ꓦꓵꓻ ꓙ ꓔꓬ ꓓꓴꓽ ꓙ꓿ ꓪꓴ-ꓢ ꓡꓰ ꓦꓵꓻ ꓙ ꓔꓬ ꓟ ꓑꓶꓸ ꓓꓴ ꓣꓳ ꓪꓴ-ꓢ ꓔꓯ ꓣꓳ ꓫꓸ ꓟꓳ ꓓꓴ ꓬꓲ ꓡꓯ ꓥ꓿ ꓮ ꓕꓽ ꓟꓶ ꓠꓬ ꓬꓲ-ꓢ-ꓬ ꓕꓳ ꓶ 48 ꓕꓱ 13 ꓝꓲꓸ ꓗꓪ ꓣꓳ ꓮꓽ ꓙꓵ ꓢꓴ ꓕꓲ ꓡꓰ ꓵ ꓡꓯ ꓡꓯ ꓕꓲ ꓠꓬꓲ ꓢ ꓡꓯ ꓥꓪ ꓡꓯꓼ ꓒꓯꓹ ꓡꓰ ꓟꓲ ꓠꓯ ꓕꓲ ꓕꓲ ꓔꓶ ꓗꓷꓳ꓿ ꓥꓪ ꓡꓯꓼ ꓙ ꓡꓰ ꓟꓴꓽ ꓗꓪ ꓔꓯ ꓔꓱꓹ ꓗꓷꓳ꓿ ꓥꓪ ꓒ ꓘꓴ ꓗꓷ ꓠꓬ ꓟꓴꓽ ꓗꓪˍ ꓟꓲ ꓡꓲ ꓤ ꓡꓳ꓿ ꓔꓴ ꓗꓪ ꓠꓬ ꓠꓬꓲꓸ ꓠꓬꓲ ꓪꓴ-ꓢ ꓡꓰ ꓚꓰꓼ ꓔ ꓢꓲ ꓠꓲ ꓙꓳˍ ꓟ ꓙꓲ ꓔꓯ ꓠꓬ ꓪꓴ-ꓢ ꓡꓰ ꓪꓴꓸ ꓡꓰ ꓗꓪꓽ ꓫꓵꓽ ꓠꓬꓹ ꓐꓴ꓿ ꓮ ꓠꓲ ꓕꓲ ꓘꓶꓽ ꓤ ꓘꓴ ꓐꓯ ꓠꓬ ꓟꓴꓽ ꓗꓪ ꓖꓶ ꓕꓲ ꓞꓰꓻ ꓡ ꓥꓳ ꓐꓯ ꓫꓵꓽ ꓟ ꓥ꓿ ꓮꓽ ꓠꓱ ꓟ ꓠꓴꓽ ꓪꓽ ꓦꓬꓼ ꓠꓬꓲ ꓗꓪ ꓪꓴ-ꓢ ꓠꓲ ꓟꓴꓽ ꓗꓪ ꓗꓹ ꓘꓶꓽ ꓒꓴ ꓩꓴ ꓐꓯ ꓕꓽ ꓠꓬ ꓟꓶꓽ ꓦ ꓬꓰ ꓙꓰ ꓕꓱ ꓟ ꓠꓬ ꓟꓶ ꓥ꓿ ꓬꓲ ꓒꓲꓼ ꓕꓲ ꓟ ꓒꓴ ꓩꓴ ꓪ ꓡꓰ ꓕꓱ ꓡꓰ ꓣꓲ ꓡꓳ ꓫꓬꓼ ꓠꓯ ꓟꓶ ꓥ꓿ ꓟꓲ ꓠꓯ ꓗꓪ ꓙꓳ ꓖꓶ ꓣꓳ ꓟꓲ ꓠꓯ ꓗꓪ ꓟ ꓮꓸ ꓙꓬ ꓒꓴ ꓩꓴ ꓡ ꓕꓽ ꓠꓬ ꓬꓲ ꓒꓲꓼ ꓒꓴ ꓡ ꓕꓽ ꓠꓬ ꓕꓲ ꓙꓳ ꓮꓸ ꓙꓬ ꓠꓬ ꓟꓲ ꓠꓯ ꓗꓪ ꓙꓳ ꓟ ꓙꓲ ꓕꓲ ꓝꓴ ꓡ ꓪꓴꓸ ꓡꓰ ꓗꓹ ꓫꓵ꓿ ꓮ ꓕꓱ ꓟ ꓐꓯ ꓠꓲꓹ ꓫꓵ ꓟ ꓠꓬ ꓪꓴ-ꓢ ꓡꓰ ꓣꓳ ꓔꓯ ꓪꓴꓸ ꓡꓰ ꓗꓪꓽ ꓫꓵꓽ ꓙ ꓔꓬ ꓕꓽ ꓠꓬ ꓙꓳˍ ꓟ ꓚꓰꓼ ꓔ ꓟ ꓮꓽ ꓙꓵ ꓔꓯ ꓥ ꓟꓲ ꓪꓴ-ꓢ ꓠꓲ ꓪꓴꓸ ꓡꓰ ꓗꓪꓽ ꓫꓵꓽ ꓠꓬꓹ ꓥ ꓐꓯ ꓠꓴ ꓟ꓿ ꓪꓴꓸ ꓕꓽ ꓠꓬ ꓬꓲ ꓝꓲꓸ ꓬꓲ ꓦꓬꓼ ꓠꓬꓲ ꓟꓽ ꓥ꓿ ꓟꓴꓽ ꓞꓳ ꓟꓶꓽ ꓠꓷꓹ ꓕꓱ ꓡꓰ ꓙꓬ ꓝꓲꓸ ꓞꓻ ꓝꓲꓸ ꓕꓱ ꓡꓰ ꓪꓴ-ꓢ ꓡꓰ ꓚꓰꓼ ꓔꓳ ꓫꓵꓽ ꓥꓳ ꓥ꓿ ꓟꓲ ꓠꓯ ꓗꓪ ꓠꓬ ꓔꓲ ꓫꓬꓼ ꓡꓰ ꓖꓶ ꓟꓽ ꓙꓲˍ ꓐꓴˍ ꓟꓽ ꓥ꓿ ꓮ ꓕꓽ ꓔꓯ ꓥꓳꓽ ꓐꓯ ꓠꓬ ꓣꓳ ꓟꓬꓱꓽ ꓡꓳ ꓗꓪ ꓣꓳ ꓒ ꓠꓶˍ ꓟꓽ ꓥ ꓟꓶ ꓔꓲ ꓫꓵꓽ ꓖꓳ ꓪꓴꓸ ꓔꓯ ꓟꓳꓸ ꓗꓪ ꓟꓶꓽ ꓦ ꓡꓰ ꓡꓲ ꓖꓶ ꓡ ꓟ ꓐꓯ ꓠꓬ ꓙꓳ ꓒ ꓔꓯ ꓕꓲ ꓜꓴ ꓟ ꓟꓽ ꓥ꓿ ꓖꓳ ꓟꓶꓸ ꓕꓲ ꓜꓴ ꓟ ꓠꓬ ꓫꓵꓻ ꓖꓴ ꓓꓴ ꓟ ꓟꓽ ꓥ꓿ ꓮꓸ ꓙꓰ ꓙꓲꓽ ꓢꓲ ꓬꓲ ꓪꓽ ꓚ ꓠꓬ ꓪꓽ ꓓꓰ ꓟꓵꓽ ꓔꓴ ꓗꓪ ꓟꓶꓽ ꓦ ꓘꓶꓸ ꓜꓯꓼ ꓠꓬ ꓙꓳ ꓠꓬ ꓮꓸ ꓙꓰ ꓟꓽ ꓘꓶꓸ ꓙꓲꓽ ꓡꓳ ꓫꓵꓽ꓿ ꓪꓴꓸ ꓡꓰ ꓔ ꓞꓻ ꓔꓲ ꓞꓻ ꓙꓳ ꓙꓳ ꓞꓻ ꓠꓬꓹ ꓐꓯ ꓖꓶ ꓠꓲ ꓟꓽ ꓓ ꓐꓱ ꓫꓬ ꓠꓯ ꓞꓻ ꓐꓯ ꓠꓬ ꓣꓳ ꓮꓽ ꓘꓶꓸ ꓞꓻ ꓐꓯ ꓕꓯ ꓠꓬ ꓮ-ꓩꓵ-ꓣꓲ-ꓗ ꓟꓵꓽ ꓗꓪ ꓓꓵꓽ ꓙ ꓛꓲ ꓡ ꓟꓽ ꓥ꓿ ꓮ-ꓩꓵ-ꓣꓲ-ꓗ ꓟꓵꓽ ꓗꓪ ꓓꓵꓽ ꓙ ꓛꓲ ꓡ ꓟ ꓠꓬ ꓮ ꓡꓲ ꓥ ꓐꓯ ꓕꓯ ꓞꓻ ꓠꓬꓲꓽ ꓜꓲ ꓠꓲ ꓐꓯ ꓞꓲꓹ ꓖꓪꓽ ꓟꓽ ꓘꓴ ꓟꓽ ꓥ꓿ ꓟꓽ ꓖꓪꓽ ꓟꓽ ꓖꓪꓽ ꓕꓯ ꓠꓬ ꓟꓴꓽ ꓞꓻ ꓥ ꓟꓲ ꓔꓶꓸ ꓕꓯ ꓠꓬ ꓬꓲ ꓪꓽ ꓮ-ꓩꓵ-ꓣꓲ-ꓗ ꓡ ꓞꓳ ꓠꓬ ꓬꓲ ꓧꓪꓽ ꓡꓰ ꓗ ꓟꓯꓻ ꓓꓶꓽ ꓓꓶꓽ ꓗꓹ ꓟꓽ ꓥ꓿ ꓪꓴꓸ ꓟ ꓡꓰ ꓟꓽ ꓞꓲ ꓬꓴ ꓓꓵꓽ ꓗꓪ ꓠꓲ ꓟꓴꓽ ꓞꓻ ꓟꓽ ꓗꓶꓸ ꓔꓶꓸ ꓔ ꓪꓴꓽ ꓢꓲ ꓟꓽ ꓥ꓿ ꓪꓴꓸ ꓞꓱꓽ ꓟ ꓡꓰ ꓣꓳ ꓟꓽ ꓖꓰ ꓢꓲ ꓗꓪ ꓗꓶꓸ ꓡꓶꓽ ꓗꓶꓸ ꓡꓶꓽ ꓗꓶꓸ ꓡꓶꓽ ꓗꓷ ꓢꓲ ꓮ-ꓩꓵ-ꓣꓲ-ꓗ ꓡ ꓞꓳ ꓠꓯ ꓣꓳ ꓡꓰ ꓔꓲ ꓫꓵꓽ ꓫꓬ ꓟꓽ ꓙꓳ ꓥ꓿ ꓪꓴꓸ ꓞꓱꓽ ꓗꓶꓸ ꓡꓶꓽ ꓔ ꓔꓲ ꓠꓶꓸ ꓕꓲ ꓘꓴꓸ ꓗꓷ ꓚꓵꓽ ꓪ ꓔꓲ ꓫꓵꓽ ꓔꓳ ꓬꓰ ꓟ ꓠꓽ ꓟꓴꓽ ꓞꓻ ꓞꓻ ꓠꓬꓲ ꓜꓲ ꓠꓲ ꓪꓴꓸ ꓡꓰ ꓗꓷ ꓬꓰ ꓐꓷ ꓐꓯ ꓠꓴ ꓟ ꓠꓯ ꓪ ꓕꓽ ꓠꓬ ꓣꓳ ꓪꓴ-ꓢ ꓡꓰ ꓕꓱ ꓡꓱ ꓗꓪꓽ ꓫꓵꓽ ꓙ ꓔꓬ ꓟ ꓑꓶꓸ ꓓꓴ ꓪꓴ-ꓢ ꓔꓯ ꓣꓳ ꓮꓽ ꓘꓶꓸ ꓫꓸ ꓟꓳ ꓓꓴ ꓙꓳ꓿ ꓪ ꓕꓽ ꓠꓬ ꓝꓮꓲ ꓕꓲ ꓫꓵꓽ ꓠꓬ ꓕꓱ ꓡꓱ ꓥ ꓐꓷ꓿ ꓣꓳ ꓟꓴꓽ ꓖꓪꓽ ꓖꓪꓽ ꓔꓯ ꓟꓽ ꓥ ꓔꓯ ꓥꓳꓽ ꓕꓲ ꓫꓵꓽ ꓣꓳ ꓕꓯ ꓠꓬ ꓦ ꓐ ꓛꓲ ꓔꓯ ꓣꓳ ꓠꓲꓹ ꓠꓵ ꓢꓲ ꓔꓯ ꓔꓯꓺ ꓫꓵꓽ ꓟꓽ ꓥ꓿ ꓦ ꓐ ꓛꓲ ꓡꓰ ꓡꓴꓸ ꓡꓴꓸ ꓐꓯ ꓠꓬ ꓘꓶꓸ ꓐꓲꓽ ꓐꓯ ꓠꓲ ꓬꓲ ꓚꓽ ꓐꓯ ꓕꓽ ꓦ ꓐ ꓛꓲ ꓟ ꓑ ꓕꓬ ꓖꓰ ꓕꓽ ꓠꓽ ꓐꓲꓽ ꓫꓵꓽ ꓟꓽ ꓥ꓿ ꓬꓲ ꓘꓴꓽ ꓡꓴꓽ ꓔꓲ ꓘꓴꓽ ꓡꓴꓽ ꓣꓳ ꓙꓳ ꓟꓽ ꓥ꓿ ꓮꓸ ꓫꓵ ꓑꓶꓸ ꓓꓴ ꓥ ꓕꓽ ꓗꓳꓸ ꓤ ꓟ ꓮꓽ ꓘꓶꓸ ꓕꓯ ꓬꓰ ꓐ ꓗꓪ ꓕꓲ ꓑꓹ ꓕꓲ ꓢꓶꓽ ꓕꓯ ꓕꓲ ꓑꓹ ꓕꓲ ꓢꓶꓽ ꓕꓯ ꓤ ꓖꓪ ꓬꓲ ꓘꓴꓽ ꓡꓴꓽ ꓡꓰ ꓗꓷ ꓖꓳ ꓫꓵꓽ ꓥ꓿ ꓮ ꓕꓽ ꓣꓳ ꓟꓲ ꓠꓯ ꓓꓰ ꓡꓰ ꓟꓲ ꓠꓯ ꓓꓰ ꓡꓰ ꓮꓸ ꓫꓵ ꓑꓶꓸ ꓓꓴ ꓡꓰ ꓟꓽ ꓕꓯ ꓡ ꓐꓯ ꓕꓽ ꓠꓬ ꓪꓴ-ꓢ ꓠꓲ ꓟꓲꓽ ꓦꓲ ꓟꓵꓽ ꓪꓴꓽ ꓟꓽ ꓥ ꓕꓱ ꓡꓱ ꓚꓰꓼ ꓔ ꓐꓴ꓿ ꓮ ꓚꓰꓼ ꓔ ꓕꓽ ꓠꓬ ꓕꓲ ꓧꓪꓹ ꓧꓪꓹ ꓣꓳ ꓢ ꓘꓴ ꓕꓽ ꓗꓳ ꓤ ꓞꓰꓻ ꓐꓯ ꓢꓲ ꓜꓲꓽ ꓬꓰ ꓜꓲꓽ ꓬꓰ ꓕꓱ ꓡꓱ ꓟꓳꓻ ꓡꓰ ꓟꓽ ꓥ꓿ ꓮ ꓟ ꓠꓲ ꓗꓳ ꓤ ꓡꓳ ꓓꓰ ꓜꓽ ꓜꓽ ꓕꓶ ꓞꓰꓻ ꓡꓳ ꓫꓵꓽ꓿ ꓕꓲ ꓧꓪꓹ ꓧꓪꓹ ꓠꓲ ꓮ ꓔꓲ ꓪꓴꓽ ꓫꓵꓽ ꓮꓽ ꓐꓶꓹ ꓪꓴꓽ ꓫꓵꓽ ꓕꓱ ꓡꓱ ꓞꓰꓻ ꓡ ꓐꓯ ꓠꓬ ꓟꓲꓽ ꓦꓲ ꓕꓱ ꓟ ꓔꓯ ꓙ ꓡ ꓕꓽ ꓪꓴꓸ ꓡꓰ ꓟꓲ ꓠꓯ ꓗꓪ ꓟꓽ ꓛꓵꓽ ꓕꓽ ꓠꓬ ꓪꓴꓸ ꓡꓰ ꓮꓸ ꓔꓳꓸ ꓙꓬ ꓠ ꓪꓴꓸ ꓟ ꓙꓬ ꓟꓶ ꓠ ꓮ ꓕꓽ ꓟꓲ ꓠꓯ ꓔꓯ ꓟꓽ ꓕꓯꓼ ꓡ ꓠ ꓪꓴ-ꓢ ꓚꓴꓽ ꓬꓲꓹ ꓠꓽ ꓪꓴꓸ ꓡꓰ ꓬꓲꓼ ꓦ ꓐꓷˍ ꓐꓯ ꓠꓴ ꓟ ꓠꓯ꓿ ꓮ ꓕꓽ ꓣꓳ ꓟꓲ ꓠꓯ ꓗꓪ ꓥ ꓟꓲ ꓕꓲ ꓢꓶꓽ ꓢꓶꓽ ꓠꓬ ꓙꓬ ꓟꓽ ꓖꓴ ꓢꓲ ꓠꓲ ꓣꓳ ꓟꓲ ꓠꓯ ꓗꓪ ꓕꓯꓼ ꓡꓳ ꓫꓵꓽ ꓖꓶ ꓙꓳˍ꓿ ꓮ ꓕꓽ ꓪꓴꓸ ꓟ ꓠꓬ ꓮ ꓟꓶ ꓧꓪꓽ ꓒꓴ ꓟꓵꓽ ꓗꓪ ꓕꓲ ꓗ ꓗ ꓬꓲ ꓙꓱꓽ ꓗꓪ ꓧꓪ ꓠꓬꓲ ꓕꓽ ꓪꓴꓸ ꓡꓰ ꓕꓯ ꓠꓴ ꓟ ꓗꓪ ꓠꓲ ꓡꓴꓸ ꓡꓴꓸ ꓐꓯ ꓠꓲ ꓥ ꓡꓴꓽ ꓡꓰ ꓪꓴꓸ ꓡꓰ ꓟꓲ ꓠꓯ ꓟ ꓘꓴꓽ ꓘꓴꓽ ꓐꓯ ꓠꓲ ꓔꓳꓸ ꓬꓲ ꓛꓶꓻ ꓛꓶꓻ ꓟꓽ ꓛꓶꓻ ꓖꓶ ꓟꓽ ꓔ ꓡꓳꓸ ꓡꓳꓸ ꓔꓲ ꓔꓳꓸ ꓬꓯꓼ ꓠꓯ ꓪ ꓕꓽ ꓟ ꓠꓯ ꓠꓬ ꓗꓴ ꓤ ꓮꓽ ꓠꓱ ꓠꓱ ꓕꓽ ꓟꓽ ꓥ꓿ ꓗꓴ ꓤ ꓗꓪ ꓙꓳ ꓡꓰ ꓕꓯꓽ ꓢꓲ ꓠꓲ ꓐꓶꓽ ꓓꓴ ꓔꓶ ꓪꓴꓸ ꓡꓰ ꓙꓳˍ ꓥ꓿ ꓪꓴꓸ ꓡꓰ ꓥ ꓟꓲ ꓣꓳ ꓟꓲ ꓠꓯ ꓕꓱ ꓟ ꓐꓬ ꓡꓰ ꓗꓪ ꓛꓲ ꓪꓴꓸ ꓡꓰ ꓪꓴꓽ ꓔꓳꓸ ꓫꓵꓽ ꓠꓬ ꓟꓲ ꓠꓯ ꓔꓯ ꓟꓽ ꓜꓯꓼ ꓡ ꓝꓲˍ ꓟꓽ ꓥ꓿ ꓪꓴ-ꓢ ꓠꓲ ꓪꓴꓸ ꓡꓰ ꓡꓳꓸ ꓙ ꓢꓲ ꓠꓲ ꓪꓴ-ꓢ ꓚꓴꓽ ꓬꓲꓹ ꓠꓯꓸꓼ ꓗꓪ ꓟꓶꓽ ꓡꓰ ꓖꓴˍ ꓟ ꓟꓽ ꓥ ꓐꓯ ꓠꓬ ꓠꓬꓲ ꓗꓴ ꓤ ꓠꓬ ꓮꓸ ꓫꓵ ꓐꓯ ꓖꓴ ꓟꓽ ꓓ ꓕꓲ ꓙꓳˍ ꓥ꓿ ꓮꓽ ꓢꓳ ꓦ ꓐ ꓛꓲ ꓗꓪ ꓐꓯˍ ꓪ ꓡꓰ ꓦ ꓐ ꓛꓲ ꓗꓪ ꓑ ꓕꓬ ꓖꓰ ꓕꓽ ꓠꓯꓹ ꓘꓴꓽ ꓡꓴꓽ ꓕꓲ ꓘꓴꓽ ꓡꓴꓽ ꓣꓳ ꓙꓳ ꓟꓽ ꓐꓬ ꓥ꓿ ꓦ ꓐ ꓛꓲ ꓔꓯ ꓕꓽ ꓔꓯꓹ ꓪꓯꓼ ꓝꓲ ꓥ꓿ ꓮ ꓕꓽ ꓝꓮꓲ ꓕꓲ ꓘꓶꓽ ꓢꓯꓼ ꓖꓶ ꓡꓯꓽ ꓘꓳ ꓠꓲꓽ ꓫꓸ ꓟ ꓠꓬ ꓣꓳ ꓙꓲ-ꓢꓴ ꓢꓲ ꓤ ꓐꓴ ꓠꓬ ꓮ ꓕꓯ ꓥ ꓟꓲ ꓧꓪꓸ ꓡꓰ ꓔꓬ ꓟ ꓑꓶꓸ ꓓꓴ ꓪꓴ-ꓢ ꓔꓯ ꓣꓳ ꓫꓸ ꓟꓳ ꓠꓯꓹ ꓡꓳ ꓐꓯ ꓓꓴ ꓟ ꓥ꓿ ꓟꓴꓽ ꓖꓪ ꓕꓳ ꓶ 18 ꓕꓱ 48 ꓝꓲꓸ ꓗꓪ ꓡꓳꓸ ꓠꓬꓲ ꓡꓯ ꓥ꓿ ꓣꓳ ꓮꓽ ꓙꓵ ꓢꓴ ꓕꓲ ꓠꓲꓹ ꓕꓲ ꓪꓽ ꓵ ꓡꓯ ꓡꓯ꓿ ꓠꓴ ꓠꓬ ꓛꓳꓽ ꓙꓳ ꓢꓴ ꓗꓪ ꓐꓰ ꓥꓪ ꓔꓯ ꓡꓲ ꓗꓷ ꓝꓲ ꓢꓴ ꓥ ꓡꓳ꓿ ꓠꓴ ꓥꓪ ꓛꓳꓽ ꓙꓳ ꓢꓴ ꓔꓯ ꓟꓽ ꓑ ꓡꓴꓽ ꓜꓲꓽ ꓜꓲꓽ ꓑꓰꓹ ꓑꓰꓹ ꓬꓰ ꓢꓴ ꓥ ꓟꓲ ꓠꓴ ꓡꓰ ꓥꓪ ꓔꓯ ꓚꓱꓹ ꓓꓳ ꓡꓳ꓿ ꓕꓱ ꓟ ꓠꓬ ꓣꓳ ꓙꓲ-ꓢꓴ ꓠꓯꓸꓼ ꓗꓪ ꓧꓪꓸ ꓡꓰˍ ꓟ ꓑꓶꓸ ꓓꓴ ꓣꓳ ꓠꓬꓲꓸ ꓠꓬꓲ ꓪꓴ-ꓢ ꓔꓯ ꓫꓸ ꓟꓳ ꓐꓯ ꓔꓬ ꓫꓵꓽ ꓥꓳ꓿ ꓮ ꓕꓯ ꓠ ꓕꓲ ꓘꓶꓽ ꓠ ꓠꓬꓲ ꓗꓹ ꓠꓲ ꓮ ꓟꓶ ꓣꓳ ꓕꓱ ꓗꓪ ꓞꓳ ꓟꓳꓽ ꓐꓴ ꓕꓱ ꓡꓰ ꓜꓶꓻ ꓙꓳ ꓟꓬ ꓙꓳ ꓢꓲ ꓠꓲ ꓟꓲ ꓟꓲ ꓕꓱ ꓗꓪ ꓛꓲ ꓡ ꓕꓯ ꓠꓴ ꓗꓸ ꓠꓯꓸ ꓢꓲ ꓗꓪ ꓡꓳꓸ ꓠꓬꓲ ꓟꓽ ꓥ꓿ ꓠꓴ ꓜꓶꓻ ꓗꓪ ꓮꓽ ꓡ ꓫꓱ ꓫꓬꓹ ꓠꓬꓲ ꓧꓪꓹ ꓔꓳꓸ ꓣꓳ ꓪ꓿ ꓮꓽ ꓡ ꓫꓱ ꓫꓵ ꓥꓪ ꓓꓵꓽ ꓙꓽ ꓠꓬ ꓕꓲ ꓣꓳ ꓠꓯꓸꓼ ꓗꓪ ꓠꓬ ꓠꓬꓲꓽ ꓢ ꓧꓪꓹ ꓡꓲ ꓧꓪꓹ ꓠꓬ ꓙꓳˍ ꓥꓳ ꓟꓽ ꓥ꓿ ꓮ ꓡꓲ ꓖꓶ ꓙꓳˍ ꓥꓳ꓿ ꓮꓽ ꓡ ꓫꓱ ꓫꓬꓹ ꓠꓯ ꓮꓽ ꓡ ꓫꓱ ꓢꓲ ꓠꓬꓲ ꓢꓯꓼ ꓟ ꓘꓶꓽ ꓗꓪ ꓐꓱ ꓙꓽ ꓠꓯ ꓥ ꓣꓳ ꓡꓳ ꓥꓳ꓿ ꓪꓴꓸ ꓡꓰ ꓡꓲ ꓙꓰ ꓫꓵꓽ ꓠꓬꓹ ꓥꓳ꓿ ꓥꓪ ꓚꓲ ꓛꓬ ꓖꓶ ꓮ ꓔꓲ ꓪꓴꓸ ꓡꓰ ꓢꓷꓸ ꓙ ꓟꓳ ꓙ ꓠꓲꓽ ꓫꓸ ꓥ꓿ ꓮ ꓕꓽ ꓠꓬ ꓕꓱ ꓗꓪ ꓥꓪꓽ ꓫꓵꓽ ꓛꓲ ꓙꓳˍ꓿ ꓮ ꓕꓽ ꓬꓲ ꓪꓴꓸ ꓕꓲ ꓫꓵꓽ ꓗꓪ ꓠꓬ ꓥꓪ ꓤ ꓠꓱ ꓤ ꓕꓯ ꓟꓶꓽ ꓖꓸ ꓟꓵꓽ ꓗꓪ ꓥꓪ ꓠꓴꓽ ꓦꓵ ꓔꓶꓸ ꓠꓬ ꓟꓶꓽ ꓖꓸ ꓟꓵꓽ ꓗꓪ ꓠꓬꓹ ꓕꓯ ꓠꓬ ꓮꓸ ꓙꓬ ꓙꓵꓽ ꓝꓲꓸ ꓟ ꓔꓯ ꓥꓪ ꓠꓴꓽ ꓪꓴꓸ ꓡꓰ ꓮꓸ ꓙꓵ ꓡꓳ ꓗꓪ ꓗꓹ ꓕꓯ ꓕꓱ ꓡꓰ ꓕꓱ ꓟ ꓡꓰ ꓙ ꓖꓴ ꓕꓲ ꓟ ꓙꓳ ꓢꓲ ꓠꓲ ꓪꓴꓸ ꓗꓪ ꓮꓸ ꓙꓬ ꓠꓬ ꓮꓽ ꓘꓶꓸ ꓙꓲˍ ꓟꓽ ꓗꓴꓸ ꓐꓴ ꓗꓴꓸ ꓡꓰ ꓪꓴꓸ ꓡꓰ ꓙꓵꓽ ꓔꓯ ꓥꓳ꓿ ꓮ ꓤ ꓠꓱ ꓕꓽ ꓟꓽ ꓢꓷꓸ ꓢꓷꓸ ꓠꓲ ꓥꓪ ꓠꓴꓽ ꓖꓳ ꓡꓰ ꓬꓲ ꓘꓶꓽ ꓗꓪ ꓕꓲ ꓬꓲ ꓕꓲ ꓤ ꓙꓳ ꓢꓴ ꓟ ꓗꓪ ꓪꓴꓸ ꓡꓰ ꓗꓽ ꓠꓬꓹ ꓕꓯ ꓠꓬ ꓥꓪ ꓚꓴꓽ ꓒꓯꓹ ꓕꓲ ꓣꓳ ꓠꓬ ꓥꓪ ꓔꓯ ꓓꓵꓽ ꓩꓴ ꓡꓳ ꓬꓰ ꓠꓯ ꓮ ꓔꓲ ꓪꓴꓽ ꓕꓲ ꓣꓳ ꓠꓬ ꓕꓱ ꓡꓱ ꓓꓵꓽ ꓪ ꓙꓲ ꓘꓪ ꓠꓯꓸ ꓗꓪ ꓗꓳ ꓓꓵꓽ ꓟ ꓠꓲ ꓕꓱ ꓡꓱ ꓖꓶ ꓪ ꓕꓽ ꓥꓪ ꓗꓷ ꓚꓬ ꓡꓯꓼ ꓚꓬ ꓡ ꓡꓰ ꓬꓲ ꓟ ꓠꓯ ꓕꓽ ꓠꓬ ꓬꓲ ꓡꓯꓼ ꓒꓯꓹ ꓕꓲ ꓓꓵꓽ ꓡ ꓠꓴ ꓟ ꓔꓯ ꓔꓴ ꓗꓪ ꓔꓲ ꓔꓴ ꓗꓪ ꓣꓳ ꓟꓶ ꓡꓰ ꓫꓬ ꓠꓯ ꓪ ꓡꓰ ꓣꓳ ꓟꓶ ꓢꓲ ꓠꓲ ꓪ ꓕꓽ ꓝꓲ ꓥꓪ ꓗꓷ ꓜꓲ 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 ꓙꓳ ꓫꓬ ꓠꓯ ꓪ ꓕꓽ ꓬꓲ ꓠꓲ ꓕꓲ ꓧꓪ ꓕꓲ ꓚꓵ ꓩꓴ ꓡ ꓕꓽ ꓠꓬ ꓔ ꓑꓳꓸ ꓚꓵ ꓓꓳ ꓡꓳ ꓐꓯ ꓫꓬ ꓠꓯ ꓟ ꓥ꓿ ꓪ ꓕꓽ ꓔꓴ ꓗꓪ ꓬꓲ ꓙꓱ ꓔꓴ ꓗꓪ ꓕꓲ ꓢꓲ ꓒꓽ ꓬꓰ-ꓢꓴ ꓡꓰ ꓒꓲ-ꓕꓱ ꓔꓯ ꓮ ꓙꓵ ꓗꓪ ꓐꓰ ꓕꓱ ꓡꓱ ꓚꓱꓹ ꓙ ꓟ ꓖꓳ ꓟ ꓔꓯ ꓓꓵꓽ ꓙ ꓛꓲ ꓡ ꓟ ꓪ ꓕꓽ ꓔꓯ ꓥꓪ ꓬꓲ ꓡꓯꓼ ꓒꓯꓹ ꓕꓱ ꓟ ꓔꓯ ꓥꓪ ꓟꓽ ꓜꓲꓽ ꓜꓯꓼ ꓥꓳ ꓐꓯ ꓠꓬ ꓮ ꓙꓵ ꓘꓪ ꓔꓱꓹ ꓣꓳ ꓠꓯ ꓙꓳ ꓮ ꓙꓵ ꓗꓪ ꓘꓶꓸ ꓙꓲˍ ꓕꓽ ꓠꓬ ꓮ ꓗꓪ ꓖꓬ ꓡꓰ ꓟꓽ ꓢꓳ ꓞꓳ ꓟꓳ ꓠꓽ ꓧꓪ ꓬꓲ ꓧꓪ ꓟꓽ ꓟꓳ ꓥ꓿ ꓮ ꓕꓽ ꓠꓬꓲꓽ ꓧꓪ ꓕꓲ ꓧꓪ ꓟ ꓠꓽ ꓠꓲ ꓙꓱ ꓠꓽ ꓔꓳꓸ ꓗꓪ ꓛꓲ ꓡꓳ꓿ ꓮ ꓕꓽ ꓗꓪ ꓮ ꓡ ꓠꓬꓲꓽ ꓔ ꓛꓲ ꓢꓪꓸ ꓕꓽ ꓧꓪ ꓛꓳ꓿ ꓙꓱ ꓠꓽ ꓔꓳꓸ ꓗꓪ ꓛꓲ ꓕꓽ ꓠꓬ ꓟꓴ ꓡꓳꓸ ꓔꓯ ꓥꓪ ꓔꓯ ꓡꓰ ꓮꓽ ꓟꓴ ꓗꓪ ꓔꓯ ꓡꓰ ꓛꓳꓽ ꓗꓪ ꓔꓯ ꓙꓳ ꓦꓲ ꓗꓪ ꓠꓬꓹ ꓕꓽ ꓠꓬꓲ ꓪ ꓚꓳ ꓑꓶꓸ ꓛꓲ ꓕꓲ ꓟ ꓞꓰꓻ ꓡ ꓪ ꓡꓰ ꓠꓬꓲ ꓢꓶꓽ ꓜꓯꓼ ꓡ꓿ ꓑꓶꓸ ꓛꓲ ꓕꓲ ꓟ ꓞꓰꓻ ꓡ ꓪ ꓜꓯꓼ ꓕꓽ ꓪ ꓗꓪ ꓚꓳ ꓠꓽ ꓠꓬꓲ ꓢꓶꓽ ꓟ ꓮ ꓡꓲ ꓛꓳꓽ ꓟ ꓠ ꓠꓬꓲ ꓐꓲ ꓪꓽ ꓪꓳꓽ ꓡꓰ ꓘꓶꓻ ꓡꓶꓽ ꓠꓲ ꓮ ꓕꓽ ꓟꓶꓽ ꓘꓶꓻ ꓛꓲ ꓕꓽ ꓞꓳ ꓟꓳꓽ ꓔꓯ ꓟꓸ ꓖꓴ꓾ ꓞꓳ ꓟꓳꓽ ꓖꓴ ꓟꓸ ꓖꓴ ꓕꓽ ꓠꓬ ꓗꓪ ꓠꓬꓲ ꓠꓲꓹ ꓟ ꓟ ꓗꓪ ꓟꓴꓽ ꓥ꓿ ꓒꓴ ꓒꓴ ꓐꓯ ꓠꓬ ꓕꓲ ꓚꓱꓹ ꓕꓲ ꓡꓰ ꓙꓳˍ ꓔꓳ ꓠꓬꓲ ꓠꓲꓹ ꓟ ꓟ ꓗꓪ ꓪ ꓔꓳ ꓟ ꓪ ꓟ ꓠꓲ ꓔ ꓛꓲ ꓐꓯ ꓢꓲ ꓪ ꓡꓰ ꓖꓶ ꓣꓴ ꓖꓶ ꓣꓴ ꓟ ꓠꓳ ꓬꓰ ꓠꓯ ꓖꓪ ꓠꓬꓲ ꓢꓶꓽ ꓟ ꓬꓲ ꓘꓴꓽ ꓗꓪ ꓒꓴ ꓒꓴ ꓐꓯ ꓠꓬꓲ ꓕꓲ ꓚꓱꓹ ꓗꓹ ꓔ ꓔꓱ ꓔꓱ ꓗꓪ ꓮ ꓗꓪ ꓥꓪ ꓲ-ꓕ-ꓠꓯꓼ ꓧꓪ ꓓꓽ ꓪ ꓡꓰ ꓕꓲ ꓟ ꓙꓳ ꓢꓴ ꓟ ꓬꓲ ꓠꓴ ꓟꓳꓻ ꓠ ꓤ ꓪ ꓡꓰ ꓬꓲ ꓦꓴ ꓫꓬ ꓕꓲ ꓪꓴꓽ ꓔꓯ ꓟꓽ ꓔ ꓟ ꓥ ꓕꓲ ꓠꓶꓸ ꓕꓲ ꓚꓱꓹ ꓡꓰ ꓶꓼ ꓡ ꓐ꓿ ꓮ ꓗꓷ ꓕꓽ ꓠꓬ ꓮ ꓟ ꓠꓬꓲ ꓢꓶꓽ ꓟ ꓒꓲ ꓢꓲ ꓠꓲ ꓟꓴ ꓡꓳꓸ ꓕꓽ ꓠꓬ ꓛꓳꓽ ꓟꓽ ꓠ ꓠꓬꓲ ꓢꓶꓽ ꓛ ꓓꓴ ꓠꓯ ꓠꓯ ꓟ ꓛ ꓐꓯ ꓠꓬ ꓕꓲ ꓜꓲꓽ ꓓ꓿ ꓮ ꓕꓽ ꓙꓳꓽ ꓦꓬꓼ ꓡꓰ ꓖꓰ ꓟꓽ ꓠ ꓪ ꓡꓰ ꓗꓷ ꓕꓽ ꓠꓬ ꓮ ꓗꓪ ꓑ ꓕꓲ ꓗꓪ ꓟ ꓣꓳ ꓣꓳ ꓪ ꓬꓲꓼ ꓤ ꓠꓬꓲ ꓤ ꓔꓯ ꓠ ꓠꓬꓲ ꓕꓽ ꓠꓬ ꓕꓱ ꓟ ꓠꓬ ꓬꓲ ꓪꓽ ꓠꓲ ꓟꓯꓼ ꓦꓴ ꓫꓵꓽ ꓥ ꓐꓱ ꓫꓬ ꓠꓯ ꓟꓯꓼ ꓦꓴ ꓫꓵꓽ ꓥ꓿ ꓕꓱ ꓗꓪ ꓧꓶꓸ ꓕꓯ ꓬꓲꓼ ꓤ ꓠꓬꓲ ꓤ ꓖꓶ ꓕꓱ ꓡꓱ ꓗꓷ ꓝꓳˍ ꓥ ꓐꓱ ꓫꓵꓽ꓿ ꓮ ꓕꓽ ꓪ ꓟ ꓠꓬ ꓮ ꓜ ꓜꓳ ꓡꓰ ꓒꓴ ꓒꓴ ꓟ ꓠꓬ ꓕꓱ ꓪꓴꓽ ꓡ ꓪꓴꓽ ꓡ ꓪꓴꓽ ꓡ ꓗꓷ ꓕꓽ ꓠꓬ ꓬꓲ ꓟꓶ ꓕꓽ ꓬꓲ ꓠꓬ ꓢꓶꓽ ꓟ ꓮ ꓬꓹ ꓩꓴ ꓮ ꓖꓶ ꓫꓵꓽ ꓪꓴꓽ ꓫꓬ ꓐꓶꓽ ꓡ ꓪ ꓡꓰ ꓟꓶ ꓪꓴꓽ ꓫꓬ ꓒꓴꓽ ꓡ ꓪ ꓡꓰ ꓪꓴꓸ ꓡꓰ ꓕꓱ ꓡꓱ ꓒꓴ ꓢꓲ ꓠꓲ ꓠꓬꓲ ꓢꓶꓽ ꓟ ꓪꓴꓸ ꓡꓰ ꓙꓬ ꓡ ꓥ ꓐꓯ ꓠꓲꓹ ꓪꓴꓸ ꓡꓰ ꓐꓯ ꓟꓸ ꓡ ꓢꓲ ꓠꓲ ꓬꓲ ꓪꓽ ꓠꓲ ꓗꓹ ꓘꓶꓸ ꓫꓬꓹ ꓪ ꓡ ꓮ ꓟꓶ ꓕꓲ ꓒ ꓓꓽ ꓐꓯ ꓓꓴ ꓟꓶ ꓥ ꓬꓲ ꓚꓱꓹ ꓕꓲ ꓠꓶ ꓪꓴꓸ ꓫꓵꓽ ꓗꓪ ꓚꓱꓹ ꓖꓶ ꓛꓰꓹ ꓪ ꓡ ꓟꓽ ꓓ ꓬꓲ ꓪꓽ ꓖꓶ ꓮ ꓡꓲ ꓐ ꓡ ꓡꓰ ꓪꓽ ꓖꓶ ꓡꓯꓼ ꓫꓵ ꓘꓴ ꓟꓽ ꓓ ꓚꓬꓴ ꓟꓳꓸ ꓓꓳ ꓗꓪ ꓛꓲ ꓖꓰ ꓢꓲ ꓠꓲ ꓪꓽ ꓘꓴ ꓙ ꓝꓲ ꓪ ꓕꓽ ꓠꓬ ꓪꓽ ꓘꓴ ꓒ ꓠꓬ ꓡꓰ ꓐꓯˍ ꓐꓯ ꓕꓽ ꓠꓬ ꓠꓴ ꓔꓯ ꓠꓽ ꓠꓬꓲꓸ ꓟ ꓪꓴ ꓛꓲ ꓡꓰ ꓕꓲ ꓪꓴꓸ ꓕꓳ ꓕꓲ ꓟ ꓬꓲ ꓡꓯꓼ ꓢꓴ ꓛꓲ ꓗꓷ ꓪ ꓐꓱ ꓙꓽ ꓠꓯ꓿ ꓪ ꓤ ꓠꓬꓲ ꓟ ꓠꓬ ꓟꓽ ꓙꓲ ꓟ ꓘꓶꓻ ꓡꓶꓽ ꓓꓴ ꓔꓲ ꓥꓳ ꓐꓯ ꓠꓴ ꓥꓪ ꓖꓳ ꓡꓱ ꓚ ꓪ꓿ ꓞꓳ ꓟꓳꓽ ꓓꓴ ꓖꓳ ꓡꓱ ꓚ ꓪ꓿ ꓪ ꓕꓽ ꓠꓬ ꓮ ꓡꓲ ꓡꓲ ꓟꓽ ꓓ ꓡ ꓕꓽ ꓠꓬ ꓟꓶꓽ ꓗꓪ ꓠꓬ ꓚ ꓮꓳ ꓙꓬ ꓗꓪ ꓟꓽ ꓥ꓿ ꓮꓳ ꓐ ꓐꓱ ꓫꓵ ꓕꓲ ꓠꓬ ꓮꓳ ꓡ ꓕꓯ ꓡ ꓮꓳ ꓡ ꓢꓰꓽ ꓪ ꓟ ꓚ ꓖꓲ ꓡ ꓪ ꓟ ꓠꓬ ꓮ ꓡꓲ ꓖꓶ ꓠꓲ ꓫꓬꓹ ꓓ ꓡ ꓥꓳ꓿ ꓣꓳ ꓪꓽ ꓘꓴ ꓖꓶ ꓟꓽ ꓓꓳ ꓫꓬꓹ ꓠꓲ ꓐꓯ ꓢꓲ ꓠꓲ ꓞꓳ ꓟꓳꓽ ꓓꓴ ꓖꓳ ꓡꓱ ꓧꓳꓽ ꓡ ꓧꓪ ꓛꓬ ꓣꓳ ꓮꓸ ꓤ ꓠꓴ ꓫꓬꓹ ꓫꓵꓽ ꓟꓽ ꓢꓷꓸ ꓫꓬꓹ ꓖꓲ ꓡꓯ ꓐꓯ ꓕꓽ ꓡꓰ ꓖꓲ ꓗꓹ ꓟꓽ ꓥ꓿ ꓮ ꓚꓬꓴ ꓠꓽ ꓕꓳ ꓛꓬ ꓗꓪ ꓓꓽ ꓖꓴ ꓗꓪ ꓛꓲ ꓕꓽ ꓮ ꓣꓳ ꓦ ꓡꓱ ꓢꓴ ꓮ ꓕꓲ ꓡꓰ ꓬꓰ ꓟꓽ ꓓ꓿ ꓮ ꓔ ꓖꓶ ꓡꓯꓼ ꓡꓯ ꓪꓽ ꓔꓲ ꓘꓴ ꓡꓯ ꓪ ꓢꓲ ꓠꓲ ꓞꓳ ꓟꓳꓽ ꓓꓴ ꓕꓲ ꓕꓱ ꓚꓬꓴ ꓡꓽ ꓡ ꓐꓴ꓿ ꓮ ꓕꓽ ꓪꓽ ꓟ ꓡꓯꓼ ꓫꓴ ꓡꓰ ꓘꓴ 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 ꓤ ꓠꓬ ꓙꓬ ꓝꓲ ꓛꓲ ꓡ ꓘꓳ ꓫꓵꓽ ꓖꓶ ꓛꓲ ꓡ ꓢꓲ ꓠꓸ ꓒꓵꓽ ꓔꓲ ꓠꓲ ꓩꓴ ꓕꓽ ꓤ ꓠꓱ ꓗꓷ ꓠꓯꓼ ꓠꓯꓼ ꓕꓽ ꓗꓪ ꓟꓴ ꓗꓴꓸ ꓫꓬꓼ ꓫꓬꓼ ꓔꓲ ꓔꓶ ꓚꓳ ꓪ ꓔꓯ ꓗꓪ ꓥ ꓠꓴ ꓦꓲ ꓧꓶꓸ ꓕꓯ ꓪ ꓔꓲ ꓧꓶꓸ ꓔꓲ ꓔꓶ ꓚꓳ ꓗꓹ ꓕꓽ ꓠꓬ ꓠꓬꓲ ꓢꓶꓽ ꓗꓪ ꓢꓯꓼ ꓐꓯ ꓠꓬꓲ ꓡꓰ ꓮꓸ ꓫꓵ ꓘꓶꓻ ꓡꓶꓽ ꓓꓴ ꓟꓽ ꓙꓳ ꓡꓰ ꓔꓳ ꓫꓬꓼ ꓠꓯ ꓪ ꓢꓲ ꓠꓲ ꓡꓽ ꓡꓽ ꓢꓲ ꓠꓲ ꓞꓳ ꓟꓳꓽ ꓔꓯ ꓟꓸ ꓪ ꓔꓯ ꓕꓽ ꓠꓬ ꓛꓳꓽ ꓠꓬꓲ ꓕꓽ ꓠꓬ ꓒꓴ ꓒꓴ ꓟ ꓟꓽ ꓙꓳ ꓐ ꓪ ꓕꓽ ꓪꓴꓸ ꓗꓪ ꓛꓲ ꓕꓽ ꓠꓬ ꓔꓯ ꓜꓻ ꓟ ꓢꓶꓽ ꓕꓲ ꓢꓶꓽ ꓪꓴ ꓛꓲ ꓪ ꓡꓰ ꓮ ꓜ ꓣꓳ ꓡꓰ ꓪꓴꓽ ꓡꓳ ꓬꓰ ꓠꓯ ꓪ ꓡꓰ ꓮꓽ ꓐꓳ ꓪ ꓣꓳ ꓡꓰ ꓗꓷ ꓕꓽ ꓪ ꓡꓰ ꓪꓽ ꓘꓴ ꓢꓯꓼ ꓗꓪ ꓙꓳ ꓡꓰ ꓓꓻ ꓡꓰ ꓪ ꓐꓯ ꓠꓴ ꓥ ꓟꓽ ꓥ ꓐꓯ ꓥꓪ ꓠꓬꓲ ꓢꓶꓽ ꓖꓶ ꓐꓶꓽ ꓖꓴ ꓡꓰ ꓟꓽ ꓢꓳ ꓟꓽ ꓥ꓿ ꓪ ꓕꓽ ꓝꓮꓲ ꓕꓲ ꓫꓵꓽ ꓟ ꓠꓽ ꓠꓲ ꓟꓯꓸ ꓢꓳ ꓗꓪ ꓕꓱ ꓕꓱ ꓟ ꓪ ꓟ ꓠꓬ ꓔꓳ ꓠꓴ ꓟꓳꓻ ꓠꓹ ꓤ ꓬꓲ ꓦꓳ ꓫꓵꓽ ꓥ꓿ ꓢꓲ ꓓꓵꓽ ꓕꓱ ꓟ ꓠꓲ ꓮꓸ ꓙꓵ ꓘꓴꓽ ꓗꓪ ꓙꓳ ꓫꓬꓼ ꓐ ꓙꓳ ꓕꓱ ꓡꓰ ꓮꓸ ꓚꓬꓹ ꓐꓯ ꓕꓽ ꓙꓬ ꓜꓲꓽ ꓒꓲꓸ ꓡꓰ ꓟꓴ ꓥ ꓕꓱ ꓐꓱ ꓣꓳ ꓫꓬꓼ ꓠꓯ ꓬꓲ ꓪꓽ ꓠꓲ ꓘꓶꓻ ꓪꓴꓸ ꓫꓵꓽ ꓟ ꓥ꓿ ꓪ ꓕꓽ ꓢꓴ ꓡꓱ ꓟꓴ ꓢꓴ ꓡꓱ ꓕꓱ ꓡꓰ ꓔꓳ ꓮꓸ ꓙꓵ ꓘꓴꓽ ꓕꓱ ꓡꓰ ꓬꓲ ꓘꓶꓽ ꓔꓯ ꓢꓲ ꓕꓱ ꓡꓰ ꓟꓳꓸ ꓦꓳ ꓫꓬꓼ ꓐ꓿ ꓪ ꓕꓽ ꓥ ꓠꓴ ꓪꓽ ꓮꓸ ꓙꓵ ꓢ ꓗꓹ ꓬꓰ ꓐꓯ ꓢꓲ ꓗꓪ ꓙꓲ ꓐꓱ ꓟ ꓗꓪ ꓖꓰ ꓐꓯ ꓙꓳ ꓮꓸ ꓙꓵ ꓘꓴꓽ ꓮꓸ ꓫꓵ ꓙꓳ ꓠꓲ ꓟꓽ ꓢꓷꓸ ꓟꓽ ꓥ꓿ ꓔ ꓟ ꓑꓳꓸ ꓓꓴ ꓥꓪ ꓧꓶꓸ ꓕꓯ ꓮꓸ ꓙꓵ ꓘꓴꓽ ꓔꓶ ꓡꓱ ꓙꓳ ꓕꓴ ꓣꓳ ꓬꓰ ꓠꓯ ꓗꓪ ꓞꓳ ꓪ ꓪ ꓕꓽ ꓕꓱ ꓗꓷ ꓕꓽ ꓢꓴ ꓡꓱ ꓥ ꓑ ꓕꓬ ꓢꓰꓽ ꓥꓳ ꓪ꓿ ꓬꓲ ꓑ ꓕꓬ ꓕꓱ ꓡꓱ ꓢꓰꓽ ꓬꓰ ꓐꓯ ꓠꓲ ꓔ ꓑꓳꓸ ꓡꓳ ꓡꓳ ꓗꓷ ꓐꓯ ꓪ ꓠꓶꓸ ꓡꓰ ꓠꓬꓲꓽ ꓐꓶꓽ ꓗꓪ ꓗꓯꓸ ꓦꓵ ꓡ ꓠꓹ ꓡꓰ ꓪꓴꓸ ꓡꓰ ꓗꓯꓸ ꓠꓯꓸ ꓢꓲ ꓓꓵꓽ ꓙꓽ ꓕꓽ ꓪꓴꓸ ꓡꓰ ꓚꓽ ꓪ ꓐꓯ ꓫꓬꓼ ꓠꓯ ꓮ ꓕꓽ ꓟ ꓥ ꓟꓲ ꓪꓴ-ꓢ ꓠꓲ ꓣꓳ ꓔꓯ ꓬꓲꓻ ꓙ ꓟ ꓑꓶꓸ ꓓꓴ ꓥ ꓐꓯ ꓠꓴ ꓪ ꓥ꓿ ꓮ ꓕꓽ ꓟꓶ ꓕꓲ ꓧꓪꓹ ꓔꓳꓹ ꓜꓳꓽ ꓗꓷ ꓟ ꓠꓬ ꓟꓳꓻ ꓓꓳ ꓑꓳꓹ ꓔꓯ ꓟꓳꓸ ꓕꓲ ꓣꓳ ꓟ ꓡꓰ ꓔꓲ ꓗꓷ ꓪ ꓥꓳ꓿ ꓮ ꓒꓳ ꓥ ꓠꓬꓲ ꓫꓵꓸ ꓠꓬ ꓗꓴꓷꓼ ꓗꓳꓹ ꓗꓪ ꓡꓯꓼ ꓒꓯꓹ ꓝꓸ ꓑꓮꓲ ꓖꓲ ꓡꓯ ꓐꓯ ꓢꓲ ꓠꓲ ꓟꓸ ꓑ ꓐ ꓠ ꓐ ꓡꓯꓼ ꓒꓯꓹ ꓝꓸ ꓕꓽ ꓪ ꓡꓰ ꓖꓲ ꓗꓹ ꓤ ꓠꓬ ꓟꓯꓸ ꓔꓯ ꓑ ꓕꓲ ꓤ ꓛꓲ ꓤ ꓓꓽ ꓖꓴ ꓟ ꓬꓲ ꓘꓶꓽ ꓬꓲ ꓪꓽ ꓠꓲ ꓠꓱꓸ ꓦꓲ ꓟ ꓘꓴꓽ ꓘꓴꓽ ꓪ ꓕꓲ ꓪꓴ ꓙ ꓖꓴ ꓟ ꓟꓽ ꓫꓬꓹ ꓓꓳ ꓢꓲ ꓤ ꓠꓲ ꓮ ꓕꓽ ꓟꓳꓼ ꓡꓳ ꓖꓶ ꓢꓲ ꓟꓴꓽ ꓞꓹ ꓟ ꓐꓹ ꓕꓽ ꓠꓬ ꓒꓴ ꓒꓴ ꓕꓱ ꓡꓱ ꓟꓳꓻ ꓕꓽ ꓚꓬꓹ ꓟꓽ ꓠꓳꓹ ꓬꓯꓼ ꓘꓴꓽ ꓘꓴꓽ ꓟꓽ ꓟꓳꓻ ꓬꓯꓼ ꓠꓯ ꓮ ꓕꓽ ꓓꓽ ꓖꓴ ꓑ ꓕꓲ ꓛꓲ ꓕꓽ ꓠꓽ ꓘꓴꓽ ꓡꓴ ꓕꓲ ꓫꓵ ꓛꓲ ꓔꓳ ꓕꓲ ꓟ ꓕꓱ ꓡꓱ ꓘꓴꓽ ꓡꓴ ꓕꓲ ꓟ ꓙꓳ ꓢꓲ ꓮ ꓕꓽ ꓬꓲ ꓖꓶ ꓐꓱ ꓬꓲ ꓠꓬ ꓟꓶ ꓥ ꓠꓲ ꓗꓷ ꓢ ꓜꓶꓽ ꓠꓬ ꓮ ꓡꓲ ꓖꓶ ꓔꓴ ꓥ ꓠꓲ ꓐꓯ ꓮ ꓡꓯ ꓦꓯꓸ ꓐꓯ ꓟ ꓕꓲ ꓟ ꓗꓷ ꓢ ꓟꓯꓼ ꓢꓴ ꓡꓰ ꓜꓶꓽ ꓗ ꓠꓬ ꓕꓽ ꓬꓲ ꓘꓴꓽ ꓡꓴ ꓬꓲ ꓪꓴꓽ ꓪ ꓧꓶꓸ ꓕꓯ ꓟ ꓞꓰꓻ ꓤ ꓠꓽ ꓕꓲ ꓙꓳ ꓟꓳ-ꓔꓳ-ꓢꓯꓼ-ꓗꓷ ꓟ ꓕꓲ ꓡꓱꓸ ꓗꓹ ꓬꓰ ꓗꓪ ꓪ ꓕꓽ ꓥꓪ ꓠꓲꓹ ꓕꓲ ꓢ ꓬꓰ ꓗꓪ ꓕꓲ ꓟ ꓡꓰ ꓬꓲ ꓙꓱꓽ ꓟ ꓡꓰ ꓙꓳ ꓕꓳ ꓑꓳꓽ ꓪ ꓔꓱ ꓗꓷ ꓫꓵ ꓑꓯꓸ ꓐꓳ ꓟ ꓠꓬ ꓔꓲ ꓗꓹ ꓬꓰ ꓟ ꓥ ꓥꓪ ꓔꓯ ꓠꓬ ꓫꓵ ꓟ ꓠꓹ ꓕꓽ ꓒꓳꓹ ꓠꓲ ꓖꓪ ꓙꓳ ꓕꓳ ꓟ ꓠꓬ ꓬꓲ ꓠꓲ ꓡꓴ ꓡꓴ ꓕꓲ ꓞꓰꓻ ꓬꓰ ꓠꓹ ꓗꓪ ꓕꓲ ꓞꓰꓻ ꓕꓽ ꓔꓴ ꓗꓪ ꓙ ꓠꓹ ꓘꓶꓽ ꓗꓪ ꓢꓲꓽ ꓡꓰ ꓟꓴ ꓙꓳ ꓟꓴ ꓙꓳ ꓪꓴꓸ ꓡꓰ ꓗꓷ ꓢꓲ ꓪꓴꓸ ꓗꓪ ꓕꓲ ꓧꓪꓹ ꓡꓰ ꓡꓲ ꓣꓳ ꓐꓯ ꓓꓴ ꓟ ꓠꓯꓸ ꓟꓴ ꓥ ꓬꓲ ꓚꓬ ꓐꓯ ꓬꓯꓼ ꓘꓶꓸ ꓠ ꓡ ꓓꓴ ꓬꓲ ꓚꓱꓹ ꓙꓳ ꓫꓵ ꓪꓴꓸ ꓡꓰ ꓟꓽ ꓗꓷ ꓡ ꓪꓴ-ꓢ ꓠꓲ ꓣꓱꓽ ꓔꓯ ꓪꓴꓸ ꓡꓰ ꓬꓲꓼ ꓙ ꓥ ꓐꓯ ꓓꓴ ꓮ ꓕꓽ ꓮ ꓟꓶ ꓠꓬ ꓟꓳꓻ ꓓꓳ ꓗꓪ ꓛꓲ ꓪ ꓮ ꓗꓷ ꓠꓯꓸ ꓐꓯ ꓣꓳ ꓗꓷ ꓟꓳꓻ ꓓꓳ ꓤ ꓙꓳ ꓡ ꓗꓷ ꓕꓽ ꓠꓬ ꓪꓴ-ꓢ ꓟꓲꓽ ꓬꓰ ꓠꓲ ꓠꓬ ꓛꓲ ꓡ ꓗꓪ ꓤ ꓠꓱ ꓤ ꓐꓴ ꓔꓯ ꓟꓸ ꓬꓰ ꓢꓷ ꓡꓰ ꓖꓰ ꓠꓬ ꓕꓽ ꓪꓴꓸ ꓦꓬꓼ ꓟ ꓠꓬ ꓟꓶꓽ ꓦ ꓮꓽ ꓘꓶꓸ ꓜꓲˍ ꓟꓶꓽ ꓦ ꓮꓽ ꓘꓶꓸ ꓜꓲˍ ꓟ ꓑꓶꓸ ꓓꓴ ꓮ ꓡꓲ ꓢ ꓪꓴꓸ ꓡꓰ ꓖꓶ ꓙꓲꓽ ꓫꓸ ꓟꓽ ꓛꓲ ꓟꓳꓻ ꓓꓳ ꓟ ꓫꓬꓼ ꓢꓲ ꓐꓶꓽ ꓐꓶꓽ ꓡꓰ ꓩꓴ ꓗ ꓠꓬ ꓥ ꓠꓴꓽ ꓗꓷ ꓮꓽ ꓘꓶꓸ ꓫꓵꓸ ꓟꓽ ꓘꓴ ꓤ ꓕꓽ ꓥ ꓤ ꓪꓴꓸ ꓕꓽ ꓪ ꓕꓽ ꓬꓲ ꓚꓬ ꓐꓯ ꓕꓽ ꓪꓴꓸ ꓠꓬꓲ ꓫꓵꓸ ꓕꓶꓸ ꓠꓹ ꓟꓽ ꓔꓳꓸ ꓫꓬꓼ ꓠꓯ ꓟꓶꓽ ꓦ ꓜꓲꓽˍ ꓕꓽ ꓠꓬ ꓮꓽ ꓜ ꓜꓽ ꓩꓴ ꓠꓹ ꓔꓳꓸ ꓪ ꓗꓪ ꓟꓯꓸ ꓢꓴꓽ ꓬꓲ ꓗꓪ ꓙꓳ ꓗꓳ ꓐꓳ ꓙꓬ ꓕꓽ ꓖꓳ ꓡꓳ ꓙ ꓖꓳ ꓡꓳ ꓔꓲ ꓔꓳꓸ ꓬꓲ ꓕꓲ ꓟꓵꓽ ꓙꓳˍ ꓡꓰ ꓪ ꓗꓪ ꓛꓲ ꓕꓽ ꓥ ꓠꓴꓽ ꓗꓷ ꓕꓶꓽ ꓕꓶꓽ ꓡꓰ ꓩꓴ ꓗꓽ ꓕꓽ ꓕꓲ ꓟꓳꓻ ꓤ ꓟ 50 60 ꓕꓲ ꓙꓳ ꓫꓵꓸ ꓙꓳ ꓪ ꓗꓪ ꓛꓲ ꓕꓽ ꓖꓪ ꓖꓳ ꓪ ꓗꓪ ꓛꓲ ꓕꓽ ꓠꓲ ꓙꓳ ꓙꓳ ꓟꓳꓻ ꓓꓳ ꓕꓲ ꓕꓲ ꓪꓴꓻ ꓕꓲ ꓟ ꓡ ꓢꓲ ꓠꓲ ꓥ ꓖꓴ ꓐꓱ ꓟ ꓝꓲ ꓐꓯ ꓠꓬꓲ ꓩꓴ ꓕꓽ ꓬꓲ ꓪꓴꓽ ꓟ ꓗꓷ ꓘꓶꓸ ꓟꓽ ꓙꓬ ꓢꓲ ꓗꓷ ꓢ ꓕꓲ ꓪꓴꓽ ꓟ ꓕꓲ ꓡꓰ ꓡꓯꓼ ꓟꓲ ꓢꓲ ꓖꓶ ꓬꓰ ꓪꓽ ꓗꓪ ꓕꓲ ꓡꓰ ꓖꓶ ꓕꓽ ꓠꓽ ꓗꓪ ꓫꓳ ꓗꓹ ꓡ ꓠꓴ ꓟ ꓠꓽ ꓪ ꓕꓽ ꓣꓳ ꓔꓱꓹ ꓟꓽ ꓗꓴꓸ ꓥꓳ ꓢꓯꓼ ꓗꓪ ꓪ ꓕꓽ ꓠꓬ ꓕꓲ ꓡꓰ ꓖꓶ ꓕꓽ ꓚꓬꓴ ꓟꓴ ꓕꓲ ꓥꓪ ꓠꓬꓹ ꓕꓲ ꓛꓱꓽ ꓗꓪ ꓬꓴ ꓓꓵ ꓟ ꓪ ꓟ ꓠꓲ ꓗꓪ ꓟꓳꓻ ꓓꓳ ꓕꓲ ꓪꓴꓸ ꓕꓲ ꓟ ꓥ ꓪ ꓟ ꓔꓯ ꓬꓴ ꓓꓵ ꓕꓽ ꓙꓲ ꓗꓪ ꓕꓲ ꓠꓯ ꓛꓲ ꓘꓴꓽ ꓣꓳ ꓟ ꓟꓳꓻ ꓓꓳ ꓪ ꓡꓰ ꓮ ꓡꓲ ꓒ ꓙꓬ ꓥꓪ ꓬꓲ ꓧꓶꓽ ꓠꓽ ꓠꓽ ꓕꓲ ꓡꓯꓽ ꓘꓪ ꓔꓯ ꓛꓱꓽ ꓠꓬ ꓬꓲ ꓪꓴꓽ ꓡꓰ ꓙꓲ ꓠꓬ ꓬꓰ ꓖꓴ ꓣꓳ ꓡꓰ ꓪ ꓗꓷ ꓕꓽ ꓠꓬ ꓥꓪ ꓔꓯ ꓠꓲ ꓦ ꓦ ꓤ ꓠꓬꓹ ꓗꓷ ꓢꓲ ꓠꓯ ꓔꓴ ꓗꓪ ꓥ ꓙꓬ ꓧꓶ ꓟ ꓧꓶ ꓕꓽ ꓪꓴꓸ ꓓꓵ ꓪ ꓤ ꓡ ꓡꓱ ꓣꓳ ꓐꓯ ꓟ ꓕꓱ ꓡꓰ ꓕꓽ ꓗꓷ ꓕꓽ ꓕꓱ ꓡꓰ ꓙꓬ ꓧꓶ ꓟ ꓠꓲ ꓗꓹ ꓪ ꓕꓽ ꓪꓴꓸ ꓓꓵ ꓟ ꓠꓲ ꓦ ꓦ ꓠꓬꓹ ꓠꓬꓹ ꓕꓽ ꓕꓱ ꓡꓰ ꓗꓷ ꓕꓽ ꓔꓴ ꓗꓪ ꓠꓽ ꓔꓳ ꓔꓶ ꓡꓰ ꓔꓶ ꓞꓲ ꓗꓷ ꓕꓽ ꓪꓴꓸ ꓡꓰ ꓗꓷ ꓡꓱ ꓠꓲ ꓟꓽ ꓡꓱ ꓬꓰ ꓢꓲ ꓐꓯ ꓠꓴ ꓟ ꓠꓯ ꓮ ꓡꓲ ꓮ ꓕꓽ ꓠꓽ ꓮ ꓡꓲ ꓗꓷ ꓕꓽ ꓠꓽ ꓟꓳꓻ ꓓꓳ ꓛꓳꓽ ꓕꓽ ꓟꓳꓻ ꓓꓳ ꓘꓴꓽ ꓘꓴꓽ ꓟꓽ ꓙꓳ꓿ ꓮ ꓕꓽ ꓞꓲ ꓬꓰ ꓗꓴꓸ ꓠꓲꓽ ꓕꓲ ꓛꓱꓽ ꓤ ꓮ ꓓꓯ ꓠꓬ ꓘꓶꓸ ꓟꓽ ꓠꓯꓼ ꓐ ꓥꓪ ꓓꓯ ꓠꓲ ꓕꓯ ꓓꓴ ꓕꓲ ꓛꓱꓽ ꓡꓴ ꓡꓴ ꓟ ꓗꓪ ꓬꓲ ꓢꓯꓼ ꓟꓽ ꓘꓶꓸ ꓙꓳ ꓢꓲ ꓮ ꓡꓲ ꓗꓴ ꓓꓵꓽ ꓟ ꓮ ꓡꓲ ꓗꓷ ꓕꓽ ꓠꓬ ꓮꓽ ꓘꓶꓸ ꓠꓯꓼ ꓪ ꓕꓽ ꓮꓽ ꓡꓲ ꓟꓽ ꓔ ꓢꓴ ꓪꓴꓸ ꓑꓽ ꓟ ꓪ ꓕꓽ ꓪ ꓗꓪ ꓟꓳꓻ ꓓꓳ ꓫꓵꓸ ꓒ ꓔꓯ ꓗꓳꓸ ꓔ ꓑꓳꓸ ꓕꓯꓽ ꓪ ꓢꓲ ꓠꓲ ꓮ ꓐꓹ ꓟꓯꓼ ꓒ ꓔꓯ ꓗꓷ ꓡ ꓮ ꓠꓹ ꓠꓴ ꓪꓽ ꓟꓳꓻ ꓓꓳ ꓟ ꓕꓲ ꓠꓬꓲ ꓕꓯꓽ ꓢꓲ ꓠꓲ ꓕꓲ ꓪꓰ ꓟꓽ ꓠꓯꓼ ꓥ ꓐꓯ ꓢꓲ ꓟꓽ ꓠꓯꓼ ꓐꓯ ꓢꓲ ꓠꓴ ꓪꓽ ꓠꓲ ꓮ ꓡꓯ ꓠꓲ ꓤ ꓬꓲ ꓙꓱꓽ ꓕꓲ ꓫꓵꓽ ꓫꓵꓽ ꓔꓯꓹ ꓔ ꓥ ꓢꓲ ꓪ ꓔꓯ ꓥ ꓐꓯ ꓥ ꓟꓽ ꓥ ꓥ ꓠꓽ ꓦ ꓡꓱ ꓢꓴ ꓥ ꓪꓴ-ꓢ ꓠꓲ ꓡꓳꓸ ꓙ ꓡꓳꓸ ꓙ ꓟ ꓑꓶꓸ ꓓꓴ ꓮꓸ ꓫꓵ ꓟꓽ ꓘꓶꓻ ꓡꓶꓽ ꓐꓯ ꓪꓴꓸ ꓡꓰ ꓐꓯ ꓕꓽ ꓬꓲ ꓪꓽ ꓖꓶ ꓮꓸ ꓫꓵ ꓬꓲ ꓚꓽ ꓐꓯ ꓕꓽ ꓞꓳ ꓤ ꓡꓰ ꓫꓵꓻ ꓠ ꓕꓲ ꓙꓶꓻ ꓟ ꓗꓪ ꓗꓷ ꓬꓰ ꓠꓯ ꓪꓴꓸ ꓡꓰ ꓖꓶ ꓪꓴ-ꓢ ꓠꓲ ꓬꓲꓻ ꓙ ꓟ ꓑꓶꓸ ꓓꓴ ꓡꓰ ꓡꓲ ꓙꓲ ꓪ ꓐꓯ ꓓꓴ ꓟ ꓠꓯ ꓮ ꓕꓽ ꓕꓲ ꓘꓳ ꓡꓱ ꓕꓴ ꓕꓳ 15 ꓕꓱ 57 ꓝꓲꓸ ꓗꓪ ꓣꓳ ꓙꓲ ꓢꓴ ꓕꓲ ꓡꓰ ꓐꓰ ꓵ ꓡꓯ ꓡꓯ꓿ ꓖꓳ ꓡꓱ ꓥ ꓟꓲ ꓣꓳ ꓢꓲ ꓒꓽ ꓬꓰ-ꓢꓴ ꓙꓲ-ꓢꓴ ꓗꓪ ꓐꓰ ꓣꓳ ꓔꓯ ꓧꓪꓸ ꓡꓰ ꓝꓲ ꓢꓴ ꓪꓴ-ꓢ ꓔꓯ ꓫꓸ ꓟꓳ꓿ ꓥ ꓪ ꓠꓬꓲꓸ ꓠꓬꓲ ꓣꓳ ꓕꓱ ꓡꓰ ꓧꓪꓽ ꓗꓴꓸ ꓓꓵ ꓠꓬꓲꓸ ꓠꓬꓲ ꓗꓪ ꓛꓲ ꓣꓳ ꓔꓲ ꓔꓬ ꓐ ꓡ ꓟ ꓠꓬ ꓪꓴ-ꓢ ꓠꓲ ꓣꓳ ꓔꓯ ꓮꓽ ꓟꓯꓹ ꓫꓵꓽ ꓗꓪ ꓠꓯꓸ ꓟꓽ ꓥ꓿ ꓕꓲ ꓫꓵꓽ ꓡꓰ ꓕꓲ ꓫꓵꓽ ꓠꓴ ꓪꓽ ꓔꓳꓹ ꓜꓳꓽˍ ꓟ ꓖꓶ ꓙꓳˍ ꓥꓳ꓿ ꓥꓪ ꓔꓳꓹ ꓜꓳꓽˍ ꓟ ꓡꓰ ꓟꓽ ꓥ꓾ ꓠꓴ ꓪꓽ ꓔꓳꓹ ꓜꓳꓽˍ ꓟ ꓠꓴ ꓪꓽ ꓬꓲ ꓓꓻ ꓬꓲ ꓕꓲ ꓫꓵꓽ ꓙꓳˍ꓿ ꓪꓴꓸ ꓡꓰ ꓖꓶ ꓕꓱ ꓡꓱ ꓫꓵꓽ ꓗꓪ ꓐꓰ ꓪꓴ-ꓢ ꓡꓰ ꓣꓳ ꓔꓯ ꓚꓱꓹ ꓙ ꓡ ꓟ ꓑꓶꓸ ꓓꓴ ꓣꓳ ꓪꓴ-ꓢ ꓔꓯ ꓫꓸ ꓟꓳ ꓓꓴ ꓬꓲꓼ ꓡꓯ ꓥ꓿ ꓪ ꓕꓽ ꓠꓬ ꓦ ꓕꓲ ꓒꓳꓹ ꓗꓪ ꓪꓴ-ꓢ ꓡꓰ ꓣꓳ ꓔꓯ ꓧꓪꓸ ꓡꓰ ꓝꓲˍ ꓟ ꓥ ꓟꓲ ꓙꓳˍ ꓢꓴ ꓐꓷ ꓥ꓿ ꓮ ꓟ ꓠꓲ ꓗꓳ-ꓡꓳ-ꓫꓲ ꓕꓳ ꓶ 2 ꓕꓱ 13 ꓝꓲꓸ ꓗꓪ ꓗꓳ-ꓡꓳ-ꓫꓲ ꓕꓳ ꓶ 2 ꓕꓱ 13 ꓝꓲꓸ ꓕꓲ ꓡꓰ ꓐꓰ ꓵ ꓡꓯ ꓥ꓿ ꓧꓶꓸ ꓕꓯ ꓠꓴ ꓪꓽ ꓠꓬ ꓙꓵꓽ ꓗ ꓟꓽ ꓙꓳ ꓢꓴˍ ꓐꓰ ꓟꓽ ꓶꓻ ꓟꓶˍ ꓟ ꓡ ꓞꓳ ꓥ ꓢꓲ ꓝꓴꓲ ꓠꓯꓸꓼ ꓗꓪ ꓫꓵꓻ ꓞꓹ ꓢꓴ ꓥ ꓟꓲ ꓮ ꓟꓶ ꓠꓬ ꓪꓴ-ꓢ ꓡꓰ ꓣꓳ ꓒꓬꓱ ꓐꓳ ꓟꓴꓽ ꓗꓷ ꓟ ꓮꓽ ꓙꓵ ꓖꓼ ꓖꓶ ꓢꓲ ꓣꓳ ꓔꓯ ꓬꓲ ꓡꓰ ꓬꓰ-ꓢꓴˍ ꓐꓰ ꓕꓲ ꓪꓺꓼ ꓢꓯꓸ ꓬꓲꓼ ꓡ ꓝꓲꓳ꓿ ꓥ ꓪ ꓥ꓿ ꓧꓶꓸ ꓕꓯ ꓣꓳ ꓠꓬ ꓠꓲꓽ ꓚꓳ ꓑꓸ ꓥ ꓠꓲꓽ ꓡꓰ ꓞꓳꓹ ꓔ ꓟ ꓞꓳ ꓤ ꓩꓣꓲ-ꓓꓯ ꓟꓽ ꓙꓳˍ ꓟ ꓚꓳ ꓪꓴꓸ ꓙꓲꓽ ꓪꓽ ꓟꓽ ꓙꓳˍ ꓟ ꓣꓳ ꓠꓲꓹ ꓫꓵˍ ꓪ ꓡꓰ ꓬꓰ ꓟꓽ ꓠ ꓠꓲꓽ ꓡꓰ ꓗꓪꓽ ꓫꓵꓽ ꓔꓬ ꓟ ꓞꓳ ꓚ ꓕꓱ ꓟ ꓡꓰ ꓣꓳ ꓔꓯ ꓞꓳꓹ ꓔ ꓟ ꓙꓳˍ ꓥ꓿ ꓖꓳ ꓡꓱ ꓥ ꓟꓲ ꓪꓴ-ꓢ ꓣꓳ ꓔꓯ ꓠꓲꓹ ꓠꓵ ꓢꓲ ꓠꓲ ꓬꓲ ꓤ ꓔꓲ ꓢꓲ ꓒꓽ ꓬꓰ-ꓢꓴ ꓟꓲ ꓠꓯ ꓗꓪ ꓝꓲ ꓩꓴ ꓡ ꓢꓲ ꓟꓽ ꓥ꓿ ꓡꓯꓼ ꓐꓳ ꓔꓶꓸ ꓓꓴ ꓗꓪ ꓣꓳ ꓐꓱ ꓶ ꓣꓳ ꓝꓴꓲ ꓮꓽ ꓙꓵ ꓪꓴꓸ ꓡꓰ ꓬꓲ ꓠꓲ ꓟꓯꓻ ꓙ ꓢꓴ ꓗꓪ ꓫꓵꓻ ꓙ ꓗꓷꓳ ꓥ꓿ ꓮ ꓟ ꓑꓶꓸ ꓓꓴ ꓖꓳ ꓗꓪ ꓐꓰ ꓢꓲ ꓒꓽ ꓬꓰ-ꓢꓴ ꓡꓰ ꓢ-ꓓꓯ ꓔꓯ ꓧꓪꓸ ꓡꓰ ꓪ ꓟ ꓥ꓿ ꓧꓪꓸ ꓡꓰ ꓕꓽ ꓠꓬ ꓠꓬꓲꓸ ꓠꓬꓲ ꓣꓳ ꓔꓯ ꓞꓳꓹ ꓦ ꓟ ꓞꓳꓹ ꓚ ꓙꓰ ꓔꓯ ꓠꓬ ꓢꓲ ꓒꓽ ꓬꓰ-ꓢꓴ ꓡꓰ ꓒꓶꓻ ꓩꓴ ꓗꓷꓳ꓿ ꓣꓳ ꓞꓳꓹ ꓚ ꓙꓰ ꓟ ꓥ꓿ ꓣꓳ ꓔꓯ ꓞꓳꓹ ꓔ ꓟ ꓒꓶꓻ ꓕꓽ ꓠꓬ ꓣꓳ ꓠꓬ ꓩꓵꓽ ꓮ ꓟꓶ ꓠꓬ ꓚꓳ ꓪꓴꓸ ꓙꓲꓽ ꓪꓽ ꓐꓯˍ ꓟ ꓣꓳ ꓟꓶ ꓡꓰ ꓪ ꓟ ꓥ꓿ ꓕꓱ ꓡꓱ ꓒꓬꓱꓼ ꓡ ꓟ ꓠꓬ ꓣꓳ ꓪꓴ-ꓢ ꓠꓵꓻ ꓠꓲꓹ ꓑꓶꓸ ꓓꓴ ꓟ ꓥ꓿ ꓬꓲ ꓠꓵꓻ ꓠꓲꓹ ꓗꓪ ꓐꓰ ꓣꓳ ꓔꓯ ꓫꓱꓸ ꓤ ꓢꓲ ꓣꓳ ꓔꓯ ꓟꓶꓽ ꓬꓲ ꓝꓲ ꓟꓽ ꓬꓯꓼ ꓟ ꓑꓶꓸ ꓓꓴ ꓠꓬꓲꓸ ꓠꓬꓲ ꓬꓲ ꓤ ꓔꓲ ꓢꓲ ꓒꓽ ꓬꓰ-ꓢꓴ ꓗꓪ ꓐꓰ ꓣꓳ ꓔꓯ ꓚꓱꓹ ꓙ ꓡ ꓟ ꓥꓳ꓿ ꓮ ꓡꓲ ꓠꓬꓲ ꓢꓲ ꓒꓽ ꓬꓰ-ꓢꓴ ꓠꓬ ꓣꓳ ꓟꓯꓼ ꓢꓲ ꓒꓽ ꓥ꓿ ꓣꓳ ꓮꓽ ꓙꓵ ꓔꓯ ꓥ ꓟꓲ ꓬꓲ ꓡꓰ ꓧꓳꓽ ꓙ ꓔꓬ꓿ ꓮ ꓕꓽ ꓠꓬ ꓣꓳ ꓢꓲ ꓒꓽ ꓬꓰ-ꓢꓴ ꓣꓳ ꓔꓯ ꓧꓳꓽ ꓙ ꓔꓬ ꓟ ꓑꓶꓸ ꓓꓴ ꓣꓳ ꓠꓽ ꓮꓸ ꓫꓵ ꓙꓳ ꓟꓽ ꓛꓲ ꓐꓱ ꓬꓰ ꓠꓯ ꓠꓲꓹ ꓪꓴꓽ ꓪꓴꓽ ꓞꓳ ꓙꓳ ꓡꓯ꓾ ꓠꓲꓹ ꓪꓴꓽ ꓪꓴꓽ ꓟꓲꓽ ꓙꓬ ꓙꓰ ꓡꓯ ꓟ ꓥ꓿ ꓣꓳ ꓓꓶꓽ ꓡꓯꓽ ꓘꓳ ꓠ ꓔ ꓟ ꓢ-ꓓꓯ ꓠꓲꓽ ꓔꓯ ꓥ ꓟꓲ ꓠꓲꓹ ꓪꓴꓽ ꓪꓴꓽ ꓓꓶꓽ ꓧꓳ ꓛꓳ ꓟ ꓥ꓿ ꓣꓳ ꓕꓲ ꓪꓺꓼ ꓗꓪ ꓐꓰ ꓠꓬ ꓟꓽ ꓐ ꓡ ꓪꓴꓸ ꓡꓰ ꓥ ꓟꓲ ꓢꓲ ꓒꓽ ꓬꓰ-ꓢꓴ ꓣꓳ ꓐꓰ ꓕꓲ ꓪꓺꓼ ꓔꓬ ꓟ ꓑꓶꓸ ꓓꓴ ꓣꓳ ꓠꓬ ꓢ-ꓓꓯ ꓔꓯ ꓧꓪꓸ ꓡꓰ ꓓꓴ ꓒꓬꓱꓼ ꓡ ꓥꓳ꓿ ꓝꓮꓲ ꓠꓬ ꓣꓳ ꓪꓴ-ꓢ ꓤ ꓠꓱ ꓒꓬꓱꓼ ꓡ ꓟ ꓑꓶꓸ ꓓꓴ ꓠꓬꓲꓸ ꓠꓬꓲ ꓣꓳ ꓠꓬ ꓮꓸ ꓓꓲꓽ ꓗꓹ ꓛꓲ ꓓꓴ ꓠꓬ ꓕꓱ ꓟ ꓥꓳ ꓥ꓿ ꓖꓳ ꓡꓱ ꓠꓬꓲ ꓠꓬꓲꓸ ꓠꓬꓲ ꓣꓳ ꓪꓴ-ꓢ ꓔꓯ ꓫꓸ ꓟꓳ ꓐꓯˍ ꓟ ꓠꓬ ꓕꓱ ꓟꓬ ꓫꓵꓽ ꓗꓪ ꓚꓳꓸ ꓕꓱ ꓡꓰ ꓢꓯꓼ ꓖꓶˍ ꓟ ꓥ ꓪ ꓥ꓿ ꓪ ꓕꓽ ꓟꓶ ꓣꓳ ꓠꓬꓲ ꓫꓵꓽ ꓕꓲ ꓫꓵꓽ ꓗꓪ ꓕꓲ ꓣꓳ ꓛꓳꓽ ꓕꓲ ꓣꓳ ꓫꓸ ꓟꓳ ꓡꓯꓽ ꓘꓳ ꓠꓹ ꓟ ꓕꓱ ꓟ ꓠꓬ ꓣꓳ ꓧꓪꓽ ꓗꓳ ꓓꓱ ꓕꓲ ꓒꓳꓹ ꓗꓪ ꓛꓲ ꓡ ꓪ ꓟ ꓥ꓿ 1 ꓕꓲ-ꓟꓳ-ꓕꓲ-ꓪꓴ ꓕꓳ ꓶ 2 ꓕꓱ 1 ꓝꓲꓸ ꓗꓪ ꓣꓳ ꓠꓬꓲ ꓓꓴ ꓬꓲ ꓡꓯ ꓥ꓿ ꓡ ꓕꓲ ꓠꓬꓲ ꓢ ꓖꓳ ꓡꓱ ꓠꓬꓲ ꓬꓲ ꓪꓴꓸ ꓕꓲ ꓫꓵꓽ ꓠꓬ ꓞꓳ ꓤ ꓥ ꓕ ꓑꓳꓸ ꓡꓱ ꓶꓼ ꓓꓰꓽˍ ꓟ ꓐꓰ ꓪꓽ ꓘꓴˍ ꓟ ꓐꓰ ꓓꓰꓽ ꓙˍ ꓟ ꓐꓰ ꓫꓸ ꓟꓳˍ ꓟ ꓬꓰ ꓠꓹ ꓟ ꓠꓴ ꓔꓯ ꓥꓪ ꓢꓯꓼ ꓖꓶ ꓠꓲꓹ ꓫꓵˍ ꓡꓳ꓿ ꓝꓲ ꓓꓴ ꓒꓳ-ꓡꓳ ꓡꓰ ꓕꓱ ꓗꓪ ꓕꓲ-ꓟꓳ-ꓕꓲ-ꓪꓴ ꓔꓯ ꓥ ꓬꓲ ꓟꓶꓽ ꓕꓲ ꓘꓶꓽ ꓗꓪ ꓐꓯˍ ꓟ ꓫꓸ ꓟꓳˍ ꓟ ꓞꓳ ꓤ ꓥ ꓕ ꓑꓳꓸ ꓔꓯ ꓡꓰ ꓫꓸ ꓟꓳ ꓗꓴꓸ ꓠꓹ ꓟ ꓕꓱ ꓟ ꓥ ꓟꓬꓽ ꓘꓶꓸ ꓡꓰ ꓣꓳ ꓚꓬꓸ ꓥ ꓐꓯ ꓓꓴ ꓟ ꓥ꓿ ꓮ ꓡꓲ ꓠꓬꓲ ꓣꓳ ꓠꓬꓲꓸ ꓠꓬꓲ ꓪꓴ-ꓢ ꓔꓯ ꓫꓸ ꓟꓳˍ ꓟ ꓡꓰ ꓟꓽ ꓞꓲ ꓣꓳ ꓞꓳ ꓤ ꓛꓳꓽ ꓞꓳ ꓤ ꓣꓳ ꓥ ꓟꓲ ꓗꓳꓸ ꓐꓳ ꓔ ꓑꓳꓸ ꓕꓱ ꓡꓱ ꓬꓰ ꓙ ꓡꓯꓽ ꓘꓳˍ ꓟ ꓮꓽ ꓘꓶꓸ ꓙꓳˍ ꓟ ꓥ꓿ ꓕꓲ ꓧꓪꓹ ꓗꓪ ꓣꓳ ꓫꓸ ꓟ ꓗꓪ ꓣꓳ ꓣꓱꓽ ꓬꓯꓼˍ ꓟ ꓗꓪ ꓣꓳ ꓛꓳꓽ ꓒꓯꓹ ꓕꓲ ꓪꓽ ꓡꓰ ꓗꓸ ꓘꓳꓽ ꓢꓴ ꓠꓲ ꓣꓳ ꓔꓯ ꓬꓰ ꓙ ꓡ ꓕꓯ ꓣꓳ ꓮ ꓡꓲ ꓐꓯ ꓠꓴ ꓔ ꓫꓸ ꓟꓳ ꓪ ꓐꓯ ꓠꓴ ꓣꓳ ꓠꓬ ꓠꓬꓲ ꓬꓰ ꓙ ꓩꓴ ꓡꓰ ꓗꓷ ꓔ ꓟ ꓔꓱꓹ ꓔꓱꓹ ꓫꓸ ꓟꓳ ꓕꓲ ꓘꓶꓹ ꓟ ꓐꓯ ꓡꓽ ꓬꓰ ꓐꓯ ꓠꓬ ꓮ ꓟꓶ ꓕꓲ ꓧꓪꓹ ꓓꓰꓽ ꓡ ꓝꓲ ꓢꓲ ꓟꓽ ꓥ ꓐꓯ ꓠꓴ ꓣꓳ ꓠꓲꓹ ꓟ ꓘꓴꓽ ꓗꓪ ꓠꓬꓲ ꓡꓰ ꓓꓵꓽ ꓙ ꓬꓰ ꓥꓳ꓿ ꓮ ꓡꓲ ꓠꓬꓲ ꓣꓳ ꓡ ꓞꓳ ꓘꓴꓽ ꓠꓯꓸꓼ ꓗꓪ ꓣꓳ ꓫꓸ ꓟꓳ ꓡꓯꓽ ꓘꓳ ꓠꓹ ꓟ ꓠꓬ ꓬꓲ ꓪꓴꓸ ꓕꓲ ꓕꓳꓼ ꓗꓪ ꓠꓬ ꓣꓳ ꓦꓲ ꓘꓴꓽ ꓗꓪ ꓫꓸ ꓟꓳ ꓡꓯꓽ ꓘꓳ ꓠꓹ ꓟ ꓕꓱ ꓟ ꓥ ꓪ ꓥ꓿ ꓣꓳ ꓧꓪꓽ ꓒꓴ ꓬꓲꓼ ꓤ ꓠꓬꓲ ꓤ ꓐꓴ ꓠꓬ ꓮꓽ ꓘꓶꓸ ꓡꓰ ꓫꓸ ꓟꓳ ꓡꓯꓽ ꓘꓳˍ ꓟ ꓥ꓿ ꓦꓲ ꓢꓲ ꓒꓽ ꓦꓲ ꓢꓲ ꓟ ꓖꓶ ꓕꓲ ꓫꓵꓽ ꓤ ꓮꓸ ꓙꓬ ꓕꓲ ꓗꓶꓸ ꓖꓴꓽ ꓡ ꓡꓰ ꓫꓸ ꓟꓳ ꓦꓲ ꓢꓲ ꓒꓽ ꓔꓯ ꓥ ꓠꓬ ꓦꓲ ꓢꓲ ꓟ ꓔꓯ ꓬꓲ ꓪꓽ ꓠꓬꓲ ꓡꓰ ꓫꓸ ꓟꓳˍ ꓟ ꓠꓬ ꓟꓷꓽ ꓠꓷꓹ ꓗꓪ ꓕꓽ ꓡꓰ ꓕꓲ ꓔꓳꓹ ꓛꓲ ꓦ ꓐꓱ ꓬꓰ ꓠꓯ ꓟ ꓥ꓿ ꓮ ꓕꓽ ꓣꓳ ꓡꓲ ꓢꓴ ꓗꓳ ꓡꓳ ꓗꓪ ꓠꓲ ꓕꓲ ꓧꓪꓹ ꓧꓪ ꓠꓬ ꓮꓽ ꓘꓶꓸ ꓐꓯ ꓟꓽ ꓚ ꓟ ꓥ꓿ ꓮ ꓕꓽ ꓠꓬ ꓣꓳ ꓦꓲ ꓢꓲ ꓒꓽ ꓦꓲ ꓢꓲ ꓟ ꓘꓴꓽ ꓠꓯꓸꓼ ꓗꓪ ꓫꓸ ꓟꓳ ꓡꓯꓽ ꓘꓳ ꓠꓹ ꓟ ꓕꓱ ꓟ ꓠꓲ ꓮꓽ ꓘꓶꓸ ꓣꓳ ꓚꓲˍ ꓟ ꓕꓲ ꓫꓵꓽ ꓥ ꓐꓰ ꓥꓪ ꓥ ꓟꓲ ꓕꓱ ꓡꓱ ꓢꓳ ꓟꓶˍ ꓥ꓿ ꓣꓳ ꓫꓸ ꓟꓳ ꓠꓲꓹ ꓦꓲ ꓢꓲ ꓒꓽ ꓥ ꓠꓬ ꓦꓲ ꓢꓲ ꓟ ꓔꓯ ꓣꓳ ꓫꓸ ꓟꓳ ꓠꓲꓹ ꓙꓳˍ ꓕꓯ ꓠꓬ ꓢꓯꓼ ꓪꓽ ꓘꓶꓸ ꓙꓳˍ꓿ ꓥꓪ ꓬꓲ ꓔꓯ ꓕꓱ ꓡꓱ ꓬꓰ ꓙ ꓟ ꓑꓶꓸ ꓓꓴ ꓬꓲ ꓐꓱ ꓶ ꓗꓹ ꓛꓲ ꓓꓴ ꓬꓲ ꓐꓱ ꓶ ꓙꓲ ꓖꓴ ꓙꓳ ꓬꓰ ꓐꓷˍ ꓐꓯ ꓕꓯ ꓠꓬ ꓟꓲ ꓕꓯ ꓢ ꓗꓷ ꓡꓯꓼ ꓫꓵ ꓔꓱꓹ ꓡꓰ ꓣꓳ ꓬꓰ ꓙ ꓠꓲꓹ ꓫꓵˍ ꓟ ꓠꓲꓹ ꓟ ꓥꓪ ꓡꓰ ꓙꓳ ꓡ ꓥ꓿ ꓮ ꓠꓬꓲ ꓕꓲ ꓧꓪꓹ ꓧꓪ ꓠꓬ ꓣꓳ ꓦꓲ ꓢꓲ ꓟ ꓕꓲ ꓗꓪ ꓢꓲ ꓠꓲ ꓐꓯ ꓗꓴ ꓥ ꓕꓲ ꓗ ꓕꓲ ꓣꓳ ꓠꓬ ꓣꓳ ꓦꓲ ꓢꓲ ꓟ ꓔꓯ ꓝꓲ ꓤ ꓓꓴ ꓚꓳ ꓟ ꓡꓰ ꓐꓰ ꓟ ꓥ꓿ ꓪꓴꓸ ꓡꓰ ꓓꓵꓽ ꓙꓽ ꓢꓴ ꓥ ꓟꓲ ꓙꓳ꓿ ꓮꓸ ꓫꓵ ꓤ ꓠꓲꓹ ꓫꓵ ꓕꓱ ꓟ ꓫꓸ ꓡꓯ ꓠꓬꓲ ꓟ ꓫꓸ ꓡꓯ ꓔꓯꓹ ꓡꓯ ꓮꓸ ꓙꓰ ꓔꓯꓹ ꓡꓯ ꓐꓯ ꓢꓲ ꓥ ꓡ ꓚ ꓔꓯꓹ ꓡꓯ ꓐꓯ ꓢꓲ ꓦꓲ ꓢꓲ ꓟ ꓔꓯ ꓪꓴꓸ ꓡꓰ ꓓꓰꓽ ꓔꓯꓹ ꓡ ꓖꓶ ꓠꓲ ꓫꓸ ꓟꓳ ꓕꓲ ꓘꓶꓽ ꓡꓰ ꓐꓯ ꓟꓽ ꓗꓴꓸ ꓔ ꓟ ꓥ꓿ ꓪꓴꓸ ꓡꓰ ꓫꓵꓽ ꓖꓶ ꓕꓲ ꓗ ꓕꓲ ꓣꓳ ꓙꓳˍ ꓡꓰ ꓟꓽ ꓢꓷꓸ ꓐꓯ ꓣꓳ ꓥ꓿ ꓪꓴꓸ ꓡꓰ ꓖꓶ ꓣꓳ ꓘꓴꓽ ꓗꓪ ꓠꓬ ꓮꓽ ꓡ ꓟꓽ ꓙꓳ ꓓꓳ ꓟ ꓥ꓿ ꓪꓴꓸ ꓡꓰ ꓪꓴꓸ ꓠꓬꓲ ꓣꓳ ꓦꓲ ꓢꓲ ꓟ ꓥ ꓟꓲ ꓣꓳ ꓝꓲ ꓤ ꓓꓴ ꓟꓽ ꓥ ꓐꓱ ꓬꓯꓼ ꓠꓯ ꓪꓴꓸ ꓡꓰ ꓖꓶ ꓬꓲ ꓠꓸ ꓕꓲ ꓬꓲ ꓬꓰ ꓠ ꓔ ꓟ ꓟꓲꓽ ꓕꓱ ꓟ ꓠꓬ ꓦꓲ ꓘꓴꓽ ꓗꓪ ꓣꓳ ꓗꓪꓽ ꓫꓵꓽ ꓠꓹ ꓟ ꓦꓲ ꓘꓴꓽ ꓗꓪ ꓢꓲꓽ ꓫꓬ ꓠꓹ ꓟ ꓐꓯ ꓞꓲꓽ ꓞꓲꓽ ꓠꓹ ꓟ ꓟꓽ ꓥ ꓜ ꓚ ꓠꓹ ꓟ ꓕꓲ ꓫꓵꓽ ꓫꓵꓽ ꓪꓴꓸ ꓡꓰ ꓬꓲ ꓟꓲꓽ ꓠꓬ ꓪꓴꓸ ꓡꓰ ꓙꓳˍ ꓥ꓿ ꓪꓴꓸ ꓔꓯ ꓕꓱ ꓡꓱ ꓫꓵꓽ ꓟꓲꓽ ꓟ ꓣꓳ ꓔꓯ ꓬꓰ ꓖꓶ ꓡ ꓔꓯ ꓤ ꓑꓸ ꓤ ꓠꓬ ꓦꓲ ꓢꓲ ꓒꓽ ꓠꓬ ꓤ ꓟꓶ ꓠꓲ ꓤ ꓕꓲ ꓖꓽ ꓕꓱ ꓡꓱ ꓔꓲ ꓖꓶ ꓡ ꓔꓯ ꓠꓬ ꓣꓳ ꓦꓲ ꓢꓲ ꓟ ꓔꓯ ꓥ ꓟꓲ ꓫꓸ ꓟꓳ ꓐꓯ ꓪ ꓝꓲ ꓥ꓿ ꓕꓽ ꓟꓲ ꓝꓲ ꓪꓴꓸ ꓔꓯ ꓠꓬ ꓟꓲꓽ ꓕꓲ ꓢꓲ ꓗꓪ ꓠꓬ ꓣꓳ ꓦꓲ ꓢꓲ ꓟ ꓠꓬ ꓬꓲ ꓐꓶꓹ ꓙꓲˍ ꓟ ꓣꓳ ꓔꓯ ꓫꓬꓹ ꓖꓶ ꓡ ꓓꓴ ꓥꓳ ꓐꓯ ꓠꓴ ꓦ ꓡꓱ ꓐꓳ ꓓꓴ ꓙꓳˍ ꓐꓯ ꓠꓴ꓿ ꓪꓴꓸ ꓔꓯ ꓠꓬ ꓣꓳ ꓦꓲ ꓢꓲ ꓒꓽ ꓔꓯ ꓟꓳꓸ ꓥ ꓟꓲ ꓬꓲ ꓖꓳ ꓡꓱ ꓥꓳ꓿ ꓦꓲ ꓢꓲ ꓒꓽ ꓠꓬ ꓢꓯꓼ ꓙꓳ ꓢꓴ ꓟꓽ ꓥ ꓟꓲꓽ ꓩꓴ ꓩꓴ ꓬꓰ ꓢꓴ ꓥ ꓟ ꓑꓶꓸ ꓓꓴ ꓟꓲꓽ ꓩꓴˍ ꓟ ꓟꓲꓽ ꓗꓪ ꓕꓲ ꓫꓵꓽ ꓫꓵꓽ ꓗꓪ ꓡꓰ ꓮꓽ ꓘꓶꓸ ꓡꓰ ꓬꓰ ꓠ ꓗꓷ ꓬꓰ꓿ ꓪꓴꓸ ꓔꓯ ꓕꓲ ꓦꓲ ꓐꓱ ꓶ ꓜꓽ ꓓꓴ ꓓꓳ ꓓꓴ ꓒꓴ ꓤ ꓫꓵ ꓤ ꓪꓴꓸ ꓡꓰ ꓧꓪ ꓠ ꓗꓷ ꓬꓰ ꓟꓽ ꓥ꓿ ꓪꓴꓸ ꓟ ꓑꓶꓸ ꓓꓴ ꓦꓲ ꓢꓲ ꓒꓽ ꓠꓲ ꓣꓳ ꓦꓲ ꓢꓲ ꓟ ꓕꓲ ꓦꓲ ꓐꓱ ꓶ ꓒꓴ ꓤ ꓫꓵ ꓤ ꓕꓲ ꓫꓵꓽ ꓕꓲ ꓫꓵꓽ ꓜꓽ ꓓꓴ ꓓꓳ ꓓꓴ ꓔꓯꓹ ꓛꓲ ꓡꓳ ꓐꓯ ꓕꓯ ꓠꓬ ꓬꓲ ꓔꓯ ꓥ ꓟꓲ ꓣꓳ ꓮꓽ ꓘꓶꓸ ꓫꓸ ꓟꓳ ꓐꓯ ꓠꓽ ꓔ ꓟꓽ ꓥ꓿ ꓦꓲ ꓢꓲ ꓒꓽ ꓔꓯ ꓥ ꓟꓲ ꓫꓸ ꓟꓳ ꓗꓴꓸˍ ꓟ ꓪꓴꓸ ꓡꓰ ꓙꓳ꓿ ꓮ ꓕꓲ ꓣꓳ ꓛꓳꓽ ꓕꓲ ꓣꓳ ꓕꓱ ꓡꓱ ꓫꓸ ꓟꓳ ꓡꓯꓽ ꓘꓳ ꓗꓴꓸˍ ꓕꓯ ꓠꓬ ꓣꓳ ꓑ ꓕꓲ ꓗꓪ ꓔꓬ ꓟ ꓣꓳ ꓤ ꓣꓳ ꓠꓱ ꓖꓶ ꓣꓳ ꓔꓯ ꓔꓯ ꓢꓳ ꓡ ꓥꓳ꓿ ꓮ ꓐꓽ ꓮ ꓟ ꓡꓰ ꓕꓱ ꓡꓱ ꓕꓲ ꓫꓵꓽ ꓫꓵꓽ ꓖꓶ ꓪ ꓕꓯ ꓫꓸ ꓟꓳ ꓐꓯ ꓐꓯ ꓠꓴ ꓬꓲ ꓪꓽ ꓟꓬ ꓢꓶꓽ ꓗꓪ ꓟꓳꓻ ꓬꓰ꓿ ꓮ ꓕꓯ ꓠꓬ ꓬꓲ ꓪꓽ ꓥ ꓟꓬꓱ ꓡꓰ ꓔꓯ ꓢꓳ ꓡ ꓥꓳ꓿ ꓫꓸ ꓟꓳ ꓐꓯ ꓟ ꓠꓬ ꓟꓽ ꓫꓸ ꓟ ꓥ꓿ ꓪꓴꓸ ꓡꓰ ꓮ ꓟ ꓑꓶꓸ ꓓꓴ ꓣꓳ ꓦꓲ ꓢꓲ ꓒꓽ ꓦꓲ ꓢꓲ ꓟ ꓘꓴꓽ ꓠꓯꓸꓼ ꓗꓪ ꓮꓽ ꓘꓶꓸ ꓡꓰ ꓟꓸ ꓫꓸ ꓟꓳ ꓡꓯꓽ ꓘꓳ ꓟ ꓕꓱ ꓟ ꓮꓽ ꓘꓶꓸ ꓙꓳ ꓝꓲ ꓖꓳ ꓕꓯ ꓠꓬ ꓢꓯꓼ ꓪꓽ ꓙꓳˍ ꓐꓯ ꓙꓽ ꓠꓯꓸ ꓟ ꓥ꓿ ꓠꓴ ꓫꓸ ꓟꓳˍ ꓟ ꓟꓽ ꓙꓳˍ ꓕꓽ ꓠꓽ ꓢꓴ ꓐꓯ ꓫꓵ ꓦꓲ ꓢꓲ ꓟ ꓖꓶ ꓠꓲꓹ ꓟ ꓙꓬ ꓕꓯ ꓦꓯꓸ ꓟꓶˍ ꓠꓽ ꓜꓽ ꓪꓽ ꓛꓬ ꓡꓰ ꓟ ꓥ꓾ ꓡ ꓜꓶꓽ ꓡꓰ ꓟꓽ ꓗꓷ꓾ ꓞꓽ ꓐꓳ ꓡꓰ ꓟꓽ ꓗꓷ꓾ ꓦꓲ ꓙꓳ ꓟꓳꓽ ꓡꓰ ꓟꓽ ꓗꓷ꓾ ꓟꓵꓽ ꓟꓵꓽ ꓐꓯ ꓬꓲ ꓞꓹ ꓡꓰ ꓪꓴꓸ ꓡꓰ ꓗꓷ ꓡ ꓗꓪ ꓥ ꓐꓱ ꓙꓽ ꓠꓯ꓿ ꓪꓴꓸ ꓠꓬꓲ ꓪꓴꓸ ꓟ ꓥ ꓟꓬꓽ ꓘꓶꓸ ꓙꓲ ꓖꓴ ꓙꓳˍ ꓟ ꓕꓲ ꓫꓵꓽ꓿ ꓮ ꓕꓯ ꓠꓬ ꓣꓳ ꓦꓲ ꓘꓴꓽ ꓗꓪ ꓫꓸ ꓟꓳ ꓗꓪ ꓟ ꓠꓲꓹ ꓟ ꓙꓳˍ ꓕꓯ ꓠꓬ ꓠꓵꓻ ꓠꓲꓹ ꓖꓶ ꓪ ꓜꓲ ꓪꓴꓽ ꓡ ꓥꓳ ꓟ ꓥ꓿ ꓦꓲ ꓘꓴꓽ ꓗꓪ ꓖꓶ ꓢꓲ ꓡꓲ ꓟ ꓗꓹ ꓛꓲˍ ꓟ ꓕꓶꓻ ꓡꓰˍ ꓟ ꓕꓱ ꓡꓱ ꓙꓳˍ ꓥꓳ ꓟ ꓥ꓿ ꓮ ꓕꓯ ꓣꓳ ꓫꓸ ꓟꓳ ꓐꓯ ꓕꓽ ꓖꓶ ꓛꓱꓽ ꓟ ꓠꓲ ꓗꓪ ꓔꓱꓹ ꓔꓱꓹ ꓪ ꓔꓯ ꓠꓴ ꓫꓸ ꓟꓳ ꓐꓯ ꓕꓽ ꓖꓶ ꓟꓽ ꓙꓲˍ ꓟ ꓥ꓿ ꓮ ꓕꓽ ꓮ ꓕꓱ ꓡꓱ ꓐꓽ ꓧꓶꓽ ꓧꓶꓽ ꓠꓯꓸ ꓟ ꓥ꓿ ꓣꓳ ꓕꓲ ꓦꓲ ꓘꓴꓽ ꓗꓪ ꓠꓬ ꓫꓵꓽ ꓪ ꓠꓬꓲ ꓙꓳˍ ꓠꓬꓲ ꓔ ꓐꓯ ꓡꓰ ꓬꓲ ꓐꓽ ꓡꓳꓽ ꓢꓲ ꓣꓳ ꓦꓲ ꓢꓲ ꓒꓽ ꓔꓯ ꓙ ꓧꓪ ꓕꓽ ꓠꓬ ꓠꓲꓽ ꓠꓲꓽ ꓟ ꓬꓰ ꓪꓯꓼ ꓝꓲ ꓐꓱ ꓙꓽ ꓠꓯ ꓠꓲꓽ ꓠꓲꓽ ꓬꓰ ꓪꓯꓼ ꓕꓽ ꓠꓬ ꓮꓸ ꓫꓵ ꓗꓪ ꓟꓲ ꓠꓯ ꓗꓪ ꓠꓬ ꓮꓸ ꓫꓵ ꓗꓪ ꓡꓰ ꓡꓳꓸ ꓐꓲꓽˍ ꓟ ꓪꓴꓸ ꓡꓰ ꓒꓬꓱꓼ ꓡꓳ꓿ ꓮ ꓕꓽ ꓣꓳ ꓐꓽ ꓧꓶꓽ ꓐꓽ ꓧꓶꓽ ꓬꓰ ꓟꓽ ꓗꓴꓸ ꓐꓯ ꓠꓬ ꓮꓽ ꓘꓶꓸ ꓙꓲꓽˍ ꓠꓴ ꓟꓽ ꓥ꓾ ꓮꓽ ꓘꓶꓸ ꓜꓽ ꓙꓲꓽˍ ꓪ ꓡꓰ ꓔ ꓓꓴ ꓔꓶ ꓡꓰ ꓮꓸ ꓫꓵꓹ ꓜꓽ ꓟꓽ ꓙꓲ ꓪꓴꓸ ꓡꓰ ꓗꓷ ꓡ ꓗꓪ ꓥ ꓐꓯ ꓓꓴ ꓟ ꓠꓯ꓿ ꓮ ꓕꓽ ꓠꓬ ꓣꓳ ꓤ ꓣꓱꓽ ꓠꓱ ꓔꓯ ꓥ ꓟꓲ ꓡꓯꓼ ꓫꓴꓹ ꓡꓰ ꓟꓸ ꓪ ꓝꓲ ꓢꓴ ꓠꓲ ꓕꓲ ꓫꓵꓽ ꓫꓵꓽ ꓖꓶ ꓡ ꓕꓯ ꓠꓬ ꓫꓸ ꓟꓳ ꓐꓯ ꓪ ꓝꓲ ꓐꓯ ꓠꓴ ꓬꓲ ꓫꓱꓹ ꓙꓳ ꓠꓹ ꓡꓰ ꓟꓸ ꓠꓽ ꓔꓳ ꓫꓵꓽ ꓟꓽ ꓥ꓿ ꓮ ꓕꓽ ꓠꓬ ꓮ ꓟꓶ ꓣꓳ ꓘꓴ ꓢꓳ ꓗꓪ ꓐꓯ ꓕꓽ ꓥ ꓟꓲ ꓬꓲ ꓕꓱ ꓡꓱ ꓥꓳ꓿ ꓟꓲ ꓟꓲ ꓥꓪ ꓔꓴ ꓗꓪ ꓟꓸ ꓟꓲ ꓕꓱ ꓡꓱ ꓢꓯꓼ ꓖꓶ ꓠꓬ ꓔꓴ ꓗꓪ ꓠ ꓠꓹ ꓢꓴ ꓕꓲ ꓣꓳ ꓟꓽ ꓙꓳ ꓕꓽ ꓥꓪ ꓖꓶ ꓚ ꓢꓯꓼ ꓟꓽ ꓙꓳ ꓟꓽ ꓥ꓿ ꓪꓴꓸ ꓡꓰ ꓔꓳ ꓬꓲ ꓮ ꓕꓽ ꓠꓬ ꓮꓸ ꓫꓵ ꓑꓶꓸ ꓓꓴ ꓥ ꓕꓽ ꓠꓴ ꓡꓰ ꓥꓪ ꓡꓰ ꓮꓽ ꓙꓵ ꓕꓱ ꓡꓱ ꓥꓳ ꓡꓯꓽ ꓘꓳ ꓞꓹ ꓟ ꓘꓴ ꓢꓳ ꓐꓯˍ ꓟ ꓠꓬ ꓣꓳ ꓟꓸ ꓒ ꓠꓬ ꓟꓸ ꓒ ꓔꓯ ꓥ ꓟꓲ ꓣꓳ ꓡꓰ ꓮ ꓕꓯ ꓟꓶ ꓕꓯ ꓫꓸ ꓟꓳ ꓪ ꓝꓲ ꓟꓲꓽ ꓙ ꓟꓲꓽ ꓡꓳꓸ ꓟꓲꓽ ꓙ ꓟ ꓐꓴ ꓕꓲ ꓠꓬ ꓟꓽ ꓥ꓿ ꓬꓲ ꓪꓽ ꓥ ꓟꓲ ꓒꓴ ꓡꓰ ꓟꓽ ꓣꓳ ꓤ ꓣꓳ ꓘꓴ ꓢꓳ ꓐꓱ ꓶ ꓪꓴ-ꓢ ꓗꓴꓷꓼ ꓐꓱ ꓶ ꓕꓱ ꓡꓰ ꓢꓯꓼ ꓕꓵꓼ ꓔꓬ ꓬꓲ ꓪꓽ ꓔꓯ ꓥ ꓟꓲ ꓣꓳ ꓮꓽ ꓘꓶꓸ ꓫꓸ ꓟꓳ ꓓꓴ ꓬꓲꓼ ꓠꓽ ꓔ꓿ ꓮ ꓕꓽ ꓠꓬ ꓣꓳ ꓢꓲ ꓤ ꓐꓴ ꓥ ꓟꓲ ꓕꓱ ꓡꓰ ꓮꓽ ꓟꓯꓹ ꓠꓬꓲ ꓕꓲ ꓣꓳ ꓕꓲ ꓫꓵꓽ ꓐ ꓡ ꓟ ꓕꓱ ꓗꓪ ꓞꓲ ꓣꓳ ꓠꓬ ꓠꓬ ꓞꓲ ꓫꓵꓽ ꓪꓴꓸ ꓡꓰ ꓬꓲꓻ ꓐ ꓡ ꓥꓳ꓿ ꓥꓪ ꓐꓳ ꓓꓴ ꓣꓳ ꓙꓰ ꓐ ꓡ ꓟ ꓙꓰ ꓔꓯ ꓔꓯꓹ ꓜꓲꓼ ꓡ ꓢꓲ ꓪꓴ-ꓢ ꓗꓴꓷꓼ ꓐꓱ ꓶ ꓘꓴ ꓞꓳ ꓪꓴꓽ ꓡ ꓠꓹ ꓟ ꓗꓪ ꓕꓱ ꓡꓱ ꓣꓱꓽ ꓡ ꓕꓯ ꓠꓬ ꓘꓴ ꓞꓳ ꓕꓱ ꓟ ꓠꓬ ꓮꓸ ꓓꓲꓽ ꓗꓹ ꓛꓲ ꓟ ꓟꓽ ꓥ꓿ ꓕꓲ ꓣꓳ ꓛꓳꓽ ꓕꓲ ꓣꓳ ꓠꓲꓹ ꓠꓵ ꓡꓯꓽ ꓘꓳ ꓟ ꓗꓷ ꓕꓯ ꓠꓬ ꓮꓽ ꓘꓶꓸ ꓪꓴꓽ ꓡ ꓟꓴ ꓡ ꓓꓴ ꓙꓳˍ ꓥ꓿ ꓪꓴꓸ ꓔ ꓠꓲ ꓕꓲ ꓣꓳ ꓛꓳꓽ ꓕꓲ ꓣꓳ ꓫꓸ ꓟꓳ ꓡꓯꓽ ꓘꓳ ꓟ ꓕꓱ ꓟ ꓥ ꓟꓲ ꓮꓽ ꓘꓶꓸ ꓣꓳ ꓚꓬ ꓥ ꓐꓯ ꓓꓴ ꓟ ꓪꓴꓸ ꓡꓰ ꓢꓯꓼ ꓖꓶ ꓡꓯꓽ ꓘꓳ ꓠꓲꓹ ꓫꓵˍ꓿ ꓪꓴꓸ ꓔ ꓠꓬ ꓟꓶ ꓕꓲ ꓘꓶꓽ ꓤ ꓢꓯꓼ ꓖꓶ ꓢꓲ ꓠꓲ ꓟꓶ ꓢꓰꓼ ꓓꓴ ꓥꓳ꓿ ꓮ ꓕꓯ ꓕꓱ ꓟ ꓠꓽ ꓠꓲ ꓢ ꓕꓳ ꓕꓲ ꓕꓳ ꓗꓪ ꓠꓽ ꓠꓲ ꓣꓳ ꓫꓸ ꓟꓳ ꓟ ꓐꓰ ꓔꓲ ꓖꓶˍ ꓟ ꓔꓯ ꓕꓱ ꓟ ꓔꓯ ꓟꓳꓸ ꓥ ꓪ ꓥ꓿ ꓠꓬꓲ ꓘꓳ ꓡꓱ ꓕꓴ ꓔꓳ ꓦꓲ ꓕꓱ ꓗꓪ ꓡꓳꓸ ꓠꓬꓲ ꓕꓯ ꓠꓬ ꓟ-ꓢꓲ-ꓓꓳ ꓢꓴ ꓘꓴ ꓜꓲ ꓞꓳ ꓔꓯ ꓟꓳꓸ ꓪꓴꓸ ꓡꓰ ꓐꓳ ꓔ ꓟ ꓥ꓿ ꓮ ꓕꓯ ꓟ-ꓢꓲ-ꓓꓳ ꓘꓴ ꓜꓲ ꓞꓳ ꓕꓱ ꓟ ꓘꓴ ꓠꓯꓸꓼ ꓗꓪ ꓠꓬ ꓫꓸ ꓙꓵˍ ꓟ ꓬꓲ ꓪꓽ ꓔꓯ ꓜꓻ ꓠꓬꓲˍ ꓟ ꓕꓱ ꓟ ꓮꓽ ꓘꓶꓸ ꓕꓱ ꓡꓰ ꓔꓳꓹ ꓜꓳꓽ ꓔꓬ ꓥ ꓙꓳ꓿ ꓪꓴꓸ ꓕꓯ ꓠꓬ ꓬꓲ ꓪꓽ ꓠꓬ ꓫꓸ ꓓꓲ ꓡꓲ ꓗꓪ ꓛꓲ ꓔꓳꓹ ꓜꓳꓽ ꓔꓬ ꓥ ꓟꓲ ꓗꓹ ꓛꓲ ꓠꓲꓹ ꓠꓬ ꓐꓲ ꓡꓶꓽ ꓡꓰˍ ꓡꓳ ꓐꓯˍ ꓥ꓿ ꓐꓲ ꓡꓶꓽ ꓡꓰˍ ꓐꓯ ꓕꓯ ꓠꓬ ꓐꓲ ꓡꓰˍ ꓐꓯ ꓕꓲ ꓖꓽ ꓟꓽ ꓥ꓿ ꓐꓲ ꓡꓶꓽ ꓡꓰˍ ꓐꓯ ꓕꓯ ꓠꓬ ꓬꓲ ꓐꓽ ꓢꓲ ꓗꓪ ꓧꓳꓸ ꓡ ꓟ ꓕꓱ ꓟ ꓔꓯ ꓐꓱ ꓫꓵ꓿ ꓮ ꓕꓯ ꓬꓲ ꓪꓽ ꓗꓹ ꓛꓲ ꓠꓲꓹ ꓠꓬ ꓬꓲ ꓙꓶꓻ ꓟꓽ ꓙꓳˍ ꓟ ꓥ꓿ ꓓꓳꓹ ꓔꓴ ꓗꓪ ꓛꓲ ꓗꓹ ꓛꓲ ꓕꓽ ꓓꓳꓹ ꓐꓯ ꓢꓲ ꓠꓲꓹ ꓡꓰ ꓟꓽ ꓙꓳˍ ꓐ꓿ ꓪꓴꓸ ꓟ ꓕꓲ ꓢꓲ ꓡꓰ ꓘꓱꓻ ꓙꓰˍ ꓟ ꓐꓲ ꓡꓶꓽ ꓡꓰˍ ꓟ ꓪꓴꓸ ꓡꓰ ꓙꓳˍ ꓥ꓿ ꓪꓴꓸ ꓕꓯ ꓠꓬ ꓪꓽ ꓠꓬ ꓠꓲꓹ ꓡꓳ ꓡꓳˍ ꓡꓰ ꓢꓴ ꓔꓯ ꓪꓴꓸ ꓡꓰ ꓮꓽ ꓘꓶꓸ ꓬꓰ ꓙ ꓡꓯ ꓡꓯꓽ ꓘꓳˍ ꓥ ꓙꓳ ꓥ꓿ ꓪꓴꓸ ꓕꓯ ꓐ ꓡ ꓟ ꓕꓯꓽ ꓢꓲ ꓣꓱꓽ ꓙ ꓟ ꓟꓲꓽ ꓗꓪ ꓠꓲꓹ ꓡꓱꓻ ꓡꓱˍ ꓡꓰ ꓢꓯꓼ ꓕꓵꓼˍ ꓥ ꓐꓰ ꓪꓴꓸ ꓗꓪ ꓦꓲ ꓠꓬꓲꓽ ꓘꓳ ꓡꓱ ꓕꓱ ꓕꓳ ꓦꓲ ꓕꓱ ꓗꓪ ꓮꓽ ꓙꓵ ꓪꓴꓸ ꓡꓰ ꓵ ꓠꓬꓲ ꓕꓽ ꓠꓬ ꓪꓴꓸ ꓡꓰ ꓚꓽ ꓪ꓿ ꓪꓴꓸ ꓡꓰ ꓠꓬꓲ ꓕꓱ ꓗꓪ ꓝꓲ ꓓꓴ ꓒꓳ-ꓡꓳ ꓠꓲꓹ ꓐꓯˍ ꓟ ꓠꓬ ꓬꓲ ꓪꓽ ꓕꓱ ꓡꓱ ꓢꓯꓼ ꓕꓵꓼˍ ꓪꓴ-ꓢ ꓐꓱ ꓶ ꓔꓲ ꓖꓶˍ ꓟ ꓢꓯꓼ ꓕꓵꓼˍ ꓟ ꓑꓶꓸ ꓓꓴ ꓪꓴ-ꓢ ꓣꓱꓽ ꓛꓰ ꓮ ꓡꓲ ꓘꓳ ꓣꓴ ꓟꓶˍ ꓟ ꓠꓬ ꓬꓲ ꓟꓳꓻ ꓡꓰ ꓪ ꓐꓯ ꓙꓽ ꓠꓯ꓿ ꓪ ꓕꓽ ꓠꓬ ꓟ-ꓢꓲ-ꓓꓳ ꓢꓴ ꓐꓴ ꓪꓴ-ꓢ ꓣꓱꓽ ꓛꓰ ꓮ ꓡꓲ ꓘꓳ ꓣꓴ ꓟꓶˍ ꓟ ꓬꓲ ꓚꓽ ꓪ ꓡꓰꓳ ꓐꓯ ꓙꓽ꓿ ꓮ ꓡꓲ ꓠꓬ ꓣꓳ ꓔꓯ ꓥ ꓟꓲ ꓠꓬꓲꓸ ꓠꓬꓲ ꓣꓳ ꓔꓯ ꓥ ꓟꓲ ꓘꓳ ꓢꓴ ꓐꓴ ꓔꓯ ꓥ ꓟꓲ ꓪꓴꓸ ꓡꓰ ꓢꓯꓼ ꓖꓶ ꓠꓬꓲˍ ꓟ ꓕꓱ ꓟ ꓥꓳ ꓥ꓿ ꓣꓳ ꓠꓬ ꓪꓴ-ꓢ ꓟꓲꓽ ꓬꓰˍ ꓟ ꓗꓪ ꓠꓲꓹ ꓡꓱ ꓕꓲ ꓧꓪꓹ ꓧꓪꓹ ꓣꓳ ꓠꓬ ꓫꓸ ꓥꓳ ꓟꓽ ꓥ꓿ ꓮ ꓕꓯ ꓪꓽ ꓜꓲꓽ ꓪꓽ ꓐꓽ ꓗꓪ ꓕꓲ ꓧꓪꓹ ꓧꓪꓹ ꓠꓬꓲ ꓪꓴꓸ ꓡꓰ ꓐꓯ ꓧꓳ ꓓꓴ ꓙꓳ꓿ ꓣꓳ ꓠꓬ ꓫꓸ ꓫꓸ ꓟꓸ ꓒ ꓔꓯ ꓡꓰ ꓔꓲ ꓖꓶ ꓟꓸ ꓒ ꓠꓬ ꓔꓬ ꓢ ꓟꓽ ꓓꓳ ꓥ꓿ ꓣꓳ ꓠꓬ ꓫꓸ ꓟꓽ ꓓꓳ ꓐꓯ ꓢꓴ ꓬꓲ ꓠꓱꓽ ꓢꓴ ꓖꓶ ꓙꓳˍ ꓟ ꓥ꓿ ꓪꓴꓸ ꓡꓰ ꓖꓶ ꓕꓲ ꓗꓪ ꓟ-ꓢꓲ-ꓓꓳ ꓔꓯ ꓣꓳ ꓔꓯ ꓢꓳ ꓓꓴ ꓬꓰ ꓡꓯ ꓥ꓿ ꓬꓲ ꓪꓽ ꓠꓬ ꓜꓻ ꓠꓬꓲ ꓓꓴ ꓙꓳˍ꓾ ꓘꓶꓻ ꓡꓶꓽ ꓓꓴ ꓙꓳˍ꓾ ꓠꓲꓹ ꓟ ꓫꓸ ꓟ ꓠꓬ ꓫꓸ ꓓꓰ ꓡꓰ ꓗꓪ ꓛꓲ ꓐꓱ ꓬꓰ ꓪꓽ ꓔꓯ ꓕꓱ ꓡꓱ ꓘꓶꓻ ꓛꓲ ꓙꓳˍ ꓥ ꓟꓲ ꓗꓹ ꓛꓲ ꓠꓲꓹ ꓠꓬ ꓪꓴ-ꓢ ꓠꓯꓸꓼ ꓗꓪ ꓗꓹ ꓛꓲ ꓠꓲꓹ ꓟ ꓠꓬ ꓐꓲ ꓡꓶꓽ ꓡꓰˍ ꓥ꓿ ꓮ ꓕꓽ ꓠꓬ ꓬꓲꓻ ꓙ ꓔꓳꓹ ꓙ ꓟ ꓗꓪ ꓥ ꓟꓲ ꓝꓲ ꓓꓴ ꓒꓳ-ꓡꓳ ꓐꓴ ꓔꓯ ꓥ ꓟꓲ ꓡꓯꓽ ꓘꓶꓸ ꓬꓲꓻ ꓙ ꓫꓸ ꓢꓴ ꓟꓴꓽ ꓢꓴ ꓔꓯ ꓣꓱꓽ ꓬꓯꓼ ꓢꓴ ꓔꓯ ꓥ ꓟꓲ ꓡꓰ ꓬꓲꓻ ꓙ ꓟ ꓑꓶꓸ ꓓꓴ ꓪꓴ-ꓢ ꓥ ꓟꓲ ꓪꓽ ꓔꓯ ꓶꓼ ꓤ ꓫꓱꓸ ꓤ ꓟ ꓕꓱ ꓡꓱ ꓔꓲ ꓡꓴꓽ ꓖꓶˍ ꓥ꓿ ꓮ ꓕꓽ ꓒꓲ-ꓡꓲ-ꓒꓲ ꓘꓴ ꓜꓲ ꓞꓳ ꓔꓯ ꓥ ꓟꓲ ꓝꓲ ꓓꓴ ꓒꓳ-ꓡꓳ ꓠꓲ ꓫꓸ ꓟꓳˍ ꓟ ꓪꓴꓸ ꓡꓰ ꓙꓳˍ 4 ꓕꓱ 12 ꓝꓲꓸ ꓗꓪ ꓵ ꓠꓬꓲ ꓡꓯ ꓥ꓿ ꓒꓲ-ꓡꓲ-ꓒꓲ ꓕꓳ 4 ꓕꓱ 12 ꓝꓲꓸ ꓗꓪ ꓡꓯ ꓕꓲ ꓠꓬꓲ ꓢ ꓠꓴ ꓪꓽ ꓡꓰ ꓖꓶ ꓩꓴ ꓡ ꓟ ꓡꓯꓼ ꓫꓴ ꓠꓬ ꓬꓲ-ꓑ-ꓩꓴ-ꓓꓲ-ꓕꓴ ꓗꓪ ꓐꓰ ꓥꓪ ꓣꓳ ꓟꓶ ꓡꓰˍ ꓠꓬꓲ ꓥꓪ ꓠꓽ ꓬꓲꓼ ꓖꓴ ꓟꓽ ꓓ ꓙꓳ ꓡꓰꓳ꓿ ꓡꓯꓼ ꓫꓴ ꓕꓱ ꓟ ꓠꓬ ꓫꓴꓸ ꓠꓱˍ ꓟ ꓐꓱꓽ ꓥ ꓢꓲ ꓪꓴ-ꓢ ꓘꓳ ꓣꓴ ꓠꓲꓹ ꓫꓵˍ ꓟ ꓐꓰ ꓠꓲꓹ ꓒꓴˍ ꓟ ꓔꓲ ꓓꓴ ꓥ ꓡꓳ꓿ ꓮ ꓟꓯ꓿ ꓕꓱ ꓗꓪ ꓖꓶ ꓫꓵꓽ ꓒꓲ-ꓡꓲ-ꓒꓲ ꓘꓴ ꓜꓲ ꓞꓳ ꓠꓬ ꓝꓲ ꓓꓴ ꓒꓳ-ꓡꓳ ꓔꓯ ꓔꓳꓹ ꓙˍ ꓟ ꓪꓴꓸ ꓡꓰ ꓕꓱ ꓗꓪ ꓐꓯ ꓕꓽ ꓠꓬ ꓣꓱꓽ ꓖꓴ ꓟꓽ ꓓ ꓗꓪ ꓛꓲ ꓐꓱ ꓬꓰ ꓠꓯ ꓟꓽ ꓛꓲ ꓟꓽ ꓡꓳꓺ ꓟꓽ ꓥ ꓐꓯ ꓥ꓿ ꓬꓲ ꓡꓰ ꓣꓱꓽ ꓖꓴ ꓟꓽ ꓓ ꓗꓪ ꓛꓲ ꓒꓲ-ꓡꓲ-ꓒꓲ ꓘꓴ ꓜꓲ ꓞꓳ ꓡꓰ ꓕꓱ ꓡꓰ ꓔꓳꓹ ꓙˍ ꓟ ꓙꓳˍ ꓟ ꓑꓶꓸ ꓓꓴ ꓕꓱ ꓟ ꓠꓬ ꓫꓴꓸ ꓠꓱˍ ꓟ ꓐꓱꓽ ꓥ꓾ ꓪꓴ-ꓢ ꓠꓲꓹ ꓫꓵˍ ꓟ ꓐꓰ ꓪꓴ-ꓢ ꓠꓲꓹ ꓒꓴˍ ꓟ ꓔꓲ ꓓꓴ ꓥ ꓐꓰ ꓬꓲ ꓥ ꓟꓲ ꓕꓱ ꓡꓰ ꓒꓲ-ꓡꓲ-ꓒꓲ ꓘꓴ ꓜꓲ ꓞꓳ ꓔꓯ ꓢꓯꓼ ꓖꓶˍ ꓟ ꓕꓱ ꓡꓰ ꓙꓳˍ ꓥ꓿ ꓮ ꓡꓲ ꓠꓬꓲ ꓣꓳ ꓠꓬꓲꓸ ꓠꓬꓲ ꓣꓳ ꓗꓳ ꓡꓳ ꓗꓪ ꓥ ꓟꓲ ꓪꓴ-ꓢ ꓟꓲꓽ ꓗꓪ ꓪꓴ-ꓢ ꓟꓲꓽ ꓬꓰ ꓢꓴ ꓔꓯ ꓔꓳꓹ ꓙˍ ꓟ ꓪꓴ-ꓢ ꓟꓲꓽ ꓗꓪ ꓣꓳ ꓣꓱꓽ ꓙ ꓡꓯꓽ ꓘꓳˍ ꓟ ꓕꓱ ꓟ ꓠꓬ ꓪꓴ-ꓢ ꓟꓲꓽ ꓙꓰ ꓗꓪ ꓫꓴꓸ ꓠꓱˍ ꓟ ꓐꓵꓽ ꓥ꓾ ꓪꓴ-ꓢ ꓠꓲꓹ ꓒꓴˍ ꓟ ꓔꓲ ꓓꓴ꓾ ꓪꓴ-ꓢ ꓘꓳ ꓣꓴ ꓠꓲꓹ ꓫꓵˍ ꓟ ꓔꓲ ꓓꓴ ꓥ ꓡꓳ ꓐꓯ ꓓꓴ ꓟ ꓣꓳ ꓕꓱ ꓡꓰ ꓙꓽ ꓜꓲꓼ ꓔ ꓡꓯ ꓥ꓿ ꓮ ꓕꓽ ꓠꓬ ꓒꓲ-ꓡꓲ-ꓒꓲ ꓕꓳ 4 ꓕꓱ 17 ꓝꓲꓸ ꓗꓪ ꓕꓲ ꓗꓪ ꓵ ꓠꓬꓲ ꓡꓯ ꓥ꓿ ꓕꓲ ꓠꓬꓲ ꓢ ꓡꓯ ꓥꓪ ꓠꓬ ꓠꓴ ꓪꓽ ꓖꓶ ꓡ ꓠꓹ ꓟ ꓡꓰ ꓗꓪ ꓟ ꓟꓽ ꓥ꓿ ꓠꓴ ꓪꓽ ꓶꓻ ꓡꓯꓼ ꓕꓳ ꓗꓪ ꓬꓲ ꓐꓵꓽ ꓬꓲ ꓐꓶꓹ ꓟꓬꓽ ꓡ ꓠꓹ ꓟ ꓕꓯ ꓗꓪ ꓟ ꓥ ꓡꓳ꓿ ꓕꓱ ꓗꓪ ꓫꓬꓼ ꓫꓬꓼ ꓡꓰ ꓐꓯ ꓔ ꓥ꓿ ꓝꓲ ꓓꓴ ꓒꓳ-ꓡꓳ ꓠꓲ ꓥꓪ ꓠꓬ ꓟꓽ ꓓ ꓟ ꓢ ꓠꓴ ꓪꓽ ꓔꓯ ꓡꓰ ꓓꓰꓽ ꓫꓵꓽ ꓟꓽ ꓥ꓾ ꓠꓴ ꓪꓽ ꓡꓰ ꓥꓪ ꓔꓯ ꓬꓲꓻ ꓙ ꓡꓯ ꓐꓯ ꓢꓲ ꓓꓰꓽ ꓫꓵꓽ ꓟꓽ ꓥ ꓐꓱ ꓫꓬ ꓠꓯ꓿ ꓮ ꓕꓽ ꓠꓬ ꓣꓳ ꓶꓹ ꓡꓯꓼ ꓕꓳ ꓶ ꓗꓪ ꓐꓯ ꓕꓽ ꓠꓬ ꓮ ꓟꓶ ꓐꓹ ꓕꓳ ꓶ ꓟ ꓥ ꓕ ꓠ ꓘꓹ ꓕꓳ ꓶ ꓔꓯ ꓣꓳ ꓦꓬꓼ ꓠꓬꓲ ꓗꓪ ꓠꓬ ꓪꓴꓸ ꓡꓰ ꓗꓷ ꓪ꓿ ꓪꓴꓸ ꓗꓪ ꓬꓲ ꓐꓶꓹ ꓟꓬꓽ ꓡ ꓠꓹ ꓟ ꓔꓯ ꓧꓳꓸ ꓫꓵꓽ ꓥ ꓐꓯˍ ꓥ꓿ ꓮ ꓕꓽ ꓕꓱ ꓟ ꓠꓬ ꓬꓲ ꓟꓸ ꓟꓲꓽ ꓟꓽ ꓘꓶꓸ ꓗ ꓛꓲ꓿ ꓮ ꓕꓽ ꓟꓲ ꓟꓲ ꓣꓳ ꓪꓴ-ꓢ ꓟꓲꓽ ꓗꓪ ꓔꓲ ꓙ ꓗꓷ ꓟ ꓣꓱꓽ ꓙ ꓗꓷ ꓟ ꓕꓱ ꓟ ꓠꓬ ꓞꓳ ꓡꓰ ꓓꓴ ꓐꓱ ꓶ ꓬꓰ ꓙ ꓩꓴ ꓫꓵꓽ ꓟꓽ ꓥ꓿ ꓪꓴ-ꓢ ꓠꓬ ꓣꓳ ꓔꓯ ꓡꓰ ꓬꓰ ꓙ ꓔꓬ ꓫꓵꓽ ꓥ ꓥ꓿ ꓮ ꓡꓲ ꓠꓬꓲ ꓣꓳ ꓬꓰ ꓙ ꓗꓷ ꓟ ꓡꓰ ꓐꓰ ꓟꓲ ꓟꓲ ꓣꓳ ꓕ ꓠ ꓘꓹ ꓥ ꓖꓶ ꓫꓵꓽ ꓐꓹ ꓕꓳ ꓶ ꓗꓪ ꓒꓴ ꓟ ꓬꓲ ꓠ ꓐꓽ ꓟ ꓘꓶꓸ ꓟꓽ ꓙꓳ ꓐꓯ ꓖꓶ ꓠꓴ ꓡꓯꓼ ꓫꓵ ꓪꓴ-ꓢ ꓟꓲꓽ ꓗꓪ ꓠꓲꓹ ꓡꓱ ꓕꓽ ꓠꓬ ꓕꓲ ꓠꓬꓲ ꓙꓳˍ ꓠꓬ ꓠꓴ ꓬꓲ ꓠ ꓐꓽ ꓕꓲ ꓟ ꓟꓬ ꓙꓳ ꓡ ꓥꓳ ꓐꓯ ꓓꓴ ꓟ ꓣꓳ ꓦ ꓡꓱ ꓐꓳ ꓓꓴ ꓙꓳˍ ꓥ꓿ ꓮ ꓕꓽ ꓥꓳꓽ ꓙꓱ ꓕꓳ 19 ꓕꓱ 7 ꓝꓲꓸ ꓗꓪ ꓕꓲ ꓟ ꓥꓪ ꓠꓲꓹ ꓮꓲ ꓩꓴ ꓡ ꓠꓲ ꓕꓳ ꓗꓪ ꓙꓳ꓿ ꓞꓳ ꓫꓸ ꓔꓯ ꓫꓱꓸ ꓤ ꓢꓴ ꓠꓬ ꓬꓲ ꓧꓳꓽ ꓧꓪ ꓔꓯ ꓛꓵꓽ ꓖꓶˍ ꓟ ꓥ ꓡꓳ꓿ ꓬꓲ ꓧꓳꓽ ꓧꓪ ꓡꓰ ꓬꓲ ꓔꓯ ꓚꓱꓹ ꓖꓶ ꓡ ꓥꓳ꓿ ꓥꓳꓽ ꓙꓱ ꓕꓳ ꓶ ꓗꓪ ꓥ ꓟꓲ ꓥ 19 ꓕꓱ 17 ꓝꓲꓸ ꓗꓪ ꓥ ꓟꓲ ꓪꓴꓸ ꓡꓰ ꓐꓯ ꓔ ꓟ ꓙꓳ꓿ ꓞꓳ ꓫꓸ ꓟ ꓥ ꓣꓱꓽ ꓬꓯꓼ ꓢꓴ ꓣꓳ ꓑ ꓕꓲ ꓗꓪ ꓫꓸ ꓢꓴ ꓔꓯ ꓬꓰ ꓙ ꓟ ꓠꓬ ꓬꓲ ꓔꓯ ꓬꓰ ꓙ ꓟ ꓠꓬ ꓪꓴ-ꓢ ꓔꓯ ꓛꓵꓽ ꓖꓶˍ ꓟ ꓥ ꓐꓱ ꓙꓽ ꓠꓯ꓿ ꓪ ꓕꓽ ꓪꓴ-ꓢ ꓔꓯ ꓛꓵꓽ ꓖꓶˍ ꓐꓯ ꓕꓽ ꓠꓬ ꓝꓱꓹ ꓡ ꓠꓹ ꓟ ꓬꓲ ꓝꓱꓹ ꓙꓳˍ ꓥ꓿ ꓖꓶ ꓩ ꓐꓯ ꓕꓽ ꓠꓬ ꓡꓲ ꓡ ꓓꓴ ꓟꓽ ꓙꓳ ꓟ ꓥ꓿ ꓛꓵꓽ ꓖꓶˍ ꓐꓯ ꓕꓽ ꓠꓬ ꓮ ꓡꓲ ꓖꓶ ꓝꓱꓹ ꓧꓳꓽ ꓠꓽ ꓔꓳ ꓙꓰ꓿ ꓪ ꓕꓽ ꓠꓬ ꓪꓴ-ꓢ ꓔꓯ ꓛꓵꓽ ꓖꓶˍ ꓐꓯ ꓕꓽ ꓪꓴ-ꓢ ꓥ ꓟꓲ ꓣꓳ ꓔꓯ ꓡꓲ ꓖꓶ ꓡ ꓥꓳ ꓟ ꓥ꓿ ꓔꓯ ꓥꓳ ꓐꓯ ꓠꓬ ꓣꓳ ꓠꓲ ꓕꓲ ꓟꓳ ꓠꓴ ꓞꓳ ꓫꓸ ꓔꓯ ꓜꓻ ꓕꓲ ꓟꓳ ꓠꓴ ꓖꓶ ꓩꓴ ꓕꓽ ꓠꓬ ꓪꓴ-ꓢ ꓥ ꓟꓲ ꓣꓳ ꓔꓯ ꓕꓲ ꓟꓳ ꓠꓴ ꓔꓯ ꓡꓲ ꓖꓶ ꓡ ꓥꓳ꓿ ꓪꓴꓸ ꓡꓰ ꓥ ꓟꓲ ꓬꓲ ꓠꓲ ꓡꓲ ꓖꓶ ꓡ ꓥꓳ ꓟꓳ ꓠꓴ ꓠꓬ ꓬꓲ ꓓꓽ ꓟ ꓥꓳ ꓫꓬꓼ ꓠꓯ ꓟ ꓥ꓿ ꓣꓳ ꓔꓯ ꓟ ꓔꓯ ꓤ ꓘꓶꓸ ꓪꓴꓽ ꓫꓵꓽ ꓪꓴꓸ ꓫꓵꓽ ꓗꓪ ꓣꓳ ꓔꓯ ꓡꓰ ꓡꓲ ꓖꓶ ꓡ ꓥ ꓐꓯ ꓠꓴ ꓟ꓿ ꓮ ꓠꓬꓲ ꓬꓲ ꓟꓶ ꓕꓲ ꓘꓶꓽ ꓗꓪ ꓠꓬ ꓒꓲ-ꓕꓱ ꓡꓰ ꓬꓲꓼ ꓤ ꓠꓬꓲ ꓤ ꓕꓲ ꓠꓬꓲ ꓡꓰ ꓕꓲ ꓠꓬꓲ ꓟꓽ ꓥ ꓜꓽ ꓓꓴ ꓓꓳ ꓓꓴ ꓣꓱꓽ ꓬꓯꓼˍ ꓟ ꓗꓪ ꓟꓽ ꓖꓶ꓿ ꓠꓴ ꓠꓬ ꓢꓲ ꓡꓲ ꓐꓰ ꓙꓰ꓾ ꓠꓴ ꓠꓬ ꓡꓱ ꓡ ꓝꓲ ꓐꓳ ꓡ ꓝꓲ ꓣꓳ ꓫꓸ ꓪ ꓡꓰ ꓕꓱ ꓡꓱ ꓕꓱ ꓖꓶ ꓕꓽ ꓠꓬ ꓙꓲ ꓖꓴ ꓙꓳˍ ꓐꓯ ꓙꓰ꓿ ꓙꓲ ꓖꓴ ꓟꓽ ꓙꓳˍ ꓐꓯˍ ꓥ꓿ ꓐꓯ ꓠꓲꓹ ꓫꓵˍ ꓟ ꓠꓬ ꓣꓳ ꓟꓬ ꓢꓶꓽ ꓗꓪ ꓣꓳ ꓧꓶꓸ ꓕꓯ ꓗꓪ ꓫꓸ ꓢꓴ ꓟꓶ ꓢꓴ ꓣꓱꓽ ꓬꓯꓼ ꓢꓴ ꓔꓳꓹ ꓜꓳꓽ ꓡ ꓕꓯ ꓠꓬ ꓣꓳ ꓥ ꓟꓲ ꓬꓰ ꓙ ꓠꓹ ꓟ ꓬꓲ ꓔꓲ ꓑꓹ ꓗꓪ ꓫꓵꓽ ꓣꓱꓽ ꓜꓲꓼ ꓜꓲꓼ ꓜꓽ ꓓꓴ ꓜꓲꓼ ꓜꓲꓼ ꓒꓴ ꓤ ꓫꓵ ꓤ ꓜꓲꓼ ꓜꓲꓼ ꓐꓯ ꓞꓲꓼ ꓜꓲꓼ ꓜꓲꓼ ꓐꓯ ꓠꓴ ꓣꓳ ꓪꓴꓸ ꓡꓰ ꓡꓳꓸ ꓢꓲ ꓠꓲ ꓮ ꓬꓲꓼ ꓤ ꓠꓬꓲ ꓤ ꓕꓱ ꓟ ꓠꓬ ꓕꓲ ꓫꓵꓽ ꓜꓲꓼ ꓙꓰ ꓐꓷ ꓐꓯ ꓕꓯ ꓣꓳ ꓐ ꓡ ꓐꓯ ꓣꓳ ꓠꓲ ꓡꓯꓼ ꓕꓲ ꓕꓱ ꓡꓱ ꓬꓰ ꓙ ꓗꓷ ꓕꓽ ꓪꓴꓸ ꓟ ꓢꓲ ꓠꓬꓲ ꓙꓲ ꓖꓴ ꓙꓳˍ ꓥ ꓐꓯ ꓫꓵ꓿ ꓪꓴꓸ ꓠꓬꓲ ꓟꓲ ꓟꓲ ꓣꓳ ꓕꓱ ꓗꓪ ꓜꓲꓽ ꓛꓲ ꓡ ꓟ ꓬꓲꓼ ꓤ ꓠꓬꓲ ꓤ ꓐꓴ ꓕꓲ ꓠꓬ ꓪꓴ-ꓢ ꓔꓯ ꓣꓳ ꓫꓸ ꓟꓳ ꓐꓯ꓾ ꓫꓸ ꓟꓳ ꓐꓯ ꓪꓴ-ꓢ ꓠꓴ ꓔꓯ ꓫꓸ ꓟꓳ ꓟ ꓐꓯ ꓢꓲ ꓕꓱ ꓡꓱ ꓐꓯ ꓖꓶ ꓠꓲ ꓟꓽ ꓡꓳꓹ ꓢꓲ ꓟꓽ ꓥ꓿ ꓣꓳ ꓪꓴ-ꓢ ꓟꓲꓽ ꓗꓪ ꓡꓯꓼ ꓫꓵ ꓣꓱꓽ ꓙ ꓡꓯꓽ ꓘꓳ ꓠꓹ ꓟ ꓔꓲ ꓖꓶ ꓠꓹ ꓟ ꓮ ꓟꓶ ꓓꓴ ꓗꓪ ꓢꓶꓹ ꓢꓶ ꓡꓳ ꓢꓶ ꓕꓲ ꓫꓵꓽ ꓫꓵꓽ ꓕꓱ ꓡꓱ ꓮꓽ ꓟꓬꓹ ꓙꓵꓽ ꓕꓱ ꓡꓱ ꓔꓲ ꓦ ꓟ ꓥ꓿ ꓕꓱ ꓟ ꓥ ꓟꓲ ꓣꓳ ꓡꓯꓼ ꓕꓲ ꓬꓰˍ ꓟ ꓟꓲꓽ ꓕꓲ ꓫꓵꓽ ꓥꓳ꓿ ꓪꓴ-ꓢ ꓥꓪ ꓠꓴꓽ ꓥ ꓟꓲ ꓕꓱ ꓡꓱ ꓜꓽ ꓪ ꓓꓳ ꓪ ꓠꓬꓲ ꓠꓬꓲꓸ ꓠꓬꓲ ꓣꓳ ꓚꓲ ꓟꓯꓼ ꓗꓪ ꓔꓬ ꓢꓴ ꓐꓯ-ꓕ-ꓠꓲ ꓗꓪ ꓔꓬ ꓢꓴ ꓠꓬ ꓦ ꓟꓲ ꓕꓲ ꓡꓯꓼ ꓖꓴ ꓟꓽ ꓙꓳˍ ꓟ ꓥ꓿ ꓢꓶꓹ ꓢꓶ ꓡꓳ ꓢꓶ ꓜꓽ ꓖꓶ ꓫꓵꓽ ꓖꓴ ꓟꓽ ꓔꓶ ꓪꓴ-ꓫꓬ ꓖꓴ ꓟꓽ ꓔꓶ ꓦ꓿ ꓪꓴꓸ ꓡꓰ ꓖꓶ ꓣꓳ ꓕꓲ ꓘꓳꓼ ꓚꓳ ꓡꓳ ꓕꓲ ꓪ ꓜꓽ ꓪ ꓓꓳˍ ꓟ ꓠꓬ ꓪꓴ-ꓢ ꓡꓰ ꓣꓳ ꓔꓯ ꓦꓵꓻ ꓙ ꓔꓬ ꓫꓵꓽ ꓥꓳ ꓥ꓿ ꓮꓽ ꓢꓳ ꓬꓲ ꓪꓴꓸ ꓕꓽ ꓐꓯˍ ꓟ ꓗꓪ ꓥ꓾ ꓣꓳ ꓦꓵꓻ ꓡ ꓕꓲ ꓠꓬꓲ ꓗꓪ ꓠꓴ ꓫꓵꓻ ꓘꓴꓸ ꓕꓲ ꓘꓴꓸ ꓦꓵꓻ ꓔꓯꓹ ꓢꓲ ꓠꓲ ꓦꓵꓻ ꓡ ꓢꓴ ꓙꓳˍ꓾ ꓒꓴ ꓕꓲ ꓕꓸ ꓔꓯꓹ ꓢꓲ ꓮꓽ ꓐꓽ ꓮꓽ ꓐꓽ ꓐꓯ ꓢꓲ ꓠꓲ ꓦꓵꓻ ꓡ ꓢꓴ ꓙꓳˍ꓿ ꓟꓽ ꓙꓳˍ꓿ ꓬꓲ ꓖꓳꓽ ꓥꓳ ꓥ꓿ ꓮꓽ ꓢꓳ ꓤ ꓠꓱ ꓤ ꓙꓱꓽ ꓕꓲ ꓟ ꓕꓲ ꓟ ꓟꓳꓻ ꓪ ꓡꓰ ꓙꓬ ꓡꓯꓼ ꓟꓴ ꓣꓳ ꓠꓬ ꓫꓵꓹ ꓟꓽ ꓔꓯꓹ ꓡ꓿ ꓪꓴꓸ ꓡꓰ ꓖꓶ ꓠꓬꓲꓸ ꓠꓬꓲ ꓗꓪ ꓛꓲ ꓣꓳ ꓢꓯꓸ ꓔꓬ ꓐ ꓡ꓾ ꓣꓳ ꓢꓯꓼ ꓦ ꓐ ꓡ ꓡꓵꓻ ꓐ ꓡ ꓟ ꓙꓲ ꓠꓽ ꓪꓴ-ꓢ ꓡꓰ ꓣꓳ ꓔꓯ ꓙꓽ ꓖꓶ ꓦ ꓢꓲ ꓣꓳ ꓔꓯ ꓦꓵꓻ ꓙ ꓔꓬ ꓟ ꓑꓶꓸ ꓓꓴ ꓣꓳ ꓢꓯꓸ ꓔꓬ ꓐ ꓡꓳ ꓫꓵꓽ ꓥꓳ꓿ ꓖꓳ ꓟ ꓑꓶꓸ ꓓꓴ ꓠꓻ ꓐ ꓕꓲ ꓠꓬ ꓣꓳ ꓪꓴ-ꓢ ꓔꓯ ꓣꓳ ꓫꓸ ꓟꓳ ꓠꓹ ꓟ ꓕꓽ ꓟꓲ ꓡꓲ ꓝꓲ꓿ ꓠꓬꓲ ꓫꓵꓽ ꓕꓲ ꓫꓵꓽ ꓗꓪ ꓐꓯ ꓠꓬ ꓣꓳ ꓬꓲꓼ ꓤ ꓠꓬꓲ ꓤ ꓐꓴ ꓬꓲ ꓪꓴꓸ ꓠꓬ ꓣꓳ ꓕꓲ ꓦꓲ ꓘꓳꓽ ꓗꓪ ꓦꓲ ꓢꓲ ꓒꓽ ꓦꓲ ꓢꓲ ꓟ ꓮꓽ ꓘꓶꓸ ꓫꓸ ꓟꓳ ꓡꓯꓽ ꓘꓳ ꓓꓴ ꓬꓲ ꓮ ꓕꓽ ꓣꓳ ꓘꓴ ꓢꓴ ꓗꓪ ꓕꓲ ꓣꓳ ꓛꓳꓽ ꓕꓲ ꓣꓳ ꓬꓲꓻ ꓙ ꓡ ꓟ ꓥ ꓕ ꓑꓳꓸ ꓗꓪ ꓥ ꓣꓳ ꓗꓳꓹ ꓕ ꓑꓳꓸ ꓫꓸ ꓟꓳ ꓡꓯꓽ ꓘꓳ ꓓꓴ ꓬꓲ ꓮ ꓕꓽ ꓠꓬ ꓘꓴ ꓢꓴ ꓗꓪ ꓥ ꓟꓲ ꓪꓴꓽ ꓡ ꓥꓳ꓾ ꓪꓴ-ꓢ ꓟꓲ ꓓꓳꓽ ꓓꓳ ꓡ ꓥꓳ ꓥ꓿ ꓬꓲ ꓟꓶꓽ ꓗꓪ ꓠꓬ ꓣꓳ ꓫꓸ ꓟꓳ ꓫꓸ ꓪ ꓘꓶꓽ ꓡꓰ ꓟꓽ ꓥ꓿ ꓣꓳ ꓡꓯꓼ ꓕꓲ ꓖꓶ ꓐ ꓡ ꓢꓲ ꓠꓲ ꓥꓳꓽ ꓜꓲ ꓕꓳ ꓗꓪ ꓥ ꓤ ꓗꓪ ꓥ ꓢꓲ ꓐꓯ ꓠꓴ ꓟꓲꓸ ꓟꓲ ꓐ ꓡ ꓢꓲ ꓫꓸ ꓠꓯ ꓢꓲ ꓡꓯ ꓕꓽ ꓐꓯ ꓐꓯ ꓫꓬ ꓠꓯ ꓕꓲ ꓝꓮꓲ ꓐ ꓡ ꓠꓬꓲ ꓕꓲ ꓝꓮꓲ ꓪꓴꓸ ꓡꓰ ꓡꓯꓼ ꓕꓲ ꓪꓴꓸ ꓡꓰ ꓬꓰ ꓪꓽ ꓝꓲ ꓐꓯ ꓓꓴ ꓟ ꓪꓴ-ꓢ ꓐꓯ ꓘꓶꓽ ꓗꓪ ꓐꓰ ꓢꓯꓼ ꓖꓶ ꓡꓯꓽ ꓘꓳ ꓟ ꓕꓱ ꓗꓪ ꓛꓬ ꓥꓳ꓿ ꓮꓽ ꓙꓵ ꓢꓴ ꓔꓯ ꓪꓴ-ꓢ ꓢꓲ ꓡꓲ ꓟ ꓧꓳꓽ ꓖꓶ ꓝꓲ꓿